ꓙꓲ-ꓢꓴ ꓧꓪ ꓧꓪ꓿ ꓚꓲ ꓛꓬ ꓗꓪ ꓚꓳ ꓪꓴ-ꓢ ꓐꓯ ꓘꓶ ꓗꓪ ꓚꓳ ꓠꓬꓲ ꓠꓬꓲ ꓤ ꓔꓱ ꓡꓳ ꓫꓬꓼ ꓖꓶ ꓡ ꓘꓳ ꓠꓲꓹ ꓫꓵˍ ꓟ ꓠꓬ ꓟꓸ ꓒ ꓠꓲꓹ ꓗꓪ ꓡꓰ ꓐꓯ ꓠꓬ ꓡꓯꓼ ꓢꓴ ꓪꓴ-ꓢ ꓖꓶ ꓡ ꓟ ꓡꓯꓼ ꓢꓴ ꓥꓳ ꓐꓯ ꓔꓯ ꓠꓬ ꓢꓲ ꓒꓽ ꓬꓰ-ꓢꓴ ꓥꓳ ꓐꓯ꓿ ꓥꓪ ꓠꓬꓲ ꓪꓴ-ꓢ ꓡꓰ ꓖꓶ ꓡ ꓟ ꓡꓯꓼ ꓢꓴ ꓖꓳ ꓟ ꓔꓯ ꓝꓸ ꓦꓲ ꓠꓬꓲ ꓡꓯꓼ ꓢꓴ ꓖꓳ ꓕꓲ ꓟ ꓟ ꓪꓴ-ꓢ ꓡꓰ ꓖꓶ ꓡ ꓟ ꓡꓯꓼ ꓢꓴ ꓖꓳ ꓕꓲ ꓣꓳ ꓟ ꓠꓬ ꓮ ꓡꓲ ꓗꓹ ꓪꓴ ꓫꓵꓽ ꓕꓲ ꓣꓳ ꓥ꓿ ꓮ ꓡꓲ ꓗꓹ ꓪꓴ ꓫꓵꓽ ꓕꓲ ꓣꓳ ꓥ꓿ ꓬꓲ ꓧꓹ ꓖꓴ ꓬꓲ ꓙꓲ ꓖꓴ ꓮ ꓡꓲ ꓙꓳ ꓫꓵꓽ ꓕꓲ ꓣꓳ ꓥ ꓕꓲ ꓟ ꓥ꓿ ꓠꓲꓹ ꓟꓬ ꓣꓳ ꓟꓲ ꓛꓬ ꓡ ꓞꓳ ꓟꓲ ꓢ꓾ ꓗꓳ ꓣꓴ ꓢꓴ ꓟꓲ ꓢ꓾ ꓬꓲ ꓧꓹ ꓖꓴ ꓮ ꓡꓲ ꓙꓳ ꓟ ꓔꓯ ꓟꓳꓸ ꓗꓪ ꓡꓲ ꓥꓪ ꓘꓶꓽ ꓗꓪ ꓝꓴꓲ ꓦꓲ ꓠꓬꓲ ꓫꓬꓼ ꓖꓶ ꓡ ꓘꓳ ꓠꓲꓹ ꓫꓵˍ ꓡꓳ꓿ ꓬꓲ-ꓢ-ꓬ ꓕꓳ ꓶ 9 ꓕꓱ ꓥ ꓟꓽ ꓠꓲꓹ ꓝꓸ ꓒ ꓬꓲ-ꓢ-ꓬ ꓕꓳ ꓶ 9 ꓕꓱ 6 ꓝꓲꓸ ꓐꓰ 7 ꓝꓲꓸ ꓝꓲ ꓛꓬ ꓕꓳ ꓶ ꓔꓯꓹ ꓡ ꓢꓴ ꓠꓬ ꓥ꓿ ꓬꓲ-ꓢ-ꓬ ꓕꓳ ꓶ 9 ꓕꓱ 6 ꓝꓲꓸ ꓐꓰ 7 ꓝꓲꓸ ꓥꓪ ꓥꓪ ꓪꓵꓻ ꓩꓴ ꓡ ꓥꓳ꓾ ꓪꓵꓻ ꓩꓴ ꓡ ꓥꓳ꓿ ꓮ ꓡꓲ ꓐꓯ ꓠꓬ ꓥꓪ ꓠꓴꓽ ꓐꓱ ꓶ ꓤ ꓕꓲ ꓣꓳ ꓪꓵꓻ ꓔꓺꓳ꓿ ꓥꓪ ꓠꓴꓽ ꓔꓯ ꓮ ꓐꓲ ꓕꓲ ꓣꓳ ꓖꓶ ꓡꓺꓳ꓿ ꓬꓲ ꓠꓬ ꓥꓪ ꓠꓴꓽ ꓔꓯ ꓙꓵꓽ ꓢꓴ ꓥꓳ꓿ ꓬꓲ ꓔꓯ ꓠꓬ ꓓꓵꓽ ꓙꓽ ꓟꓶ ꓓꓴ ꓖꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓐꓰ ꓟꓬꓱ ꓖꓶ ꓔ ꓡꓳ꓿ ꓫꓬꓹ ꓘꓪ ꓐꓴ ꓪꓴ-ꓢ ꓡꓰ ꓖꓶ ꓡ ꓟ ꓡꓯꓼ ꓢꓴ ꓢꓲ ꓒꓽ ꓬꓰ-ꓢꓴ ꓕꓲ ꓣꓳ ꓔꓯ ꓟꓳꓸ ꓮꓽ ꓠꓱ ꓕꓯ ꓟꓷꓽ ꓠꓷꓹ ꓝꓸ ꓒ ꓬꓲ-ꓢ-ꓬ ꓡꓰ ꓟꓷꓽ ꓠꓷꓹ ꓝꓸ ꓔ ꓟ ꓙꓳˍ ꓡꓳ꓿ ꓗꓷ ꓟ ꓠꓬ ꓬꓰ-ꓢꓴ ꓟꓽ ꓦꓵ ꓡ ꓧꓶꓸ ꓕꓯ ꓡꓰ ꓥ꓾ ꓬꓰ-ꓢꓴ ꓟꓽ ꓦꓵ ꓡ ꓧꓶꓸ ꓕꓯ 600 ꓘꓳꓼ ꓖꓽ ꓡꓯꓼ ꓖꓶ ꓝꓲ ꓕꓯ ꓡꓰ ꓟꓷꓽ ꓠꓷꓹ ꓝꓸ ꓒ ꓬꓲ-ꓢ-ꓬ ꓡꓰ ꓬꓰ-ꓢꓴ ꓡ ꓠꓹ ꓟ ꓪꓴ-ꓢ ꓡꓯꓼ ꓢꓴ ꓪꓴ-ꓢ ꓖꓶ ꓡ ꓟ ꓡꓯꓼ ꓢꓴ ꓖꓳ ꓕꓲ ꓟ ꓟ ꓖꓶ ꓡ ꓠꓹ ꓟ ꓔꓯ ꓟꓳꓸ ꓬꓲ ꓟꓷꓽ ꓠꓷꓹ ꓝꓸ ꓗꓷ ꓔ꓿ ꓖꓳ ꓕꓯ ꓬꓲ-ꓢ-ꓬ ꓡꓰ ꓟꓷꓽ ꓠꓷꓹ ꓝꓸ ꓔ ꓟ ꓘꓴ ꓠꓯꓸꓼ ꓗꓪ ꓔꓱꓹ ꓠꓬꓲ ꓗꓷ ꓕꓯ ꓬꓲ ꓡꓰ ꓐꓯ ꓔ ꓟ ꓗꓪ ꓠꓬ ꓪꓴ-ꓢ ꓖꓶ ꓡ ꓟ ꓡꓯꓼ ꓢꓴ ꓖꓳ ꓕꓲ ꓣꓳ ꓥ ꓠꓬ ꓣꓳ ꓐꓱ ꓶ ꓤ ꓕꓲ ꓣꓳ ꓦꓵꓻ ꓔ ꓡꓳ ꓐꓯˍ ꓟ ꓖꓳ ꓕꓲ ꓣꓳ ꓟꓲ ꓠꓯ ꓞꓳ ꓤ ꓔꓯ ꓚꓬꓴ ꓤ ꓢꓴ꓾ ꓟꓲ ꓠꓯ ꓞꓳ ꓤ ꓔꓯ ꓝꓴꓲ ꓞꓲꓽ ꓖꓶ ꓢꓴ꓾ ꓟꓲ ꓠꓯ ꓞꓳ ꓤ ꓔꓯ ꓠꓲꓽ ꓡꓯꓼ ꓒꓯꓹ ꓗꓪ ꓐꓰ ꓚꓬꓴ ꓤ ꓢꓴ ꓖꓳ ꓕꓲ ꓣꓳ ꓪꓴ-ꓢ ꓖꓶ ꓡ ꓟ ꓖꓳ ꓕꓲ ꓣꓳ ꓬꓲ ꓟꓬꓱ ꓔꓯ ꓟꓳꓸ ꓥ ꓟꓲ ꓟꓽ ꓢꓷꓸ ꓡ ꓕꓯ ꓡꓰ ꓬꓲ ꓟꓬꓱ ꓡꓰ ꓐꓯ ꓥ꓿ ꓬꓲ ꓟꓬꓱ ꓖꓳ ꓟ ꓬꓲ ꓟꓬꓱꓽ ꓡꓰ ꓙꓳˍ ꓥ꓾ ꓬꓲ ꓟꓬꓱ ꓖꓳ ꓟ ꓬꓲ ꓢꓲ ꓡꓰ ꓙꓳˍ ꓥ ꓐꓯˍ ꓟ ꓬꓲ-ꓢ-ꓬ ꓠꓬ ꓟꓽ ꓞꓲ ꓕꓯ ꓫꓵꓽ ꓫꓬ ꓡꓰ ꓬꓰ-ꓢꓴ ꓔꓯ ꓟꓳꓸ ꓟꓳꓽ ꓠꓲꓹ ꓝꓸ ꓔ ꓡꓳ꓿ ꓖꓳ ꓠꓬꓲ ꓬꓰ-ꓢꓴ ꓡꓰ ꓐꓰ ꓥ ꓢꓲ ꓡ ꓗꓸ ꓠꓬ ꓟꓲ ꓠꓯ ꓗꓪ ꓪ ꓔꓲ ꓣꓱꓽ ꓢꓴ ꓟꓽ ꓢꓲ ꓡ ꓕꓯ ꓡꓰ ꓬꓲ ꓟꓬꓱ ꓕꓲ ꓟꓬꓱ ꓕꓲ ꓙꓳˍ ꓥ꓾ ꓬꓲ ꓠꓬ ꓕꓱ ꓡꓱ ꓫꓵꓽ ꓥ꓾ ꓬꓲ ꓠꓬ ꓖꓳ ꓡꓱ ꓫꓵꓽ ꓥ ꓐꓯ ꓔ ꓪꓳ ꓫꓵꓽ ꓟꓲ ꓠꓯ ꓚ ꓟꓲꓽ ꓗꓪ ꓔꓱꓹ ꓠꓬꓲ ꓕꓯ ꓟꓽ ꓟꓳꓼ꓿ ꓬꓰ-ꓢꓴ ꓕꓲ ꓟ ꓡꓰ ꓥꓳ ꓟꓽ ꓢꓲ ꓡ ꓕꓯ ꓡꓰ ꓬꓲ ꓟꓬꓱ ꓠꓬ ꓕꓱ ꓡꓱ ꓐꓯˍ ꓥ꓿ ꓬꓲ ꓟꓬꓱ ꓬꓲ ꓢꓲ ꓕꓱ ꓡꓱ ꓙꓳˍ ꓥ꓿ ꓬꓲ ꓟꓬꓱ ꓐꓬꓱꓼ ꓘꓶꓽ ꓕꓱ ꓡꓱ ꓙꓳˍ ꓥ ꓐꓯˍ ꓟ ꓠꓬ ꓬꓰ-ꓢꓴ ꓬꓲ ꓕꓲ ꓣꓳ ꓡꓰ ꓪꓴ-ꓢ ꓡꓰ ꓬꓲ ꓢꓲ ꓒꓽ ꓬꓰ-ꓢꓴ ꓟꓽ ꓢꓲ ꓡ ꓕꓯ ꓡꓰ ꓟꓷꓽ ꓠꓷꓹ ꓝꓸ ꓢꓴ ꓔꓯ ꓬꓲ ꓠꓬꓲ ꓖꓶ ꓢꓲ ꓠꓬꓲ ꓖꓳ ꓡꓱ ꓝꓸ ꓔ ꓟ ꓙꓳ ꓡꓳ꓿ ꓖꓳ ꓠꓬꓲ ꓬꓰ-ꓢꓴ ꓟꓬꓱ ꓕꓱ ꓟ ꓔꓯ ꓟꓳꓸ ꓗꓪ ꓬꓲ-ꓢ-ꓬ ꓡꓰ ꓟꓷꓽ ꓠꓷꓹ ꓝꓸ ꓔ ꓟ ꓠꓬ ꓡꓰ ꓐꓯ ꓔ ꓐꓯ ꓔꓯ ꓠꓬ ꓓꓵꓽ ꓙ ꓟꓶˍ ꓟ ꓬꓰ-ꓢꓴ ꓬꓲ ꓟꓬꓱ ꓔꓯ ꓟꓳꓸ ꓗꓪ ꓥ ꓟꓲ ꓕꓱ ꓡꓱ ꓝꓸ ꓔ ꓡꓳ꓿ ꓥ ꓖꓳ ꓠꓬꓲ ꓬꓰ-ꓢꓴ ꓬꓲ ꓟꓬꓱ ꓕꓱ ꓟ ꓠꓬ ꓓꓵꓽ ꓙ ꓟꓶˍ ꓟ ꓟꓽ ꓞꓲ꓾ ꓬꓰ-ꓢꓴ ꓕꓲ ꓕꓲ ꓟ ꓠꓬ ꓪꓴ-ꓢ ꓖꓶ ꓡ ꓟ ꓡꓯꓼ ꓫꓴ ꓕꓱ ꓟ ꓠꓬ ꓓꓵꓽ ꓙ ꓟꓶˍ ꓟ ꓟꓽ ꓞꓲ꓾ ꓬꓰ-ꓢꓴ ꓬꓲ ꓟꓬꓱ ꓕꓱ ꓟ ꓗꓪ ꓝꓴꓲ ꓬꓲ ꓠꓬꓲ ꓬꓲ ꓟꓬꓱ ꓐꓬꓱꓼ ꓘꓶ ꓥ ꓟꓲ ꓮ ꓡꓲ ꓙꓳˍ ꓟ ꓔꓯ ꓟꓳꓸ ꓗꓪ ꓫꓵꓽ ꓫꓬ ꓡꓰ ꓮ ꓪꓴꓽ ꓔꓯ ꓐꓯ ꓟꓸ ꓖꓶ ꓔ ꓡꓳ꓿ ꓖꓳ ꓠꓬꓲ ꓕꓱ ꓗꓪ ꓬꓲ ꓪꓴꓸ ꓕꓲ ꓘꓶꓽ ꓗꓪ ꓠꓲꓹ ꓠꓯꓼ ꓗꓪ ꓣꓳ ꓕꓽ ꓧꓳꓽ ꓢꓴ ꓙ ꓡ ꓗꓳ ꓠꓬꓲ ꓫꓵˍ ꓟ ꓠꓬ ꓬꓰ-ꓢꓴ ꓥ ꓠꓬ ꓪꓴ-ꓢ ꓖꓶ ꓡ ꓟ ꓮ ꓣꓳ ꓐꓱ ꓶ ꓤ ꓕꓲ ꓣꓳ ꓦꓵꓻ ꓔ ꓟ ꓕꓲ ꓮ ꓪꓴꓽ ꓔꓯ ꓚꓬꓴ ꓙ ꓢꓴ ꓬꓲ ꓠꓹ ꓕꓲ ꓣꓳ ꓦꓵꓻ ꓔ ꓟ ꓕꓲ ꓣꓳ ꓬꓲ ꓟꓬꓱ ꓠꓬ ꓬꓲ ꓪꓴꓸ ꓕꓲ ꓘꓶꓽ ꓟ ꓮ ꓡꓲ ꓐꓯ ꓔ ꓕꓲ ꓠꓬ ꓓꓵꓽ ꓙꓽ ꓟꓶ ꓓꓴ ꓐꓯ ꓔ꓿ ꓓꓵꓽ ꓙꓽ ꓟꓶ ꓓꓴ ꓐꓯˍ ꓟ ꓕꓱ ꓕꓲ ꓘꓶꓽ ꓠꓬ ꓫꓵꓽ ꓧꓪ ꓐꓴ ꓮ ꓣꓳ ꓡꓳꓹ ꓫꓴ ꓥꓳꓽ ꓗꓪ ꓠꓬ ꓡꓰ ꓐꓯ ꓒꓰꓹ ꓩꓴ ꓓꓴ ꓓꓵꓽ ꓙꓽ ꓟꓶ ꓓꓴ ꓓꓵꓽ ꓙꓽ ꓟꓶ ꓐꓯˍ ꓟ ꓕꓱ ꓕꓲ ꓘꓶꓽ ꓠꓬ ꓠ ꓠꓹ ꓢ ꓢ ꓐꓯˍ ꓟ ꓐꓯ ꓘꓶꓽ ꓣꓳ ꓥꓳ ꓐꓯ ꓠꓬ ꓮ ꓡꓲ ꓫꓵꓽ ꓔꓯ ꓐꓯ ꓥ ꓐꓯ ꓠꓬ ꓧꓹ ꓢ ꓡꓰˍ ꓟ ꓐꓯ ꓧꓶ ꓐꓯ ꓓ꓿ ꓥ ꓧꓹ ꓔꓶ ꓡꓰˍ ꓟ ꓐꓯ ꓧꓶ ꓐꓯ ꓓ ꓣꓳ ꓮ ꓐꓯ ꓣꓱꓽ ꓢ ꓟ ꓐꓯ ꓘꓶ꓿ ꓥ ꓧꓹ ꓔꓶ ꓡꓰ ꓟ ꓧꓹ ꓢ ꓡꓰ ꓟ ꓧꓶꓸ ꓕꓯ ꓧꓶ ꓟꓽ ꓙꓳ ꓠꓬꓲ ꓟ ꓧꓶꓸ ꓕꓯ ꓧꓶ ꓟꓽ ꓒꓬꓱꓼ ꓡ ꓠꓬꓲ ꓟ ꓥ ꓠꓬ ꓙꓳ ꓞꓹ ꓟ ꓔꓯ ꓥ ꓕꓲ ꓫꓵꓽ ꓑꓶꓸ ꓡꓰ ꓚꓬꓸ ꓕꓯ ꓮꓽ ꓟ ꓧꓶ ꓓꓵꓽ ꓙꓽ ꓒꓰꓹ ꓩꓴ ꓡꓰ ꓦꓲ ꓮ ꓟꓷꓽ ꓠꓷꓹ ꓧꓹ ꓡꓰ ꓥ ꓓꓵꓽ ꓙꓽ ꓮ ꓡꓲ ꓐꓯ ꓟꓷꓽ ꓠꓷꓹ ꓧꓹ ꓡꓰ ꓮ ꓗꓷ ꓬꓲ ꓤꓲ ꓟꓵꓽ ꓟ ꓘꓰꓹ ꓓꓵꓽ ꓬꓰ ꓟꓽ ꓢꓷꓸ ꓓꓰꓽ ꓦ ꓗꓷ ꓬꓰ ꓟ ꓕꓱ ꓫꓵꓽ ꓔꓯ ꓐꓯ ꓫꓵꓽ ꓓꓵꓽ ꓙꓽ ꓟꓶ ꓓꓴ ꓐꓯˍ ꓟ ꓒꓲ ꓩꓴ ꓓꓳ ꓐꓯˍ ꓟꓲ ꓠꓬ ꓬꓰ-ꓢꓴ ꓬꓲ ꓟꓬꓱ ꓔꓯ ꓠꓬ ꓬꓲ-ꓢ-ꓡꓰ ꓟꓷꓽ ꓠꓷꓹ ꓝꓸ ꓔ ꓟꓲ ꓠꓬ ꓬꓰ-ꓢꓴ ꓟꓬꓱ ꓠꓬ ꓓꓵꓽ ꓙꓽ ꓟꓶ ꓓꓴ ꓕꓱ ꓡꓱ ꓟꓬꓱ ꓔ ꓥ ꓐꓯ ꓪꓰ꓿ ꓮ ꓕꓱ ꓟ ꓐꓯ ꓠꓬ ꓫꓵꓽ ꓧꓪ ꓐꓴ ꓓꓵꓽ ꓙꓽ ꓟꓶ ꓓꓴ ꓐꓯˍ ꓟ ꓕꓱ ꓟ ꓮ ꓡꓲ ꓐꓰ ꓓꓵꓽ ꓙꓽ ꓟꓶ ꓢꓲ ꓒꓽ ꓬꓰ-ꓢꓴ ꓬꓲ ꓟꓬꓱ ꓕꓱ ꓟ ꓬꓰ-ꓢꓴ ꓕꓱ ꓟ ꓔꓯ ꓟꓳꓸ ꓗꓪ ꓥ ꓓꓵꓽ ꓙꓽ ꓟꓶ ꓓꓴ ꓐꓯˍ ꓟ ꓣꓳ ꓔꓱꓹ ꓠꓬꓲ ꓕꓯ ꓬꓲ ꓪꓴꓸ ꓕꓲ ꓫꓵꓽ ꓗꓪ ꓕꓱ ꓡꓱ ꓜꓲꓽ ꓙꓬ ꓕꓳ ꓗꓪ ꓔꓱꓹ ꓠꓬꓲ ꓕꓯ ꓕꓱ ꓡꓱ ꓡꓳꓸ ꓟꓳ ꓓꓻˍ ꓡꓳ꓿ ꓬꓰ-ꓢꓴ ꓦꓵꓻ ꓡ ꓟ ꓕꓱ ꓟ ꓧꓶ ꓠꓲꓹ ꓟꓬ ꓣꓳ ꓬꓰ-ꓢꓴ ꓦꓵꓻ ꓡ ꓟ ꓑꓮꓲ ꓬꓲ ꓔꓬ꓾ ꓬꓰ-ꓢꓴ ꓦꓵꓻ ꓡ ꓗꓷ ꓟ ꓑꓮꓲ ꓔꓯ ꓬꓲ ꓝꓲꓸ ꓟꓶ ꓦꓲ ꓠꓬꓲ ꓪꓴ-ꓢ ꓡꓰ ꓫꓱꓸ ꓖꓶ ꓔꓬ꓿ ꓬꓰ-ꓢꓴ ꓦꓵꓻ ꓡ ꓟ ꓕꓱ ꓟ ꓧꓶ ꓓꓵꓽ ꓙꓽ ꓟꓶ ꓓꓴ ꓕꓲ ꓟ ꓥꓳ꓿ ꓟꓲ ꓠꓯ ꓗꓪ ꓪꓽ ꓝꓲ ꓢꓲ ꓡ ꓕꓯ ꓓꓵꓽ ꓙꓽ ꓟꓶ ꓓꓴ ꓒꓲ ꓩꓴ ꓓꓴ ꓙꓳˍ ꓟ ꓬꓰ-ꓢꓴ ꓡꓰ ꓐꓰ ꓟꓽ ꓙꓳ꓿ ꓬꓰ-ꓢꓴ ꓠꓬ ꓟꓲ ꓠꓯ ꓗꓪ ꓬꓲ ꓦꓵꓻ ꓡ ꓕꓯ ꓞꓳ ꓤ ꓔꓯ ꓚꓬꓴ ꓓꓽ ꓠꓹ ꓟ ꓦꓵꓻ ꓡ ꓕꓯ ꓬꓰ-ꓢꓴ ꓠꓬ ꓓꓵꓽ ꓙꓽ ꓟꓶ ꓟꓶ ꓡꓰ ꓦꓵꓻ ꓡ꓿ ꓮ ꓡꓲ ꓐꓰ ꓦꓵꓻ ꓡ ꓐꓯ ꓕꓯ ꓠꓬ ꓬꓰ-ꓢꓴ ꓠꓬ ꓤ ꓟꓶ ꓡꓯꓸ ꓚꓵ ꓗꓪ ꓚꓳꓸ ꓦꓵꓻ ꓡ꓿ ꓤ ꓟꓶ ꓡꓯꓸ ꓚꓵ ꓗꓪ ꓚꓳꓸ꓾ ꓤ ꓟꓶ ꓡꓯꓸ ꓦꓲ ꓕꓲ ꓧꓪꓹ ꓟꓽ ꓧꓪ ꓚꓳꓸ ꓢꓴ ꓥ꓾ ꓤ ꓟꓶ ꓡꓯꓸ ꓮ ꓡꓲ ꓐꓯ ꓡ ꓞꓳ ꓟꓽ ꓧꓹ ꓢꓴ ꓟꓽ ꓣꓱꓽ ꓚꓳꓸ ꓢꓴ꓾ ꓪꓴ-ꓢ ꓔꓯ ꓙꓳ ꓒꓵꓽ ꓢꓴ꓾ ꓪꓴ-ꓢ ꓔꓯ ꓦ ꓡꓱ ꓐꓳ ꓢꓴ꓾ ꓪꓴ-ꓢ ꓔꓯ ꓥ ꓠꓲꓹ ꓟ ꓪꓴꓽ ꓢꓴ꓾ ꓪꓴ-ꓢ ꓟꓲꓽ ꓙꓬ ꓗꓪ ꓪꓴ-ꓢ ꓔꓯ ꓙꓳ ꓒꓵꓽˍ ꓟ ꓠꓲꓹ ꓟ ꓗꓪ ꓚꓳꓸ ꓡ ꓞꓳ ꓣꓱꓽ ꓢꓴ꓿ ꓮ ꓢꓯꓼ ꓐꓯ ꓠꓬ ꓞꓳ ꓑ ꓤ ꓔꓯ ꓙꓽ ꓖꓴ ꓡꓯꓸ ꓔꓯ ꓟꓽ ꓡꓶ ꓗꓪ ꓢꓴ꓿ ꓞꓳ ꓤ ꓚ ꓟꓲꓽ ꓗꓪ ꓚꓳꓸ ꓥ ꓙꓳ ꓪꓴꓸ ꓔꓴ ꓡ ꓕ ꓑꓳ ꓠꓲꓹ ꓟꓲ ꓗꓪ ꓞꓲ ꓤ ꓣꓳ ꓔꓱꓹ ꓠꓬꓲ ꓗꓷ ꓕꓯ ꓤ ꓟꓶ ꓡꓯꓸ ꓚꓵ ꓗꓪ ꓚꓳꓸ ꓦꓲ ꓠꓬꓲ ꓥ ꓤ ꓟꓶ ꓡꓯꓸ ꓚꓵ ꓗꓪ ꓚꓳꓸ ꓤ ꓠꓱ ꓦꓵꓻ ꓔ ꓐꓯ ꓫꓵ ꓟꓽ ꓟꓳꓻ ꓠꓬꓲ꓿ ꓚꓳꓸ ꓟ ꓚ ꓟꓲꓽ ꓕꓳ ꓗꓪ ꓟ ꓣꓱꓽ ꓟꓽ ꓑꓰ ꓟ ꓙꓳˍ ꓥ ꓢꓲ ꓥ ꓢꓲ ꓠꓬ ꓢꓴ ꓠꓬ ꓢꓴ ꓟꓽ ꓑꓰ ꓖꓼ ꓦꓶ ꓕꓲ ꓣꓳ ꓣꓳ ꓥ ꓢꓲ ꓠꓬ ꓟꓳꓸ ꓟꓳ ꓢꓳ ꓔ ꓢꓴ ꓠꓱ ꓟꓶ ꓫꓵꓽ ꓙꓳˍ ꓥ ꓢꓲ ꓐꓯ ꓔꓬ ꓫꓵꓽ ꓝꓸ ꓔꓬ ꓫꓵꓽ TV ꓗꓪ ꓧꓶ ꓮ ꓡꓲ ꓫꓵꓽ ꓗꓪ ꓧꓶ ꓚ ꓟꓲꓽ ꓗꓪ ꓧꓶ ꓥ ꓐꓯ ꓔꓬ ꓫꓵꓽ ꓟꓽ ꓐꓯ ꓤ ꓠꓬꓲ꓿ ꓢꓲ ꓒꓽ ꓬꓰ-ꓢꓴ ꓕꓲ ꓟ ꓡꓰ ꓥꓳ꓿ ꓤ ꓟꓶ ꓡꓯꓸ ꓚꓵ ꓗꓪ ꓚꓳꓸ ꓦꓵꓻ ꓔ ꓟ ꓬꓰ-ꓢꓴ ꓠꓬ ꓤ ꓟꓶ ꓡꓯꓸ ꓚꓵ ꓗꓪ ꓚꓳꓸ ꓮ ꓡꓲ ꓐꓰ ꓦꓵꓻ ꓡ ꓠꓹ ꓥ ꓕꓲ ꓐꓱ ꓐꓯ ꓠꓬ ꓥ ꓤ ꓖꓴ ꓟꓽ ꓧꓪ ꓠꓬꓲ ꓫꓵꓽ ꓕꓱ ꓫꓵꓽ ꓔꓯ ꓮ ꓡꓲ ꓐꓰ ꓤ ꓟꓶ ꓡꓯꓸ ꓗꓪ ꓚꓳꓸ ꓦꓲ ꓠꓬꓲ ꓤ ꓠꓱ ꓜꓳꓽ ꓡ ꓠꓹ ꓣꓳ ꓐꓯ ꓠꓬ ꓪꓴ-ꓢ ꓬꓲ ꓪꓽ ꓠꓬꓲˍ ꓟ ꓗꓪ ꓚꓳꓸ ꓝꓲ ꓙꓬ ꓕꓳ ꓗꓪ ꓐꓯ ꓠꓬ ꓪꓴ-ꓢ ꓬꓰ-ꓢꓴ ꓠꓬ ꓪꓴ-ꓢ ꓬꓲ ꓢꓲꓽ ꓫꓬ ꓟ ꓦ ꓬꓲ ꓪꓽ ꓠꓬꓲˍ ꓟ ꓗꓪ ꓐꓰ ꓤ ꓟꓶ ꓡꓯꓸ ꓚꓵ ꓟ-ꓡꓲ ꓗꓳ ꓓꓱꓽ ꓗꓪ ꓶꓻ ꓡꓰ ꓢ ꓥ꓿ ꓪꓴ-ꓢ ꓡꓰ ꓤ ꓟ ꓡꓰ ꓮ ꓡꓲ ꓐꓯ ꓟ ꓡꓲ ꓗꓳ ꓓꓱ ꓗꓪ ꓒꓬꓱꓼ ꓡ ꓝꓲ ꓪꓴ ꓫꓵ꓿ ꓪꓴ-ꓢ ꓬꓲ ꓢꓲꓽ ꓫꓬ ꓟ ꓦ ꓗꓪ ꓐꓰ ꓤ ꓟ ꓡꓲ ꓗꓳ ꓓꓱ ꓗꓪ ꓒꓬꓱꓼ ꓡ ꓗꓷ ꓪꓴ ꓫꓵ꓿ ꓞꓳ ꓤ ꓡꓰ ꓬꓰ ꓔ ꓟ ꓟꓽ ꓥ꓿ ꓪꓴ-ꓢ ꓡꓰ ꓬꓰ ꓔ ꓟ ꓥ ꓡꓳ꓿ ꓪꓴ-ꓢ ꓢꓲꓽ ꓫꓬ ꓟ ꓗꓪ ꓐꓰ ꓟ ꓡꓲ ꓗꓳ ꓓꓱ ꓗꓪ ꓒꓬꓱꓼ ꓡ ꓝꓲˍ ꓟ ꓗꓪ ꓐꓰ ꓬꓰ-ꓢꓴ ꓠꓬ ꓤ ꓟꓶ ꓡ ꓚꓵ ꓗꓪ ꓐꓰ ꓠꓴ ꓔ ꓡꓳ꓿ ꓪ ꓑꓳ ꓓꓴ ꓬꓰ-ꓢꓴ ꓠꓬ ꓓꓵꓽ ꓙꓽ ꓟꓶ ꓓꓴ ꓬꓲ ꓟꓬꓱ ꓬꓲ ꓟꓬꓱ ꓓꓵꓽ ꓙꓽ ꓟꓶ ꓓꓴ ꓐꓯˍ ꓟ ꓠꓬ ꓕꓱ ꓟ ꓥ ꓟꓲ ꓓꓵꓽ ꓙꓽ ꓟꓶ ꓓꓴ ꓒꓲ ꓩꓴ ꓓꓴ ꓕꓲ ꓟ ꓥꓳ꓿ ꓓꓵꓽ ꓙꓽ ꓟꓶ ꓓꓴ ꓒꓲ ꓩꓴ ꓓꓴ ꓠꓬꓲ ꓫꓵꓽ ꓕꓲ ꓫꓵꓽ ꓗꓪ ꓠꓬ ꓮ ꓡꓲ ꓗꓪ ꓝꓳ ꓢꓲꓽ ꓫꓬ ꓕꓳ ꓗꓪ ꓥ ꓟꓲ ꓝꓮꓲ ꓡꓯꓼ ꓫꓵ ꓪꓴꓽ ꓔꓯ ꓟꓸ ꓖꓶ ꓡ ꓟ ꓗꓪ ꓣꓳ ꓡꓳꓸ ꓠꓬꓲ ꓗꓷ ꓕꓯ ꓬꓰ-ꓢꓴ ꓬꓲ ꓟꓲ ꓠꓯ ꓗꓪ ꓡ ꓢꓲ ꓠꓬꓲ ꓪꓴ-ꓢ ꓟꓬꓱꓽ ꓬꓰˍ ꓟ ꓢ ꓘꓳꓼ ꓟ ꓠꓯꓸꓼ ꓗꓪ ꓮ ꓪꓳꓽ ꓔꓱꓹ ꓠꓬꓲ ꓗꓷ ꓕꓯ ꓓꓵꓽ ꓙꓽ ꓟꓶ ꓓꓴ ꓒꓲ ꓩꓴ ꓓꓴ ꓮꓽ ꓘꓶꓸ ꓙꓳˍ ꓙꓳˍ ꓧꓪ ꓐꓴ꓿ ꓥ ꓬꓲ-ꓢ-ꓬ ꓟꓷꓽ ꓠꓷꓹ ꓝꓸ ꓡ ꓟ ꓗꓪ ꓬꓰ-ꓢꓴ ꓬꓲ ꓟꓲ ꓠꓯ ꓗꓪ ꓡ ꓢꓲ ꓠꓬꓲ ꓪꓴ-ꓢ ꓟꓬꓱꓽ ꓬꓰˍ ꓟ ꓥ ꓢ ꓘꓳꓼ ꓟ ꓠꓯꓸꓼ ꓗꓪ ꓪꓴꓸ ꓔꓴ ꓕꓲ ꓠꓬꓲ ꓗꓪ ꓝꓳ ꓡꓳꓹ ꓬꓰ ꓕꓲ ꓠꓬꓲ ꓗꓪ ꓛꓲ ꓬꓲ ꓢꓲ ꓒꓽ ꓬꓰ-ꓢꓴ ꓬꓲ ꓞꓳ ꓙꓳˍ ꓟ ꓐꓰ ꓬꓲ ꓪꓴ-ꓢ ꓟꓬꓱꓽ ꓬꓰˍ ꓟ ꓐꓰ ꓬꓲ ꓟꓸ ꓟꓲ ꓟꓸ ꓖꓶˍ ꓟ ꓐꓰ ꓬꓲ ꓞꓳ ꓤ ꓟꓬꓹ ꓔꓯ ꓜꓻ ꓡꓯꓽ ꓘꓳˍ ꓟ ꓗꓪ ꓝꓳ ꓥ ꓟꓲ ꓒꓲ ꓩꓴ ꓓꓴ ꓡꓰ ꓫꓬꓹ ꓧꓪ ꓐꓴ꓿ ꓠꓲꓹ ꓟꓬ ꓣꓳ ꓦ ꓡꓱ ꓔꓬ ꓟ ꓢꓲ ꓒꓽ ꓬꓰ-ꓢꓴ ꓕꓱ ꓕꓲ ꓠꓬ ꓮ ꓠꓴ ꓔꓯ ꓬꓲ-ꓢ-ꓬ ꓡꓰ ꓟꓷꓽ ꓠꓷꓹ ꓝꓸ ꓔ ꓟ ꓗꓪ ꓠꓬ ꓟꓷꓽ ꓠꓷꓹ ꓝꓸ ꓢꓴ ꓡꓰ ꓐꓯ ꓔ ꓟ ꓗꓪ ꓡꓳꓸ ꓠꓬꓲ ꓗꓷ ꓕꓯ ꓬꓰ-ꓢꓴ ꓠꓬ ꓓꓵꓽ ꓙꓽ ꓟꓶ ꓓꓴ ꓐꓯˍ ꓟ ꓚꓵ ꓚꓵ ꓥꓳ꓿ ꓣꓳ ꓡꓳꓸ ꓫꓵꓽ ꓠꓬꓲ ꓥ ꓬꓰ-ꓢꓴ ꓬꓲ ꓟꓲ ꓠꓯ ꓗꓪ ꓢ ꓘꓳꓼ ꓟꓬꓱꓽ ꓬꓰˍ ꓟ ꓗꓪ ꓥ ꓮ ꓟꓯꓼ ꓗꓷ ꓟꓸ ꓒ ꓠꓲꓹ ꓗꓪ ꓡꓰ ꓐꓯ ꓠꓬ ꓢ ꓘꓳꓼ ꓦ ꓐ ꓛꓳꓽ ꓟ ꓬꓲ ꓪꓴ-ꓢ ꓟꓬꓱꓽ ꓬꓰˍ ꓟ ꓘꓴꓽ ꓠꓯꓸꓼ ꓗꓪ ꓒꓲ ꓩꓴ ꓓꓴ ꓓꓵꓽ ꓙꓽ ꓟꓶ ꓓꓴ ꓮ ꓡꓲ ꓬꓰ ꓗꓷ ꓔꓬ꓿ ꓪꓴꓸ ꓕꓲ ꓫꓵꓽ ꓪꓴꓽ ꓔꓱꓹ ꓠꓬꓲ ꓗꓷ ꓕꓯ ꓬꓲ ꓬꓰ ꓗꓷ ꓟ ꓥ ꓢ ꓘꓳꓼ ꓟ ꓠꓯꓸꓼ ꓗꓪ ꓬꓰ ꓗꓷ ꓟ ꓬꓲ ꓪꓴꓸ ꓕꓲ ꓤꓶꓽ ꓗꓪ ꓠꓬ ꓝꓴꓲ ꓙꓳ ꓢꓴ ꓟꓬꓹ ꓣꓳ ꓔꓯ ꓠꓬ ꓓꓵꓽ ꓙꓽ ꓟꓶ ꓟꓶ ꓡꓰ ꓬꓲ ꓡꓰ ꓚꓱꓹ ꓙꓽ ꓗꓷꓳ ꓓꓴ꓿ ꓔꓯ ꓥꓳ ꓐꓯ ꓠꓬ ꓟ-ꓕꓲ ꓥ ꓡꓱꓽ ꓬꓰ ꓐꓯ ꓫꓵ ꓝꓲꓸ ꓢ ꓢꓴ ꓕꓲ ꓣꓳ ꓣꓳ ꓟ ꓡ ꓟꓯꓼ ꓔꓯ ꓣꓳ ꓣꓳ ꓟ ꓢꓲꓽ ꓒ ꓔꓯ ꓬꓲ ꓘꓪꓽ ꓖꓴ ꓖꓶ ꓢꓴ ꓪꓴꓸ ꓔꓯ ꓬꓲ ꓘꓪꓽ ꓖꓴ ꓖꓶ ꓢꓴ ꓠꓯꓸꓼ ꓗꓪ ꓠꓬ ꓬꓲ ꓢꓰꓽ ꓡ ꓞꓳ ꓗꓳ ꓡꓳ ꓗꓪ ꓠꓬ ꓕꓱ ꓟ ꓠꓬ ꓡꓰ ꓐꓯ ꓬꓲ ꓔꓯ ꓐꓯ ꓟꓽ ꓘꓹ ꓟ ꓟꓬꓱꓽ ꓬꓰ ꓢꓴ ꓝꓴꓲ ꓙꓳ ꓢꓴ ꓚꓬꓹ ꓔ꓿ ꓬꓲ ꓢꓰꓽ ꓡ ꓞꓳ ꓗꓳ ꓡꓳ ꓝꓴꓲ ꓬꓲ ꓔꓯ ꓜꓻ ꓡꓯꓽ ꓘꓳ ꓠꓲꓹ ꓟꓽ ꓫꓵ꓿ ꓕꓱ ꓡꓱ ꓫꓵꓽ ꓕꓲ ꓣꓳ ꓔꓯ ꓥ ꓟꓲ ꓢꓲ ꓒꓽ ꓬꓰ-ꓢꓴ ꓡꓰ ꓒꓴ ꓢꓲ ꓠꓬꓲ ꓢꓲ ꓒꓽ ꓬꓰ-ꓢꓴ ꓔꓯ ꓣꓱꓽ ꓙ ꓢꓴ ꓧꓹ ꓟ ꓡ ꓞꓳ ꓬꓰ ꓝꓲ ꓡꓳ꓿ ꓠꓬꓲ ꓣꓳ ꓕꓲ ꓣꓳ ꓔꓯ ꓠꓬ ꓖꓳ ꓟ ꓕꓲ ꓣꓳ ꓮ ꓡꓲ ꓢꓲ ꓐꓳ ꓢ ꓓꓴ ꓗꓷ ꓐꓴ ꓐꓯ ꓬꓲ-ꓢꓷ-ꓡ ꓞꓳ ꓐꓴ ꓬꓲ ꓪꓽ ꓦ ꓡꓱ ꓚꓱꓹ ꓔꓯ ꓗꓷ ꓮ ꓡꓲ ꓐꓯ ꓦ ꓡꓱ ꓕꓶꓻ ꓢꓴ ꓮ ꓠꓱ ꓟꓳ-ꓫꓲ ꓙꓵꓽ ꓗ ꓕꓳ ꓶ ꓔꓯ ꓥ ꓔꓲ ꓔꓲ ꓡꓰ ꓣꓱꓽ ꓢꓴ ꓖꓳ ꓟ ꓬꓰ-ꓢꓴ ꓔꓯ ꓣꓴ ꓟꓶ ꓐꓯ ꓕꓯ ꓠꓬ ꓣꓴ ꓔꓯ ꓡ ꓦꓲ ꓠꓬꓲ ꓮꓽ ꓙꓵ ꓢꓴ ꓒꓬꓱꓽ ꓔꓯ ꓗꓪ ꓮ ꓣꓳ ꓔꓲ ꓜꓲ ꓞꓹ ꓟ ꓔꓲ ꓟꓬ ꓒꓵꓽ ꓟ ꓗꓳ ꓡꓳ ꓗꓪ ꓮꓸ ꓛꓲ ꓑꓸ ꓗꓳ ꓦꓲ ꓠꓬꓲ ꓓꓳ ꓫꓵꓽ ꓠ ꓗꓹ ꓬꓰ-ꓢꓴ ꓔꓯ ꓗꓪ ꓧꓳꓽ ꓔꓯ ꓡ ꓦꓲ ꓠꓬꓲ ꓢꓲ ꓬꓰ-ꓢꓴ ꓔꓯ ꓐꓯ ꓠ ꓠꓬꓲ ꓟ ꓠꓬ ꓢꓲ ꓒꓽ ꓬꓰ-ꓢꓴ ꓠꓴ ꓡꓰ ꓐꓯ ꓖꓳ ꓟ ꓬꓰ-ꓢꓴ ꓟꓽ ꓢꓲ ꓟꓽ ꓫꓬ ꓟ ꓬꓰ-ꓢꓴ ꓗꓳ ꓓꓵꓽ ꓪꓴꓽ ꓤ ꓢꓴ ꓕꓱ ꓫꓵꓽ ꓔꓯ ꓠꓬ ꓣꓴ ꓟꓶ ꓠꓬ ꓟꓳ-ꓫꓲ ꓙꓵꓽ ꓗ ꓕꓳ ꓗꓪ ꓠꓬ ꓮꓸ ꓛꓲ ꓣꓴ ꓢꓲ ꓠꓲ ꓡꓳ ꓫꓵꓽ ꓠ ꓗꓹ ꓕꓱ ꓡꓱ ꓐꓯ ꓠꓴ ꓠꓬꓲ ꓡꓰ ꓐꓯ ꓢꓲ ꓒꓽ ꓬꓰ-ꓢꓴ ꓢꓲ ꓒꓽ ꓬꓰ-ꓢꓴ ꓡꓰ ꓒꓳꓹ ꓖꓶ ꓟ ꓘꓴ ꓠꓯꓸ ꓗꓪ ꓓꓵꓽ ꓙ ꓟꓶ ꓟꓶ ꓡꓰ ꓥꓳ ꓫꓵꓽ ꓧꓪ ꓮꓽ ꓟꓬꓲ ꓟꓽ ꓢꓪꓸ ꓠꓬꓲ ꓔ ꓪꓴ ꓫꓵꓽ ꓮꓽ ꓟꓬꓲ ꓟꓽ ꓓꓵꓽ ꓙ ꓑꓰ ꓪꓴ ꓫꓵꓽ ꓬꓲ ꓠꓬ ꓪꓴ-ꓢ ꓥ ꓟ ꓑꓶꓸ ꓓꓴ ꓬꓲ ꓡꓰ ꓒꓳꓹ ꓖꓶ ꓟ ꓘꓴ ꓠꓯꓸ ꓗꓪ ꓥꓳ꓿ ꓟꓳ-ꓫꓲ ꓙꓵꓽ ꓗ ꓠꓬ ꓖꓳ ꓡꓱ ꓐꓯ ꓥꓳ꓿ ꓖꓳ ꓡꓱ ꓥ ꓟꓲ ꓕꓱ ꓕꓲ ꓣꓳ ꓔꓯ ꓡꓳ ꓫꓵꓽ ꓠꓹ ꓟ ꓠꓴ ꓪꓽ ꓗꓳ ꓡꓳ ꓗꓪ ꓚꓳ ꓝꓴꓲ ꓟꓽ ꓙꓳ ꓢꓴ ꓮꓽ ꓟ ꓬꓲ ꓚꓲ ꓛꓬ ꓠꓬ ꓝꓴꓲ ꓟꓽ ꓙꓳ ꓢꓴ ꓥ ꓐꓰ ꓓꓵꓽ ꓙ ꓚꓬꓹ ꓢꓴ ꓓꓵꓽ ꓙ ꓔ ꓢꓴ ꓢꓪꓸ ꓔ ꓢꓴ ꓖꓳ ꓕꓲ ꓣꓳ ꓟ ꓧꓶꓸ ꓕꓯ ꓬꓲ ꓔꓯ ꓮꓸ ꓛꓲ ꓡꓳ꓿ ꓬꓰ-ꓢꓴ ꓒꓳꓹ ꓖꓶ ꓟ ꓒꓳꓹ ꓗꓷ ꓕꓱ ꓗꓷ ꓔꓯ ꓢꓲ ꓫꓬ ꓕꓳ ꓗꓪ ꓐꓴ ꓔꓯ ꓠꓬ ꓪꓴ-ꓢꓴ ꓥ ꓟꓳꓸ ꓟꓳ ꓞꓳ ꓪꓴꓽ ꓣꓱꓽ ꓢꓴ ꓗꓪ ꓚꓳꓸ ꓣꓳ ꓢꓴ ꓗꓪ ꓛꓲ ꓐꓯ꓾ ꓣꓳ ꓢꓴ ꓗꓪ ꓚꓳꓸ ꓪꓴ-ꓢꓴ ꓗꓪ ꓛꓲ ꓐꓯ꓿ ꓣꓳ ꓗꓷ ꓕꓲ ꓣꓳ ꓮꓽ ꓟꓬꓲ ꓡꓳ ꓟꓽ ꓑꓶꓸ ꓗꓰ ꓓꓳ ꓬꓲ ꓗꓳ ꓞꓳ ꓕꓯ ꓑꓰ ꓬꓰ ꓕꓯ ꓢꓲ ꓒꓽ ꓬꓰ-ꓢꓴ ꓕꓲ ꓟ ꓡꓰ ꓢꓲ ꓒꓽ ꓬꓰ-ꓢꓴ ꓠꓬ ꓟꓲ ꓛꓬ ꓗꓪ ꓗꓴ ꓗꓴꓷ ꓔꓯ ꓦꓲ ꓬꓲ ꓕꓳ ꓐꓳ ꓠꓬ ꓥ ꓟꓲ ꓛꓬ ꓕꓱ ꓧꓶ ꓛꓬ ꓬꓰ-ꓢꓴ ꓪꓴꓸ ꓓꓵ ꓕꓯ ꓔꓴ ꓬꓲ ꓔꓱꓹ ꓠꓬꓲ ꓕꓯ ꓖꓳ ꓟ ꓣꓱꓽ ꓢꓴ ꓗꓪ ꓟꓲ ꓛꓬ ꓗꓪ ꓒ ꓒ ꓠꓬꓲ ꓔ ꓚꓬ ꓦꓲ ꓠꓬꓲ ꓞꓲ ꓡꓳ ꓫꓵꓽ ꓡ ꓟ ꓔꓯ ꓞꓲ ꓔꓬ ꓢꓴ ꓖꓳ ꓕꓯ ꓢꓲ ꓒꓽ ꓬꓰ-ꓢꓴ ꓡꓰ ꓐꓯ ꓖꓶ ꓟ ꓡꓰ ꓐꓯ ꓠꓴ ꓔꓯ ꓬꓲ ꓓꓰ ꓢꓴ ꓟꓽ ꓙꓳ ꓥ꓿ ꓖꓳ ꓡꓱ ꓠꓬ ꓕꓱ ꓡꓱ ꓗꓳ ꓑꓳ ꓥꓪ ꓥ ꓟꓲ ꓠꓯ ꓝꓴꓲ ꓟꓽ ꓓꓰ ꓥ꓿ ꓕꓱ ꓗꓳ ꓑꓳ ꓠꓴ ꓝꓴꓲ ꓕꓽ ꓬꓲ ꓖꓳ ꓟ ꓣꓱꓽ ꓢꓴ ꓕꓲ ꓞꓳ ꓣꓴ ꓥ ꓟꓲ ꓝꓴꓲ ꓙꓳ ꓦꓲ ꓠꓬꓲ ꓙꓵꓽ ꓗ ꓕꓳ ꓗꓪ ꓐꓯ ꓠꓬ ꓫꓵꓻ ꓠ ꓗꓹ ꓣꓱꓽ ꓕꓲ ꓞꓳ ꓖꓳ ꓥ ꓟꓲ ꓕꓱ ꓕꓲ ꓞꓳ ꓔꓯ ꓓꓵꓽ ꓙ ꓟꓶ ꓟꓶ ꓡꓰ ꓢꓲ ꓒꓽ ꓬꓰ-ꓢꓴ ꓡꓰ ꓬꓲ ꓔꓯ ꓚꓱꓹ ꓙ ꓗꓷꓳ꓿ ꓠꓬꓲ ꓟꓬꓽ ꓣꓳ ꓗꓳ ꓡꓳ ꓗꓪ ꓧꓶ ꓮꓽ ꓟꓬꓹ ꓬꓲꓻ ꓙ ꓟꓽ ꓐ ꓡ꓾ ꓮꓽ ꓟꓬꓹ ꓚꓱꓹ ꓙ ꓟꓽ ꓐ ꓡ꓿ ꓮꓽ ꓘꓶꓸ ꓫꓸ ꓙꓵ ꓟꓶ ꓙꓵ ꓔꓬ ꓢꓴ꓾ ꓚꓱꓹ ꓚꓱꓹ ꓔꓬ ꓢꓴ꓾ ꓠꓲꓹ ꓟ ꓓꓵꓽ ꓙ ꓪꓴꓽ ꓘꓶꓻ ꓔꓬ ꓢꓴ ꓙꓳ ꓔꓬ ꓥ ꓢꓲ ꓢꓲ ꓒꓽ ꓬꓰ-ꓢꓴ ꓠꓴ ꓔꓯ ꓚꓱꓹ ꓙ ꓐ ꓡ꓿ ꓢꓲ ꓒꓽ ꓬꓰ-ꓢꓴ ꓠꓴ ꓔꓯ ꓓꓵꓽ ꓙ ꓟꓶ ꓟꓶ ꓡꓰ ꓒꓲ ꓩꓴ ꓩꓴ ꓡꓰ ꓬꓲꓻ ꓙ ꓐ ꓡ꓿ ꓠꓴ ꓬꓰ-ꓢꓴ ꓔꓯ ꓮ ꓡꓲ ꓐꓳ ꓬꓲ ꓔꓯ ꓠꓲꓹ ꓪꓴꓽ꓿ ꓬꓰ-ꓢꓴ ꓢ ꓘꓳꓼ ꓟꓬꓱꓽ ꓬꓰˍ ꓟ ꓘꓳ ꓠꓯꓸꓼ ꓗꓪ ꓓꓵꓽ ꓙ ꓟꓶˍ ꓟ ꓟꓬꓱꓽ ꓔꓯ ꓕꓲ ꓫꓴ ꓗꓪ ꓣꓳ ꓔꓱꓹ ꓠꓬꓲ ꓗꓷ ꓕꓯ ꓬꓰ-ꓢꓴ ꓬꓲ ꓮ ꓡꓲ ꓗꓪ ꓬꓰ ꓢꓲ ꓠꓬꓲ ꓟꓸ ꓟꓲ ꓟꓸ ꓚꓳ ꓬꓰ ꓥ ꓟꓲ ꓤꓰ ꓕꓳ ꓗꓪ ꓮ ꓣꓳ ꓟ-ꓕꓲ ꓕꓳ ꓗꓪ ꓣꓳ ꓵ ꓠꓬ ꓕꓯ ꓥ 5 ꓕꓱ ꓗꓪ ꓝꓪ ꓪꓴꓽ ꓕꓱ ꓡꓯꓼ ꓫꓵ ꓕꓱ ꓡꓱ ꓪꓴꓸ ꓔꓴ ꓬꓰ ꓕꓯ 5 ꓕꓱ ꓪꓴꓸ ꓔꓴˍ ꓟ ꓗꓪ ꓬꓰ-ꓢꓴ ꓟꓸ ꓟꓲ ꓪꓴꓸ ꓔꓴ ꓟꓸ ꓟꓲ ꓟꓸ ꓪꓴꓸ ꓔꓴˍ ꓟ ꓘꓳ ꓠꓯꓸꓼ ꓗꓪ ꓔꓱꓹ ꓠꓬꓲ ꓗꓷ ꓕꓯ ꓠꓻ ꓢꓴ ꓒꓬꓽ ꓢꓴ ꓧꓶꓸ ꓕꓯ ꓬꓰ-ꓢꓴ ꓔꓯ ꓗꓪ ꓧꓳꓽ ꓕꓯ ꓡ꓿ ꓕꓲ ꓞꓲ ꓥ 5 ꓕꓱ ꓕꓲ ꓞꓲ 23 ꓝꓲ ꓐꓯˍ ꓟ ꓠꓬ ꓠꓻ ꓢꓴ ꓒꓬꓽ ꓢꓴ ꓬꓰ-ꓢꓴ ꓔꓯ ꓗꓪ ꓧꓳꓽ ꓕꓯ ꓕꓯ ꓬꓰ-ꓢꓴ ꓡꓰ ꓠꓻ ꓢꓴ ꓒꓬꓽ ꓢꓴ ꓕꓲ ꓣꓳ ꓕꓲ ꓣꓳ ꓔꓯ ꓫꓬꓹ ꓖꓶˍ ꓡꓳ꓿ ꓬꓲ ꓟꓽ ꓫꓬꓹ ꓖꓶ ꓐꓯ ꓫꓵ ꓕꓲ ꓣꓳ ꓟꓽ ꓙꓳ꓿ ꓠꓻ ꓢꓴ ꓒꓬꓽ ꓢꓴ ꓔꓯ ꓫꓬꓹ ꓓꓯ ꓡꓰ ꓟ ꓔꓯ ꓟꓳꓸ ꓣꓳ ꓝꓲꓸ ꓡꓯꓼ ꓫꓵ ꓔꓱꓹ ꓠꓬꓲ ꓕꓯ ꓤ ꓟꓶ ꓤ ꓗꓳ ꓓꓱꓽ ꓗꓪ ꓫꓵꓽ ꓓꓳ ꓔꓬ ꓟ ꓮꓽ ꓟꓬꓹ ꓗꓳꓽ ꓙꓳˍ꓿ ꓬꓲ ꓗꓳ ꓓꓱꓽ ꓗꓪ ꓫꓵꓽ ꓓꓳˍ ꓟ ꓖꓳ ꓟ ꓠꓽ ꓡꓰ ꓟꓽ ꓗꓴꓸ꓿ ꓟꓳꓻ ꓒ ꓔꓬ ꓗꓪ ꓠꓯ ꓞꓲꓼ ꓢꓲ ꓢꓴ ꓥ ꓢ ꓟꓳꓽ ꓒ ꓡꓰ ꓫꓵꓽ ꓧꓶ ꓗꓶꓸ ꓧꓪ ꓓꓳ ꓗꓷ ꓫꓱꓹ ꓮ ꓕꓯ ꓶ ꓟꓽ ꓧ ꓡꓰ ꓟꓽ ꓓ ꓡꓰ꓿ ꓖꓳ ꓡꓱ ꓥ ꓟꓲ ꓢꓲ ꓒꓽ ꓬꓰ-ꓢꓴ ꓠꓬ ꓪꓽ ꓠꓬꓲˍ ꓡꓳ꓿ ꓢꓲ ꓒꓽ ꓬꓰ-ꓢꓴ ꓠꓬ ꓠꓻ ꓤ ꓒꓬꓽ ꓤ ꓚꓵ ꓔꓯ ꓬꓲ ꓫꓬꓹ ꓖꓶ ꓐ ꓡ ꓡꓳ ꓐꓯ꓿ ꓖꓳ ꓡꓱ ꓥ ꓟꓲ ꓞꓳ ꓤ ꓟꓬꓽˍ ꓟ ꓑꓶꓸ ꓓꓴ ꓤ ꓟꓶ ꓤ ꓗꓳ ꓕꓱ ꓠꓬ ꓢꓲ ꓒꓽ ꓬꓰ-ꓢꓴ ꓔꓯ ꓗꓪ ꓑꓰ ꓠꓹ ꓟ ꓠꓬ ꓮꓽ ꓘꓶꓸ ꓬꓲꓼ ꓢ ꓥ꓿ ꓘꓶꓻ ꓡꓶꓽ ꓓꓴ ꓙꓳˍ꓿ ꓖꓳ ꓡꓱ ꓥ ꓟꓲ ꓕꓲ ꓫꓵꓽ ꓓꓵꓽ ꓙˍ ꓟ ꓠꓬ ꓥ ꓚꓬ ꓬꓰ-ꓢꓴ ꓔꓯ ꓠꓬ ꓟꓽ ꓘꓶꓻ ꓡꓶꓽ ꓔꓬꓳ꓿ ꓥꓪ ꓠꓬ ꓢꓲ ꓒꓽ ꓬꓰ-ꓢꓴ ꓬꓲ ꓗꓳ ꓓꓱꓽ ꓗꓪ ꓬꓲ ꓐꓱ ꓛꓵꓽ ꓗꓪ ꓔꓲꓸ ꓤ ꓪ ꓫꓱꓹ ꓡꓰ ꓐꓯ ꓕꓲ ꓖꓶ꓿ ꓥꓪ ꓠꓻ ꓥꓪ ꓗꓳ ꓓꓱꓽ ꓗꓪ ꓠꓻ ꓘꓶꓻ ꓡꓶꓽ ꓓꓴ ꓙꓳˍ ꓟ ꓠꓬ ꓓꓰ ꓡꓰˍ ꓥꓳ꓿ ꓬꓲ ꓙꓵꓻ ꓢꓲ ꓠꓬꓲ ꓬꓰ-ꓢꓴ ꓐꓱ ꓛꓵꓽ ꓗꓪ ꓫꓱꓹ ꓔꓯ ꓬꓲ ꓠꓻ ꓓꓴ ꓔꓯ ꓡꓰ ꓕꓱ ꓟ ꓥ ꓟꓲ ꓓꓵꓽ ꓙꓽ ꓟꓶ ꓓꓴ ꓒꓲꓸ ꓩꓴ ꓓꓴ ꓟꓽ ꓥ ꓡ꓿ ꓬꓰ-ꓢꓴ ꓕꓱ ꓕꓲ ꓣꓳ ꓠꓲꓹ ꓟꓲ ꓣꓳ ꓠꓯꓸꓼ ꓗꓪ ꓕꓬ ꓢꓲ ꓠꓬꓲ ꓠꓲꓹ ꓟꓬ ꓣꓳ ꓗꓳ ꓡꓳ ꓗꓪ ꓥ ꓟꓲ ꓠꓲꓹ ꓟꓲ ꓥ ꓟꓲ ꓪꓽ ꓠꓬꓲ ꓢꓲ ꓓꓵꓽ ꓙꓽ ꓟꓶˍ ꓟ ꓟꓬꓱꓽ ꓬꓰ ꓔꓬ ꓡꓳ꓿ ꓠꓴ ꓠꓯꓸꓼ ꓗꓪ ꓥꓪ ꓠꓯꓸꓼ ꓗꓪ ꓓꓵꓽ ꓙꓽ ꓟꓶˍ ꓟ ꓟꓬꓱꓽ ꓬꓰ ꓖꓶ ꓡ ꓬꓲ ꓫꓵˍ ꓡꓳ꓿ ꓠꓴ ꓠꓲꓹ ꓟ ꓒꓴ ꓢꓲ ꓬꓲ ꓔꓯ ꓘꓳ ꓣꓴ ꓓꓴ ꓬꓰ ꓡꓯ꓿ ꓬꓲ ꓫꓬ ꓖꓶ ꓠꓲꓹ ꓫꓵˍ ꓡꓳ꓿ ꓓꓵꓽ ꓙꓽ ꓟꓶˍ ꓟ ꓢ ꓘꓶꓽ ꓕꓲ ꓘꓶꓽ ꓗꓪ ꓠꓬ ꓬꓰ-ꓢꓴ ꓠꓬ ꓫꓵꓻ ꓗꓪ ꓐꓰ ꓫꓬꓹ ꓡ ꓟ ꓥ ꓟꓲ ꓓꓵꓽ ꓙꓽ ꓟꓶ ꓓꓴ ꓓꓽ ꓟ ꓕꓲ ꓫꓵꓽ ꓥꓪ ꓡꓳ ꓐꓯˍ ꓡ꓿ ꓬꓰ-ꓢꓴ ꓦꓵꓻ ꓕꓲ ꓠꓬꓲ ꓖꓳ ꓕꓲ ꓙꓵꓹ ꓗꓪ ꓟꓴ ꓬꓰ-ꓢꓴ ꓫꓵꓻ ꓟ ꓖꓳ ꓕꓲ ꓠꓬꓲ ꓖꓳ ꓕꓲ ꓙꓵꓹ ꓗꓪ ꓟꓴꓽ ꓗꓪ ꓠꓯ ꓢꓲ ꓡꓰ ꓐꓯ꓾ ꓟꓲ ꓠꓯ ꓓꓵ ꓡꓰ ꓐꓯ꓾ ꓫꓬꓹ ꓧꓪ ꓐꓴ꓿ ꓬꓰ-ꓢꓴ ꓫꓵꓻ ꓟ ꓖꓳ ꓕꓲ ꓠꓬꓲ ꓗꓪ ꓖꓳ ꓕꓲ ꓙꓵꓹ ꓗꓪ ꓥ ꓟꓲ ꓠꓯ ꓠꓯ ꓢꓲ ꓡꓰ ꓟꓶ ꓞꓹ ꓣꓳ ꓟꓽ ꓑꓶꓸ꓿ ꓬꓰ-ꓢꓴ ꓡꓯ ꓔꓱꓹ ꓠꓬꓲ ꓟꓽ ꓑꓶꓸ꓿ ꓥ ꓟꓲ ꓠꓯ ꓥ ꓟꓲ ꓓꓵ ꓡꓰ ꓥ ꓐꓯ ꓠꓲꓹ ꓟꓲ ꓪꓽ ꓝꓲ ꓫꓵꓻ ꓟ ꓗꓪ ꓟꓴꓽ ꓗꓪ ꓠꓯ ꓞꓲ ꓡꓰ ꓫꓵꓽ ꓙꓳ꓿ ꓟꓴꓽ ꓞꓹ ꓣꓳ ꓟꓽ ꓑꓶꓸ ꓫꓵꓽ ꓙꓳ꓿ ꓥ ꓠꓬ ꓟꓲ ꓛꓬ ꓟꓲ ꓓꓵ ꓡ ꓫꓵꓽ ꓙꓳ꓿ ꓟꓽ ꓙꓳ ꓠꓬꓲ ꓚꓳ꓿ ꓢꓲ ꓒꓽ ꓬꓰ-ꓢꓴ ꓕꓲ ꓟ ꓡꓰ ꓥꓳ ꓫꓬꓹ ꓧꓪ ꓐꓴ꓿ ꓪꓴꓸ ꓠꓬꓲ ꓠꓲꓹ ꓟꓬ ꓣꓳ ꓦ ꓡꓱ ꓕꓲ ꓟ ꓢꓲ ꓒꓽ ꓬꓰ-ꓢꓴ ꓕꓲ ꓞꓳ ꓠꓬ ꓦ ꓟ ꓓ ꓫꓵꓽ ꓦ ꓮ ꓡꓲ ꓐꓯ ꓕꓲ ꓣꓳ ꓟꓽ ꓥ꓿ ꓠꓱꓸ ꓐꓯꓼ ꓦ ꓡꓱ ꓚꓱꓹ ꓗꓪ ꓧꓳꓽ ꓢꓴ ꓡꓰ ꓐꓰ ꓟꓽ ꓗꓹ꓿ ꓟꓯꓼ ꓘꓶꓽ ꓟꓸ ꓒ ꓠꓲꓹ ꓗꓪ ꓗꓪ ꓝꓳꓺ ꓐꓴ ꓔꓯ ꓥ ꓬꓲ ꓔꓯ ꓓꓴ ꓦ ꓡꓱ ꓚꓱꓹ ꓟꓲ ꓠꓯ ꓗꓪ ꓦ ꓡꓱ ꓚꓱꓹ ꓡꓲ ꓟ ꓬꓲ ꓓꓽ ꓟ ꓡꓲ ꓟ ꓘꓴ ꓠꓯꓸ ꓗꓪ ꓝꓳꓺ ꓦꓲ ꓐꓴ ꓔꓯ ꓬꓰ ꓟꓸ ꓖꓶ ꓡꓳ꓿ ꓮꓽ ꓙꓳ ꓟ ꓕꓯꓽ ꓢꓲ ꓒꓲꓸ ꓩꓴ ꓟ ꓠꓬ ꓢꓲ ꓒꓽ ꓬꓰ-ꓢꓴ ꓥꓳ꓿ ꓬꓰ-ꓢꓴ ꓫꓵꓻ ꓟ ꓗꓪ ꓝꓳꓺ ꓥ ꓫꓵꓻ ꓟ ꓗꓪ ꓝꓳꓺ ꓫꓵꓻ ꓟ ꓗꓪ ꓥ ꓟꓲ ꓒꓲꓸ ꓩꓴ ꓓꓴ ꓡꓰ ꓥꓳ꓿ ꓥ ꓐꓯ ꓟ ꓪꓴꓽ ꓔꓱꓹ ꓡꓰ ꓪꓴꓽ ꓔꓯ ꓟꓸ ꓖꓶ ꓡꓳ꓿ ꓕꓱ ꓟ ꓗꓪ ꓝꓳꓺ ꓥ ꓟꓲ ꓬꓲ-ꓢ-ꓬ ꓡꓰ ꓟꓷꓽ ꓠꓷꓹ ꓝꓸ ꓔ ꓟ ꓠꓬ ꓬꓰ-ꓢꓴ ꓠꓬ ꓓꓵꓽ ꓙꓽ ꓟꓶ ꓓꓴ ꓐꓯ ꓟ ꓕꓱ ꓟ ꓠꓬ ꓒꓲꓸ ꓩꓴ ꓓꓴ ꓐꓯ ꓟ ꓠꓬ ꓚꓵ ꓚꓵ ꓕꓱ ꓗꓪ ꓝꓳꓺ ꓡꓳꓸ ꓟꓳ ꓓꓻ ꓡꓳ꓿ ꓬꓰ-ꓢꓴ ꓬꓲ ꓟꓬꓱ ꓠꓬ ꓠꓬꓲꓸ ꓠꓬꓲ ꓣꓳ ꓐꓱ ꓶ ꓠꓴ ꓐꓱ ꓶ ꓥꓪ ꓐꓱ ꓶ ꓥ ꓟꓲ ꓓꓵꓽ ꓙꓽ ꓟꓶ ꓓꓴ ꓓꓽ ꓟ ꓙꓳ ꓡꓳ꓿ ꓠꓴ ꓠꓬ ꓢꓲ ꓒꓽ ꓬꓰ-ꓢꓴ ꓙꓲ-ꓢꓴ ꓔꓯ ꓠꓴ ꓠꓲꓹ ꓟ ꓗꓪ ꓥ ꓗꓳ ꓣꓴ ꓓꓵꓽ ꓡ ꓢꓲ ꓠꓬꓲ ꓬꓲ ꓔꓯ ꓠꓴ ꓢꓲ ꓒꓽ ꓬꓲ ꓚꓲ ꓥꓳ ꓐꓯ ꓠꓬ ꓬꓲ ꓡꓰ ꓠꓴ ꓫꓬꓼ ꓟꓬ ꓤꓲ ꓔꓯ ꓥ ꓟꓲ ꓓꓵꓽ ꓙꓽ ꓟꓶ ꓟꓶ ꓡꓰ ꓒꓲꓸ ꓩꓴ ꓩꓴ ꓡꓰ ꓬꓲ ꓫꓵꓼ ꓡꓴ ꓑ ꓖꓶ꓿ ꓓꓵꓽ ꓙꓽ ꓟꓶ ꓟꓶ ꓡꓰ ꓒꓲꓸ ꓩꓴ ꓩꓴ ꓡꓰ ꓠꓴ ꓤꓲ ꓠꓴ ꓫꓬꓼ ꓟꓬ ꓔꓯ ꓬꓲ ꓫꓵꓼ ꓡꓴ ꓑ ꓖꓶ ꓡ꓿ ꓬꓲ ꓡꓰ ꓠꓴ ꓠꓬ ꓢꓲ ꓒꓽ ꓬꓰ-ꓢꓴ ꓪꓴ-ꓢ ꓕꓲ ꓣꓳ ꓔꓯ ꓠꓴ ꓚꓵ ꓚꓵ ꓙꓵꓻ ꓡ ꓗꓳ ꓙꓵꓻ ꓡ꓿ ꓖꓳ ꓟ ꓕꓯꓽ ꓫꓵ ꓗꓪ ꓪꓴ-ꓢ ꓤ ꓠꓱ ꓬꓰ-ꓢꓴ ꓔꓯ ꓘꓳ ꓣꓴ ꓢꓴ ꓪꓴ-ꓢ ꓤ ꓠꓱ ꓒꓬꓱꓼ ꓡ ꓢꓴ ꓮ ꓡꓲ ꓕꓲ ꓣꓳ ꓔꓯ ꓥ ꓟꓲ ꓔꓱꓹ ꓠꓬꓲ ꓗꓷ ꓔꓯ ꓬꓲ ꓤꓶ ꓗꓪ ꓪꓴ-ꓢ ꓖꓶ ꓤ ꓫꓱꓹ ꓤ ꓮꓽ ꓘꓶꓸ ꓘꓳ ꓣꓴ ꓟꓶ꓿ ꓪꓴ-ꓢ ꓖꓶ ꓡ ꓟ ꓖꓶ ꓤ ꓫꓱꓹ ꓤ ꓪꓴ-ꓢ ꓡꓰ ꓔ ꓙ ꓑꓳꓽ ꓙ ꓡ ꓟ ꓪꓴ-ꓢ ꓡꓰ ꓠꓬꓲ ꓙ ꓡꓳꓸ ꓙ ꓪꓴ-ꓢ ꓡꓰ ꓦꓵꓻ ꓙ ꓟ ꓖꓶ ꓤ ꓫꓱꓹ ꓤ ꓑꓯꓸ ꓖꓴ ꓟꓽ ꓓ ꓫꓵ ꓪ ꓡꓳ꓿ ꓬꓰ-ꓢꓴ ꓬꓲ ꓟꓬꓱꓽ ꓬꓲ-ꓢ-ꓬ ꓡꓰ ꓟꓷꓽ ꓠꓷꓹ ꓝꓸ ꓔ ꓟ ꓝꓸ ꓘꓶꓽ ꓕꓲ ꓘꓶꓽ ꓗꓪ ꓠꓬ ꓡꓰ ꓐꓯ ꓔ ꓗꓪ ꓙꓱ ꓙ ꓒ ꓐꓯ ꓔ꓿ ꓗꓪ ꓙꓱ ꓙ ꓐꓯˍ ꓟ ꓕꓱ ꓕꓲ ꓘꓶꓽ ꓗꓪ ꓠꓬ ꓞꓳ ꓤ ꓕꓲ ꓣꓳ ꓣꓳ ꓢꓲ ꓙꓳˍ꓾ ꓞꓳ ꓤ ꓕꓲ ꓣꓳ ꓣꓳ ꓘꓶꓻ ꓡꓶꓽ ꓓꓴ ꓠꓲꓹ ꓟ ꓗꓪ ꓫꓵꓽ ꓪꓴ ꓙꓳˍ꓾ ꓘꓶꓻ ꓡꓶꓽ ꓓꓴ ꓙꓳˍ꓾ ꓤ ꓫꓸ ꓓꓴ ꓙꓳˍ꓿ ꓞꓳ ꓤ ꓕꓲ ꓣꓳ ꓣꓳ ꓬꓲ ꓤꓶꓻ ꓗꓪ ꓬꓲ ꓟꓬꓱꓽ ꓗꓪ ꓥ ꓬꓲ ꓫꓸ ꓓꓴ ꓘꓶꓻ ꓡꓶꓽ ꓓꓴ ꓙꓳˍ ꓕꓯ ꓚꓴꓽ ꓬꓲ ꓓꓰꓽˍ꓾ ꓚꓴꓽ ꓬꓲ ꓧꓪ꓿ ꓖꓳ ꓕꓯ ꓚꓴꓽ ꓬꓲ ꓖꓶ ꓗꓴꓸ ꓢꓴ ꓢꓳ ꓒ ꓖꓶ ꓗꓴꓸ ꓢꓴ ꓗꓪ ꓞꓳ ꓮ ꓠꓴ ꓕꓱ ꓡꓱ ꓬꓰ ꓠꓬꓲ ꓧꓹ꓾ ꓖꓳ ꓡꓱ ꓬꓰ ꓠꓬꓲ ꓧꓹ꓾ ꓥ ꓕꓱ ꓟ ꓕꓱ ꓡꓱ ꓬꓰ ꓚꓳˍ꓾ ꓖꓳ ꓟ ꓖꓳ ꓡꓱ ꓬꓰ ꓚꓳˍ ꓐꓯˍ ꓕꓱ ꓟ ꓔꓯ ꓗꓪ ꓙꓱ ꓙ ꓒ ꓚꓴꓽ ꓬꓲ ꓖꓶ ꓢꓴ ꓐꓯ ꓔꓯ ꓥꓳ ꓐꓯ ꓠꓬ ꓕꓲ ꓑꓶꓽ ꓢ ꓟ ꓦ ꓢ ꓚ ꓐꓯ ꓓꓵꓽ ꓙꓽ ꓟꓶˍ ꓟ ꓗꓪ ꓙꓱ ꓙ ꓒ ꓐꓯ꓿ ꓓꓵꓽ ꓙꓽ ꓟꓶˍ ꓟ ꓗꓪ ꓙꓱ ꓙ ꓒ ꓚꓴꓽ ꓬꓲ ꓖꓶ ꓢꓴ ꓫꓬꓹ ꓗꓪ ꓐꓴ ꓢꓲ ꓒꓽ ꓬꓰ-ꓢꓴ ꓬꓲ ꓟꓲ ꓠꓯ ꓗꓪ ꓢ ꓘꓳꓼ ꓪꓴ-ꓢ ꓟꓬꓱꓽ ꓬꓰˍ ꓟ ꓗꓴ ꓠꓯꓸ ꓗꓪ ꓬꓲ ꓚꓴꓽ ꓬꓲ ꓖꓶ ꓗꓷ ꓟ ꓡ ꓞꓳ ꓥ ꓒꓲ ꓩꓴ ꓩꓴ ꓡꓰ ꓢꓲ ꓬꓲ ꓡꓰ ꓗꓪ ꓙꓱ ꓙ ꓗꓷ ꓟ ꓮꓽ ꓟꓬꓹ ꓣꓳ ꓮ ꓣꓳ ꓡꓳꓸ ꓟꓳ ꓕꓽ ꓬꓲ ꓪꓴꓸ ꓕꓲ ꓣꓳ ꓠꓬ ꓥ ꓬꓳ-ꓦ ꓕꓳ ꓶ ꓢ ꓕꓱ ꓗꓪ ꓔꓱꓹ ꓠꓬꓲ ꓫꓴ ꓠꓲ-ꓘꓳ-ꓓꓲ-ꓟꓴ ꓐꓯˍ ꓟ ꓕꓱ ꓕꓲ ꓣꓳ ꓗꓪ ꓔꓯ ꓥ ꓟꓬ ꓣꓳ ꓡꓳꓸ ꓠꓬꓲ ꓗꓷ ꓕꓯ ꓠꓲ-ꓘꓳ-ꓓꓲ-ꓟꓴ ꓠꓬ ꓬꓴ-ꓔ ꓡ ꓞꓳ ꓗꓳ ꓡꓳ ꓗꓪ ꓢꓲ ꓒ ꓞꓳ ꓪꓴꓽ ꓣꓱꓽ ꓢꓴ ꓥꓳ꓿ ꓥ ꓢꓷꓸ ꓠꓲꓹ ꓥ ꓟꓬ ꓟꓳꓸ ꓟꓳ ꓢꓴ ꓔ ꓢꓴ ꓕꓲ ꓣꓳ ꓥꓳ꓿ ꓝꓮꓲ ꓠꓬ ꓬꓲ ꓞꓳ ꓜꓴꓻ ꓚꓱꓹ ꓗꓪ ꓥ ꓟꓲ ꓬꓴ-ꓔ ꓡ ꓞꓳ ꓙꓵꓽ ꓗ ꓔꓯ ꓞꓳ ꓢꓷꓸ ꓠꓲꓹ ꓥ ꓞꓳ ꓐꓲ ꓡꓰ ꓢꓴ ꓐꓯ ꓓꓴ ꓟꓽ ꓙꓳ ꓓꓰ ꓖꓴ ꓟꓽ ꓙꓳ ꓞꓳ ꓧꓹ ꓞꓳ ꓔꓱꓹ ꓞꓳ ꓙꓲ ꓐꓯ ꓔꓱꓹ ꓫꓵꓽ ꓕꓲ ꓣꓳ ꓥꓳ꓿ ꓖꓳ ꓡꓱ ꓥ ꓟꓲ ꓬꓲ ꓢꓲ ꓒꓽ ꓬꓰ-ꓢꓴ ꓟꓸ ꓖꓶ ꓡ ꓟ ꓢꓲ ꓒꓽ ꓬꓰ-ꓢꓴ ꓡꓰ ꓥ ꓪꓴ-ꓢ ꓐꓯ ꓘꓶ ꓟꓸ ꓖꓶ ꓡ ꓟ ꓔꓯ ꓬꓲ ꓠ ꓠꓹ ꓗꓷ ꓕꓯ ꓬꓲ ꓚꓲ ꓛꓬ ꓠꓯꓸꓼ ꓗꓪ ꓬꓲ ꓓꓵꓽ ꓙꓽ ꓢꓸ ꓓꓴ ꓓꓵꓽ ꓙꓽ ꓘꓶꓻ ꓡꓶꓽ ꓓꓴ ꓙꓳˍ ꓟ ꓠꓬ ꓥꓪ ꓕꓱ ꓕꓲ ꓣꓳ ꓟ ꓢꓯꓼ ꓟꓬ ꓝꓸ ꓟꓶ ꓥ ꓢꓲ ꓝꓸ ꓟꓽ ꓟꓶ ꓥ ꓢꓲ ꓙꓵꓻ ꓛꓲ ꓪꓴ-ꓢ ꓤ ꓠꓱ ꓒꓬꓱꓼ ꓡ ꓥ ꓢꓲ ꓟꓽ ꓒꓬꓱꓼ ꓡ ꓥ ꓦꓶ ꓬꓲ ꓠꓲꓹ ꓟ ꓗꓪ ꓓꓵꓽ ꓙꓽ ꓪꓴꓽ ꓧꓶ ꓔꓬ ꓡꓳ꓿ ꓮ ꓡꓲ ꓓꓳ ꓟꓽ ꓢꓷ꓾ ꓮ ꓟ ꓡ ꓙꓰ ꓠ ꓠꓬꓲ ꓓꓳ ꓟꓽ ꓢꓷ꓿ ꓓꓵ ꓑ ꓢꓴ ꓥ ꓕ ꓟ ꓓ ꓓꓵ ꓑ ꓢꓴ ꓬꓲ ꓪꓽ ꓘꓴꓽ ꓠꓯꓸꓼ ꓗꓪ ꓙꓰ ꓠ ꓠꓬꓲ ꓐꓯ ꓳ ꓟꓸ ꓒ ꓓꓽ ꓟ ꓕꓲ ꓟ꓾ ꓢꓴ ꓪꓴꓽ ꓣꓱꓽ ꓢꓴ ꓕꓲ ꓟ꓾ ꓙꓵꓽ ꓗ ꓢꓲ ꓢꓴ ꓕꓲ ꓣꓳ꓾ ꓕꓲ ꓫꓵꓽ ꓦꓲ ꓠꓬꓲ ꓢꓴ ꓔꓯ ꓠ ꓠꓬꓲ ꓔꓬ ꓬꓲ ꓟꓬꓱ ꓓꓳꓽ ꓐꓬ ꓡꓰ ꓟ ꓧꓶ ꓙꓳ ꓐ꓿ ꓪꓴꓸ ꓬꓲ ꓢꓲ ꓕꓳ ꓗꓪ ꓪꓴꓽ ꓔꓯ ꓥ ꓬꓳ-ꓦ ꓕꓳ ꓗꓪ ꓪꓴꓽ ꓔꓯ ꓐꓯ ꓖꓶ ꓡ ꓠꓬ ꓬꓲ ꓠꓬ ꓟ ꓔꓯ ꓠ ꓠꓬꓲ ꓟꓽ ꓑꓶꓸ ꓦꓲ ꓠꓬꓲ ꓢ ꓘꓴ ꓢ ꓟꓲ ꓥ ꓟꓳꓼ ꓡꓳ ꓟꓳꓼ ꓡꓳ ꓦꓲ ꓙꓰ ꓟꓽ ꓑꓶꓸ ꓢ ꓘꓴ ꓢ ꓟꓲ ꓢꓴ ꓟꓽ ꓟꓽ ꓚ ꓖꓴ ꓗꓪ ꓥ ꓗꓴ ꓫꓱ ꓫꓱ ꓐꓯ ꓥ ꓡꓲ ꓡꓲ ꓢꓲ ꓡꓲ ꓐꓯ ꓙꓰ ꓠꓬꓲ ꓪ ꓢꓲ ꓒꓽ ꓬꓰ-ꓢꓴ ꓚ ꓙꓰ ꓦꓲ ꓠꓬꓲ ꓠ ꓠꓬꓲ ꓬꓰ ꓓꓳ꓿ ꓢꓲ ꓒꓽ ꓬꓰ-ꓢꓴ ꓥꓪ ꓠꓬ ꓕꓲ ꓞꓲꓼ ꓕꓲ ꓑ ꓟ ꓢꓯꓼ ꓟꓬ ꓟꓶ ꓠꓹ ꓟ ꓥꓪ ꓡꓰ ꓬꓰ ꓠ ꓗꓹ ꓢꓲ ꓒꓽ ꓬꓰ-ꓢꓴ ꓡꓰ ꓬꓲ ꓔꓯ ꓚꓴ ꓬꓲ ꓖꓶ꓿ ꓠꓴ ꓠꓬ ꓙꓵꓽ ꓗ ꓟꓸ ꓒ ꓕꓲ ꓟ ꓥ꓿ ꓕꓱ ꓫꓵꓽ ꓔꓯ ꓠꓴ ꓟꓽ ꓙꓽ ꓜꓲꓽ ꓥ꓿ ꓪꓵꓹ ꓕꓽ ꓓꓴ ꓥ꓿ ꓪꓵꓹ ꓦꓶ ꓪꓵꓹ ꓕꓽ ꓚꓳ ꓫꓵꓽ ꓥꓳ ꓥ꓿ ꓖꓳ ꓡꓱ ꓥ ꓟꓲ ꓢꓲ ꓒꓽ ꓬꓰ-ꓢꓴ ꓠꓬ ꓚꓴ ꓬꓲ ꓖꓶ ꓢꓲ ꓠꓬꓲ ꓬꓲ ꓔꓯ ꓬꓲ ꓧꓹ ꓪꓴ-ꓢ ꓙ ꓖꓴ ꓫꓬꓹ ꓦꓵ ꓠꓹ ꓟ ꓬꓲ ꓚꓱꓹ ꓢꓯꓼ ꓟꓬ ꓟꓶ ꓠꓹ ꓟ ꓙ ꓖꓴ ꓧꓹ ꓧꓹ ꓬꓲ ꓔꓯ ꓒꓲꓼ ꓖꓶ ꓖꓶ ꓔꓯ ꓖꓳ ꓕꓲ ꓠꓬꓲ ꓕ ꓑꓳ ꓠꓲ-ꓘꓳ-ꓓꓲ-ꓟꓴ ꓙꓵꓽ ꓗ ꓟꓸ ꓒ ꓓꓽ ꓟ ꓣꓳ ꓐꓯ ꓥ ꓟꓲ ꓬꓰ-ꓢꓴ ꓔꓯ ꓘꓳ ꓣꓴ ꓢꓲ ꓠꓬꓲ ꓬꓰ-ꓢꓴ ꓬꓲ ꓢꓯꓼ ꓟꓬ ꓢꓲ ꓒꓽ ꓬꓲ ꓔꓯ ꓬꓲ ꓠꓬ ꓕꓲ ꓞꓲꓼ ꓕꓲ ꓑ ꓢꓯꓼ ꓟꓬ ꓟꓶ ꓡꓰꓳ꓿ ꓕꓲ ꓞꓲꓼ ꓕꓲ ꓑ ꓟ ꓢꓯꓼ ꓟꓬ ꓟꓶ ꓡꓰ ꓟ ꓕꓯꓽ ꓢꓲ ꓗꓪ ꓣꓳ ꓔꓱꓹ ꓠꓬꓲ ꓔꓯ ꓥ ꓬꓳ-ꓦ ꓔꓳ 16 ꓕꓱ ꓗꓪ ꓥ 38 ꓞꓲ ꓗꓪ ꓢꓲ ꓪꓽ ꓪꓴꓽ ꓗꓪ ꓪꓴꓽ ꓔꓲ ꓔꓯ ꓠꓲ-ꓘꓳ-ꓓꓲ-ꓟꓴ ꓕꓲ ꓕꓲ ꓣꓳ ꓠꓬ ꓬꓰ-ꓢꓴ ꓫꓵꓻ ꓟꓳ ꓔꓯ ꓥ ꓢꓳ ꓠꓱ ꓞꓲ ꓟꓰ ꓖꓶ ꓠꓹ ꓟ 30 ꓕꓱ ꓔꓯ ꓡ ꓢꓴ ꓬꓲ ꓢꓴ ꓥ ꓬꓲ ꓪꓴ-ꓢ ꓔꓯ ꓢꓯꓼ ꓟꓬ ꓟꓶ ꓡꓰ ꓟ ꓗꓪ ꓝꓴꓲ ꓬꓲ ꓠꓲꓹ ꓗꓪ ꓫꓵꓻ ꓟ ꓗꓪ ꓝꓴꓲ ꓬꓲ ꓪꓴ-ꓢ ꓔꓯ ꓔꓲ ꓖꓶ ꓟ ꓕꓱ ꓕꓲ ꓣꓳ ꓥ ꓟꓲ ꓓꓵꓽ ꓙꓽ ꓟꓶ ꓟꓶ ꓡꓰ ꓥ ꓥ ꓠꓬ ꓖꓪ ꓙꓱ ꓢꓲ ꓒꓽ ꓬꓰ-ꓢꓴ ꓡꓰ ꓖꓪ ꓙꓱ ꓙ ꓖꓶ ꓟ ꓗꓪ ꓞꓳ ꓢꓯꓼ ꓟꓬ ꓟꓶ ꓢꓴ ꓕꓲ ꓣꓳ ꓥꓳ꓿ ꓠꓬꓲ ꓣꓳ ꓕꓲ ꓣꓳ ꓠꓬꓲ ꓠꓬꓲ ꓤ ꓐꓯ ꓢꓲ ꓠꓬꓲ ꓠꓽ ꓮ ꓡꓲ ꓐꓯ ꓙꓰ ꓠꓲ ꓥ꓿ ꓠꓬꓲ ꓣꓳ ꓕꓲ ꓣꓳ ꓔꓯ ꓣꓳ ꓡꓳꓸ ꓠꓬꓲ ꓬꓳ-ꓦ ꓕꓳ ꓶ 4 ꓕꓱ ꓗꓪ ꓙꓳ ꓖꓳ ꓠꓴ ꓕꓱ ꓟ ꓠꓬ ꓥ ꓠꓬꓲ ꓣꓳ ꓕꓲ ꓣꓳ ꓟ ꓠꓬ ꓢ-ꓟ-ꓡꓲ ꓤ ꓟꓶ ꓤ꓾ ꓢ-ꓟ-ꓡꓲ ꓤ ꓟꓶ ꓠꓬ ꓣꓳ ꓮꓳ ꓞꓲ ꓔꓳ ꓗꓪ ꓣꓳ ꓔꓱꓹ ꓠꓬ ꓕꓯ ꓣꓳ ꓔꓳ ꓔꓱꓹ ꓞꓳ ꓕꓱ ꓠꓬ ꓥ ꓖꓳ ꓟ ꓣꓱꓽ ꓢꓴ ꓪꓴꓸ ꓓꓵ ꓠꓱ ꓢꓴ ꓐꓯ ꓡ ꓠꓬꓲ ꓟꓬ ꓪꓴꓽ ꓦꓬꓼ ꓠꓬꓲ ꓗꓪ ꓠꓬ ꓥ ꓟꓳ ꓠꓴ ꓪꓽ ꓐꓯ ꓫꓳ꓿ ꓬꓲ ꓕꓲ ꓣꓳ ꓧꓶ ꓥ ꓖꓳ ꓖꓳ ꓕꓯ ꓟ ꓦꓬꓼ ꓠꓬꓲ ꓗꓪ ꓠꓲꓹ ꓟꓬ ꓪꓴꓽ ꓦꓬꓼ ꓠꓬꓲ ꓫꓱꓸ ꓒꓴ ꓗꓶꓸ ꓧꓪ ꓧꓪ ꓧꓹ ꓫꓵꓽ ꓕꓲ ꓕꓲ ꓣꓳ ꓥ ꓫꓳ꓿ ꓖꓳ ꓥ ꓟꓲ ꓕꓱ ꓟ ꓠꓬ ꓬꓲ-ꓢꓷ-ꓡ ꓞꓳ ꓗꓳ ꓡꓳ ꓗꓪ ꓥ ꓟ ꓑꓶꓸ ꓓꓴ ꓢ-ꓟ-ꓡꓲ ꓟꓵꓽ ꓗꓪ ꓔꓬ ꓢꓴ ꓥ ꓟ ꓑꓶꓸ ꓓꓴ ꓠꓬ ꓖꓳ ꓪꓴꓽ ꓟ ꓬꓰ ꓔꓬ꓾ ꓖꓳ ꓪꓴꓽ ꓟ ꓬꓰ ꓔꓬ ꓦꓲ ꓠꓬꓲ ꓬꓲ ꓠꓬ ꓟꓬꓹ ꓔꓯ ꓟꓳꓻ ꓟꓽ ꓑꓶꓸ ꓢ ꓔꓳ ꓥ꓿ ꓬꓲ ꓡ ꓞꓳ ꓟꓽ ꓧ ꓟ ꓣꓱꓽ ꓔꓬ ꓟ ꓗꓪ ꓝꓴꓲ ꓦꓲ ꓠꓬꓲ ꓡ ꓞꓳ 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 ꓟꓯꓼ ꓔꓯ ꓟꓳꓻ ꓟꓽ ꓑꓶꓸ ꓥ꓿ ꓝꓮꓲ ꓠꓬ ꓢꓴ ꓙꓵꓽ ꓗ ꓟꓸ ꓒ ꓐꓴ ꓔꓯ ꓟꓳꓻ ꓟꓽ ꓑꓶꓸ ꓝꓸ ꓢꓴ ꓣꓴ ꓔꓯ ꓦꓲ ꓠꓬ ꓢꓳ ꓥ꓿ ꓮ ꓖꓳ ꓟ ꓬꓰ ꓢꓴ ꓔꓯ ꓡꓳ ꓫꓵꓽ ꓟ ꓫꓱ ꓬꓲ ꓔꓯ ꓣꓴ ꓔꓯ ꓦꓲ ꓡꓳ ꓫꓵꓽ ꓟ ꓙꓳ ꓒ꓿ ꓗꓪ ꓐꓳ ꓔꓴ ꓢꓯꓼ ꓕꓳ ꓪ ꓐꓳ ꓔꓯ ꓠꓬ ꓬꓲ ꓠꓬ ꓕꓲ ꓠꓬꓲ ꓙꓳ ꓕꓯ ꓥ ꓟꓳꓼ ꓡꓳ ꓟꓳꓼ ꓡꓳ ꓔꓱꓹ ꓫꓵ ꓗꓪ ꓟꓽ ꓞ ꓗꓶꓸ ꓞ ꓗꓶꓸ ꓔꓶꓸ ꓡꓯ꓿ ꓮꓽ ꓟꓬꓹ ꓬꓲ ꓙꓬ ꓟꓽ ꓟꓽ ꓓꓽ ꓬꓲ ꓕꓯ ꓬꓲ ꓠꓬ ꓗꓳ ꓫꓱ ꓫꓱ ꓙꓬ ꓮ ꓡꓲ ꓐꓯ ꓓꓽ ꓬꓰ ꓥ ꓐꓯ꓿ ꓗꓳ ꓕꓯ ꓙꓬ ꓠꓸ ꓐꓳ ꓗꓪ ꓑꓰ ꓕꓯ ꓬꓲ ꓙꓬ ꓓꓽ ꓙꓬ ꓕꓯ ꓢꓲ ꓒꓯꓹ ꓬꓰ-ꓢꓴ ꓥ ꓟꓲ ꓖꓳ ꓗꓪ ꓡꓳ꓿ ꓬꓰ-ꓢꓴ ꓔꓯ ꓚꓱꓸ ꓚꓳ ꓡꓰꓳ꓿ ꓬꓰ-ꓢꓴ ꓔꓯ ꓟꓳꓻ ꓡꓯꓽ ꓘꓳ ꓡꓰꓳ꓿ ꓬꓰ-ꓢꓴ ꓡꓰ ꓬꓲ ꓔꓯ ꓑꓳꓹ ꓛꓱꓽ ꓡꓯꓽ ꓘꓳ꓿ ꓬꓰ-ꓢꓴ ꓡꓰ ꓬꓲ ꓔꓯ ꓜꓻ ꓡꓯꓽ ꓘꓳ꓿ ꓢꓲ ꓠꓬꓲ ꓬꓲ ꓫꓵꓽ ꓪꓴ ꓬꓲ ꓚ ꓟꓲꓽ ꓔꓯ ꓕꓲ ꓙꓵꓽ ꓢꓲ ꓬꓲ ꓐꓯ ꓟꓸ ꓖꓶ꓿ ꓬꓰ-ꓢꓴ ꓚꓴꓽ ꓬꓲ ꓖꓶˍ ꓟ ꓗꓪ ꓞꓳ ꓢ-ꓟ-ꓡꓲ ꓤ ꓟ ꓤ ꓕꓲ ꓞꓳ ꓙꓳ ꓥ ꓟꓲ ꓠꓲꓹ ꓟ ꓬꓲ ꓫꓵꓽ ꓡꓶꓸ ꓖꓴ꓿ ꓬꓲ ꓟꓳꓻ ꓠꓴ ꓡꓰ ꓚꓬꓹ ꓟ ꓬꓲ ꓗꓳ ꓓꓱ ꓪꓴꓽ ꓤ ꓚꓬꓹ ꓟ ꓗꓪ ꓞꓳ ꓠꓽ ꓩꓴ ꓗꓷ ꓦꓲ ꓠꓬꓲ ꓢꓴ ꓔꓯ ꓟꓳꓻ ꓟꓽ ꓑꓶꓸ ꓢꓸ ꓔꓳꓸˍ ꓟ ꓥ ꓟꓳꓼ ꓡꓳ ꓕꓲ ꓫꓱ ꓙꓬ ꓓꓽ ꓡ ꓟ ꓗꓪ ꓶ ꓬꓲ ꓖꓳ ꓕꓲ ꓞꓲ ꓑꓹ ꓗꓪ ꓬꓲ ꓠꓲꓹ ꓟ ꓬꓲ ꓫꓵꓼ ꓡꓶꓸ ꓪ ꓡꓰ ꓕꓯ ꓬꓰ-ꓢꓴ ꓡꓰ ꓚꓴꓽ ꓬꓲ ꓖꓶ ꓡ ꓟ ꓔꓯ ꓘꓳ ꓣꓴ ꓟꓶ ꓕꓯ ꓬꓲ ꓫꓵꓼ ꓗꓳ ꓓꓱ ꓬꓲ ꓫꓵꓼ ꓠꓲꓹ ꓟ ꓬꓲ ꓫꓵꓼ ꓬꓲ ꓘꓳ ꓣꓴ ꓟꓶ ꓡꓰ ꓕꓯ ꓗꓹ ꓛꓲ ꓢ ꓬꓲ ꓦꓲ ꓠꓬꓲ ꓔꓷꓹ ꓙꓰ ꓦꓲ ꓠꓬꓲ ꓢꓴ ꓔꓯ ꓟꓳꓻ ꓟꓽ ꓑꓶꓸ ꓐꓯ ꓟꓽ ꓘꓴ ꓠꓯꓸꓼ ꓗꓪ ꓢꓴ ꓔꓯ ꓟꓳꓻ ꓑꓶꓸ ꓢꓴ ꓔꓯ ꓜꓻ ꓡꓯꓽ ꓘꓳ ꓑꓶꓸ ꓗꓹ ꓥ ꓗꓹ ꓑ ꓪ ꓘꓴ ꓦꓲ ꓠꓬꓲ ꓠꓲꓹ ꓟꓲ ꓠꓬ ꓫꓬꓼ ꓟꓬ ꓝꓸ ꓝꓸ ꓖꓶ ꓢꓴ ꓚꓱꓹ ꓢꓲ ꓒꓽ ꓕꓲ ꓣꓳ ꓥꓪ ꓧꓪ ꓟꓶ ꓡꓳ꓿ ꓫꓵꓽ ꓧꓪ ꓐꓴ ꓮꓽ ꓣꓳ ꓙꓰ ꓦꓲ ꓠꓬꓲ ꓠ ꓠꓹ ꓬꓰ ꓡꓯ꓿ ꓬꓲ ꓥꓪ ꓔꓯ ꓐꓯ ꓖꓶ ꓡ ꓟ ꓥꓪ ꓬꓰ ꓗꓷ ꓟ ꓫꓵꓽ ꓪꓴ ꓒ ꓫꓬꓼ ꓥꓪ ꓔꓯ ꓐꓯ ꓖꓶ ꓐ ꓡ ꓙꓰ ꓦꓲ ꓠ ꓠꓹ ꓬꓰ ꓡꓯ ꓕꓱ ꓕꓲ ꓣꓳ ꓔꓯ ꓬꓲ ꓘꓳ ꓣꓴ ꓟꓶˍ ꓟ ꓟꓽ ꓞꓲ ꓬꓰ-ꓢꓴ ꓔꓯ ꓬꓲ ꓤꓲ ꓡꓶꓸ ꓑ ꓪ ꓡꓰ ꓟ ꓟꓽ ꓞꓲ ꓢꓴ ꓔꓯ ꓥ ꓟꓲ ꓕꓲ ꓧꓪ ꓳ ꓦꓲ ꓠꓬꓲ ꓬꓰ-ꓢꓴ ꓔꓯ ꓢꓷꓸ ꓡ ꓝꓲ ꓡꓳ꓿ ꓟ ꓥ ꓟꓲ ꓬꓰ-ꓢꓴ ꓗꓪ ꓞꓳ ꓢꓷꓸ ꓠꓲꓹ ꓚꓴꓽ ꓬꓲ ꓖꓶˍ ꓟ ꓗꓪ ꓐꓰ ꓞꓳ ꓤ ꓮ ꓐꓯ ꓢ-ꓟ-ꓡꓲ ꓤ ꓟꓶ ꓔꓯ ꓡꓶꓸ ꓑ ꓡꓰ ꓝꓲˍ ꓟ ꓥꓳ꓿ ꓢ ꓘꓶꓽ ꓕꓲ ꓘꓶꓽ ꓗꓪ ꓔꓱꓹ ꓠꓬꓲ ꓗꓷ ꓕꓯ ꓠꓬꓲ ꓥ꓿ ꓖꓪ ꓙꓱ ꓙ ꓖꓶˍ ꓟ ꓢꓲ ꓒꓽ ꓬꓰ-ꓢꓴ ꓔꓯ ꓟꓴ ꓖꓪ ꓙꓱ ꓙ ꓒ ꓐꓯˍ ꓟ ꓬꓰ-ꓢꓴ ꓟꓬꓱꓽ ꓬꓰ ꓗꓷ ꓟ ꓘꓳ ꓠꓯꓸꓼ ꓗꓪ ꓬꓲ ꓚꓴꓽ ꓬꓲ ꓖꓶ ꓗꓷ ꓟ ꓘꓳ ꓠꓯꓸꓼ ꓗꓪ ꓢ ꓘꓳꓼ ꓕꓲ ꓘꓳꓼ ꓔꓯ ꓣꓳ ꓔꓱꓹ ꓠꓬꓲ ꓗꓷ ꓕꓯ ꓬꓰ-ꓢꓴ ꓬꓲ ꓛꓳꓽ ꓒꓯꓹ ꓐꓴ ꓔꓯ ꓘꓶ ꓙꓴꓽ ꓙ ꓠꓬꓲ꓿ ꓬꓰ-ꓢꓴ ꓬꓲ ꓛꓳꓽ ꓒꓯꓹ ꓐꓴ ꓠꓬ ꓞꓳ ꓤ ꓕ ꓟ ꓓ ꓥ ꓐꓯ꓾ ꓥꓪꓸ ꓧꓪ ꓤ ꓢꓴ ꓥ ꓐꓯ꓾ ꓝꓲꓸ ꓢ ꓢꓴ ꓖꓳ ꓗꓪ ꓬꓲ ꓘꓪꓽ ꓖꓳ ꓢꓴ ꓥ ꓐꓯ꓾ ꓡ ꓞꓳ ꓕ ꓟ ꓓ ꓢꓴ ꓐꓯ ꓐꓯ ꓓ ꓥꓳ ꓕꓯ ꓟ ꓦꓬꓼ ꓠꓬꓲ ꓗꓪ ꓥꓪ ꓧꓪ ꓤ ꓢꓴ꓾ ꓥꓪ ꓧꓪ ꓧꓪ ꓦꓲ ꓠꓬꓲ ꓝꓴꓸ ꓡꓰ ꓗꓪ ꓝꓴꓸ ꓥꓪ ꓧꓪ ꓦꓲ ꓥꓪ ꓪꓴꓽ ꓤ ꓢꓴ ꓣꓱ ꓫꓵ ꓟꓶꓽ ꓘꓶꓽ ꓕꓲ ꓦꓬꓼ ꓥꓪ ꓧꓪ ꓬꓰ ꓠꓯꓼ ꓠꓯꓼ ꓑꓯ ꓕꓯ ꓠꓬ ꓔꓯꓹ ꓦꓲ ꓠꓬꓲ ꓗꓯ ꓢꓲꓽ ꓪ ꓙꓰ ꓦꓲ ꓠꓬꓲ ꓥꓪ ꓛꓲ ꓪꓴꓽ ꓮ ꓒꓴ ꓖꓳ ꓟ ꓔꓯ ꓠꓬ ꓦꓲ ꓦꓲ ꓗꓴꓽ ꓗꓪ ꓥ ꓤ ꓟꓶ ꓤ ꓠꓱ ꓔꓯ ꓖꓶ ꓤ ꓥꓪ ꓔꓯ ꓠꓬ ꓝꓸ ꓟꓶꓽ ꓘꓶꓽ ꓠꓬ ꓥꓪ ꓧꓪ ꓬꓰ ꓬꓲ ꓠꓬꓲ ꓟꓲ ꓢ ꓕꓲ ꓠꓬꓲ ꓕꓱ ꓡꓱ ꓦꓬꓼ ꓠꓬꓲ ꓗꓴꓸ ꓔꓬ ꓢꓴ ꓔꓯ ꓫꓱꓸ꓿ ꓖꓳ ꓡꓱ ꓥ ꓟꓲ ꓬꓰ-ꓢꓴ ꓬꓲ ꓛꓳꓽ ꓒꓯꓹ ꓕꓲ ꓕꓲ ꓜꓴ ꓟ ꓬꓰ-ꓢꓴ ꓐꓰ ꓕꓲ ꓪꓺꓼ ꓢ ꓘꓳꓼ ꓮ ꓐ ꓛꓳꓽ ꓟ ꓢ ꓘꓳꓼ ꓐꓶꓽ ꓔꓬ ꓶ ꓔꓯ ꓦ ꓟ ꓓ ꓟ ꓡ ꓞꓳ ꓠꓬ ꓪꓽ ꓠꓬꓲˍ ꓟ ꓪꓴ-ꓢ ꓬꓲ ꓞꓳ ꓤ ꓒꓬꓱꓼ ꓡ꓿ ꓦ ꓟ ꓓ ꓟ ꓡ ꓞꓳ ꓥꓪ ꓧꓪ ꓤ ꓢꓴ ꓗꓪ ꓝꓴꓲ ꓦꓲ ꓠꓬꓲ ꓪꓽ ꓠꓬꓲˍ ꓟ ꓪꓴ-ꓢ ꓬꓲ ꓡ ꓞꓳ ꓒꓬꓱꓼ ꓡ ꓦꓲ ꓠꓬꓲ ꓟꓲ ꓠꓯ ꓕꓱ ꓟ ꓔꓯ ꓡꓶꓸ ꓑ ꓡꓰ ꓢꓲ ꓥ꓿ ꓢꓲ ꓒꓽ ꓬꓰ-ꓢꓴ ꓬꓲ ꓛꓳꓽ ꓒꓯꓹ ꓕꓲ ꓕꓲ ꓜꓴ ꓟ ꓗꓪ ꓝꓴꓲ ꓠꓬꓲ ꓠꓲꓹ ꓟꓬ ꓣꓳ ꓔꓯ ꓗꓴ ꓗꓪ ꓥ ꓟꓲ ꓪꓴ-ꓢ ꓖꓶ ꓓꓴ ꓫꓱꓹ ꓓꓴ ꓔꓯ ꓑꓲ ꓡ ꓟ ꓥꓳ꓿ ꓫꓬꓹ ꓧꓪ ꓐꓴ ꓒꓲ ꓩꓴ ꓓꓴ ꓐꓯ ꓐꓯ ꓓ ꓥꓳ꓿ ꓬꓰ-ꓢꓴ ꓡꓰ ꓢꓴ ꓬꓲ ꓖꓶ ꓗꓷ ꓟ ꓬꓰ-ꓢꓴ ꓗꓪ ꓝꓴꓲ ꓠ ꓠꓹ ꓪ ꓡꓰ ꓟ ꓬꓰ-ꓢꓴ ꓗꓪ ꓝꓴꓲ ꓥ ꓐꓯ ꓙꓽ ꓪ ꓡꓰ ꓟ ꓢꓳ ꓟꓶ ꓡꓰ ꓟ ꓡ ꓞꓳ ꓥ ꓕ ꓑꓳꓸ꓿ ꓬꓰ-ꓢꓴ ꓗꓪ ꓝꓴꓲ ꓦꓲ ꓠꓬꓲ ꓫꓬꓹ ꓡꓶꓸ ꓑ ꓖꓶ ꓡ ꓟ ꓟꓶ ꓡꓰ ꓢꓴ ꓡ ꓞꓳ ꓥ ꓕ ꓑꓳꓸ ꓠꓬ ꓓꓵꓽ ꓙꓽ ꓟꓶ ꓟꓶ ꓡꓰ ꓟꓬꓱꓽ ꓬꓰ ꓒꓬꓱꓼ ꓡ ꓡꓳ꓿ ꓥꓪ ꓠꓬꓲ ꓠꓬꓲꓸ ꓠꓬ ꓣꓳ ꓦꓬꓼ ꓠꓬꓲ ꓗꓪ ꓥ ꓟꓲ ꓮ ꓣꓳ ꓞꓳ ꓙꓳˍ ꓟ ꓗꓪ ꓟꓽ ꓐꓯ꓾ ꓥ ꓠꓬ ꓣꓳ ꓟꓬꓱꓽ ꓬꓰ ꓡꓳꓸ ꓬꓰˍ ꓟ ꓗꓪ ꓟꓽ ꓐꓯ꓾ ꓥ ꓠꓬ ꓣꓳ ꓒꓴ ꓤ ꓫꓴ ꓤ ꓧꓪˍ ꓟ ꓗꓪ ꓟꓽ ꓐꓯ꓾ ꓪꓸ ꓡꓰˍ ꓟ ꓶꓼ ꓞꓳ ꓫꓱꓹ ꓞꓳ ꓡ ꓟ ꓠꓴ ꓟꓶ ꓠꓲꓹ ꓫꓵ ꓠꓬ ꓬꓰ-ꓢꓴ ꓠꓯꓸꓼ ꓗꓪ ꓚꓴ ꓬꓲ ꓠꓴ ꓧꓪ ꓓꓴ ꓬꓰ ꓡꓯ ꓐꓰ ꓪꓴꓸ ꓠꓲꓹ ꓫꓵˍ ꓡꓳ꓿ ꓬꓰ-ꓢꓴ ꓟꓬꓱ ꓢ ꓘꓶꓽ ꓕꓲ ꓘꓶꓽ ꓗꓪ ꓬꓲ-ꓢ-ꓡꓰ ꓟꓷꓽ ꓠꓷꓹ ꓝꓸ ꓔ ꓟ ꓠꓯꓸꓼ ꓗꓪ ꓣꓳ ꓔꓱꓹ ꓠꓬꓲ ꓗꓷ ꓕꓯ ꓬꓰ-ꓢꓴ ꓟꓬꓱ ꓔꓯ ꓟꓷꓽ ꓠꓷꓹ ꓝꓸ ꓔ ꓟ ꓠꓬ ꓪꓽ ꓠꓬꓲˍ ꓟ ꓪꓴ-ꓢ ꓕꓱ ꓡꓱ ꓐꓯ ꓔ꓿ ꓬꓰ-ꓢꓴ ꓟꓬꓱ ꓢ ꓫꓵꓽ ꓕꓲ ꓫꓵꓽ ꓟ ꓠꓬ ꓪꓽ ꓠꓬꓲˍ ꓟ ꓪꓴ-ꓢ ꓕꓱ ꓡꓱ ꓐꓯˍ ꓥ꓿ ꓢꓲ ꓒꓽ ꓬꓰ-ꓢꓴ ꓠꓬ ꓪꓴ-ꓢ ꓢ ꓣꓳ ꓟ ꓠꓯꓸꓼ ꓗꓪ ꓕꓲ ꓣꓳ ꓠꓬꓲꓽ ꓣꓳ ꓕꓲ ꓣꓳ ꓟ ꓥꓳ ꓐꓯ ꓡꓯ꓿ ꓢ ꓣꓳ ꓟ ꓠꓯꓸꓼ ꓗꓪ ꓠꓬꓲꓽ ꓣꓳ ꓕꓲ ꓣꓳ ꓐꓯ ꓥ ꓟꓲ ꓐꓯ ꓓꓻ ꓡꓳ꓿ ꓐꓹ ꓐ ꓮ ꓐꓲ ꓢꓲꓽ ꓫꓬ ꓟ ꓦ ꓕꓱ ꓟ ꓬꓰ ꓣꓳ ꓢꓲ ꓒꓽ ꓬꓰ-ꓢꓴ ꓙꓲ-ꓢꓴ ꓔꓯ ꓙꓵꓻ ꓥ ꓪꓴ-ꓢ ꓠꓬ ꓢ ꓣꓳ ꓕꓲ ꓖꓳ ꓓꓱ ꓥ ꓠꓬ ꓢ ꓢ ꓠꓹ ꓢ ꓐꓯˍ ꓟ ꓠꓯꓸꓼ ꓗꓪ ꓕꓯ ꓥꓳ ꓬꓰ ꓢ ꓢ ꓠꓹ ꓢ ꓐꓯˍ ꓟ ꓠꓬ ꓕꓱ ꓡꓱ ꓪꓴ-ꓢ ꓔꓯ ꓟꓳꓸ ꓪꓴ-ꓢ ꓠꓬ ꓢ ꓣꓳ ꓕꓲ ꓖꓳ ꓓꓱ ꓐꓯˍ ꓟ ꓘꓴ ꓠꓯꓸꓼ ꓗꓪ ꓬꓰ-ꓢꓴ ꓕꓲ ꓣꓳ ꓥ ꓟꓲ ꓪꓽ ꓠꓬꓲˍ ꓟ ꓪꓴ-ꓢ ꓐꓯˍ ꓟ ꓘꓴ ꓠꓯꓸꓼ ꓗꓪ ꓕꓱ ꓤ ꓡꓳ꓿ ꓪꓽ ꓠꓬꓲˍ ꓟ ꓪꓴ-ꓢ ꓐꓯˍ ꓟ ꓢꓴ ꓠꓬꓲ ꓐꓯˍ ꓐꓯ ꓕꓲ ꓠꓬꓲ ꓕꓱ ꓗꓪ ꓕꓱ ꓠꓬꓲ ꓗꓷ ꓕꓯ ꓬꓰ-ꓢꓴ ꓠꓬ ꓚꓰꓼ ꓢꓴ ꓪꓴ-ꓢ ꓥ ꓟꓲ ꓬꓲ ꓥꓳ꓿ ꓬꓳ-ꓦ ꓕꓳ ꓶ 1 ꓕꓱ 30 ꓗꓪ ꓐꓯ ꓠꓬ ꓢꓲ ꓒꓽ ꓠꓬ ꓙꓳˍ ꓟ ꓥ ꓕ ꓑꓳꓸ ꓔꓯ ꓠꓬ ꓐꓯ ꓘꓶꓽ ꓡꓰ ꓚꓰꓼ ꓔ ꓡꓳ꓿ ꓙꓳˍ ꓟ ꓥ ꓕ ꓑꓳꓸ ꓠꓬ ꓬꓲ ꓟꓽ ꓚꓰꓼ ꓔ ꓟ ꓕꓲ ꓫꓵꓽˍ ꓟꓲ ꓟꓽ ꓙꓳ꓿ ꓐꓯ ꓘꓶꓽ ꓠꓬ ꓢꓲ ꓒꓽ ꓬꓰ-ꓢꓴ ꓥꓳ꓿ ꓐꓯ ꓔ ꓬꓳ-ꓦ ꓕꓳ ꓶ ꓥ 1 ꓕꓱ 30 ꓗꓪ ꓢꓲ ꓒꓽ ꓬꓰ-ꓢꓴ ꓠꓬ ꓪꓴ-ꓢ ꓥ ꓢꓲ ꓠꓬꓲ ꓟꓴꓽ ꓗꓪ ꓟꓲ ꓠꓯ ꓚꓰꓼˍ ꓟ ꓗꓪ ꓥ ꓟꓲ ꓚꓰꓼ ꓢꓴ ꓥꓳ꓿ ꓪꓴꓸ ꓠꓬꓲ ꓬꓲ ꓔꓯ ꓠꓬ ꓪꓴ-ꓢ ꓐꓯˍ ꓟ ꓕꓱ ꓕꓲ ꓪꓽ ꓠꓬꓲˍ ꓟ ꓪꓴ-ꓢ ꓐꓯˍ ꓟ ꓠꓬ ꓕꓱ ꓗꓪ ꓝꓳꓸ ꓪ ꓣꓳ ꓡꓳꓸ ꓢꓲ ꓡꓰ ꓓꓻ ꓡꓳ꓿ ꓟꓴꓽ ꓗꓪ ꓗꓪ ꓙꓳˍ ꓟ ꓗꓴ ꓤ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓟ ꓗꓪ ꓜꓲ ꓚꓳ ꓡꓳ ꓗꓪ ꓣꓳ ꓔꓱꓹ ꓠꓬꓲ ꓕꓱ ꓗꓪ ꓥ꓿ ꓝꓮꓲ ꓠꓬ ꓬꓲ ꓡꓴꓽ ꓐꓱ ꓗꓪ ꓣꓳ ꓑꓰ ꓚꓳ ꓢꓴ ꓐꓯ ꓠꓬ ꓬꓲ ꓡꓴꓽ ꓐꓱ ꓘꓶꓽ ꓗꓪ ꓦꓰꓼ ꓔ ꓢꓲ ꓠꓬꓲ ꓥ ꓬꓲ ꓡꓴꓽ ꓐꓱ ꓮ ꓦꓲ ꓛꓲ ꓙꓳˍ ꓟ ꓮ ꓦꓲ ꓛꓲ ꓙꓳˍ ꓟ ꓔꓯ ꓣꓳ ꓡꓳꓸ ꓠꓬꓲ ꓗꓷ ꓕꓯ 29 ꓢꓲ ꓕꓯ ꓬꓲ ꓧꓪ ꓠꓬ ꓑꓰ ꓚꓳ ꓥ ꓥꓪ ꓚꓲ ꓛꓬ ꓥ ꓟꓲ ꓮ ꓡꓲ ꓐꓯ ꓬꓲ ꓡꓴꓽ ꓐꓱ ꓗꓪ ꓗꓷ ꓕꓯ ꓬꓲ ꓡꓴꓽ ꓐꓱ ꓗꓪ ꓑꓰ ꓕꓯ ꓠꓬ ꓥꓪ ꓚꓲ ꓛꓬ ꓗꓪ ꓚꓳ ꓐ ꓡ ꓫꓴ ꓟ ꓥ ꓥ ꓪꓴ-ꓢ ꓟꓬꓱꓽ ꓬꓰ-ꓢꓴ ꓮ ꓧꓳꓽ ꓟꓬꓱꓽ ꓬꓰ-ꓢꓴ ꓗꓪ ꓝꓴꓲ ꓦꓲ ꓠꓬꓲ ꓪꓴ-ꓢ ꓡꓰ ꓮ ꓡꓲ ꓐꓯ ꓬꓲꓼ ꓠꓬꓲꓸ ꓖꓶ ꓢꓲ ꓠꓬꓲ ꓖꓳ ꓡꓱ ꓧꓳꓽ ꓔꓯ ꓗꓷ ꓑꓰ ꓬꓰ ꓫꓵ꓿ ꓪꓴꓸ ꓔꓯ ꓗꓷ ꓑꓰ ꓕꓯ ꓠꓬ ꓝꓴꓸ ꓡꓰ ꓕꓲ ꓟ ꓟꓳꓻ ꓦꓲ ꓠꓬꓲ ꓝꓴꓸ ꓡꓰ ꓗꓪ ꓜꓲꓽ ꓦꓲ ꓠꓬꓲ ꓗꓳꓸ ꓬꓲꓻ ꓡꓴꓽ ꓐꓱ ꓕꓱ ꓫꓵ ꓗꓪ ꓙꓰ꓿ ꓫꓬꓹ ꓧꓪ ꓐꓴ ꓮ ꓕꓲ ꓧꓪ ꓟ ꓬꓲ ꓪꓴꓸ ꓕꓲ ꓧꓪ ꓥꓳ ꓥ꓿ ꓬꓲ ꓪꓴꓸ ꓕꓲ ꓧꓪ ꓐꓰ ꓬꓲ ꓟꓶ ꓕꓲ ꓧꓪ ꓐꓯ ꓐꓯ ꓓꓻ ꓥꓳ꓿ ꓠꓲꓹ ꓟꓲ ꓢꓲ ꓕꓲ ꓧꓪ ꓟꓽ ꓑꓰ ꓔꓯ ꓑꓳꓸ ꓟ ꓬꓲ ꓡꓴꓽ ꓐꓱ ꓗꓪ ꓑꓰ ꓕꓯ ꓘꓴ ꓠꓯꓸ ꓛꓲ ꓓꓵꓽ ꓕꓯ ꓳ ꓕꓲ ꓔꓱꓹ ꓠꓬꓲ ꓕꓯ ꓬꓲ ꓚꓬꓹ ꓠꓬ ꓕꓯ ꓗꓷ ꓒ ꓡ ꓒ ꓡ ꓕꓲ ꓓꓻ ꓥꓳ ꓥꓪ ꓕꓯ ꓝꓲ ꓶ ꓠꓬꓲ ꓛꓲ ꓛꓲ ꓓꓴ ꓔꓱꓹ ꓠꓬ ꓡꓰ ꓠꓯꓸ ꓙꓳ ꓧꓶ ꓟꓽ ꓢꓲ꓿ ꓡꓳ ꓡꓳ ꓗꓪ ꓔꓱꓹ ꓠꓬꓲ ꓕꓯ ꓠꓬ ꓡꓰ ꓕꓲ ꓚꓱꓽ ꓗꓪ ꓔꓱꓹ ꓠꓬꓲ ꓕꓯ ꓠꓬ ꓪꓽ ꓙꓲ ꓟꓽ ꓟꓳ꓿ ꓪꓽ ꓙꓲ ꓕꓲ ꓙꓽ ꓗꓷ ꓟꓽ ꓟꓳ꓿ ꓟꓲ ꓠꓯ ꓑꓶꓸ ꓡꓰ ꓗꓪ ꓓꓻ ꓟꓲ ꓛꓬ ꓡꓰ ꓗꓪ ꓓꓻ ꓟꓽ ꓢꓳ꓾ ꓟꓲ ꓑꓶꓸ ꓡꓰ ꓗꓪ ꓙꓳ ꓟꓽ ꓢꓳ ꓥꓪ꓿ ꓬꓲ ꓡꓴꓽ ꓐꓱ ꓠꓯꓸ ꓪ ꓓꓵꓽ ꓬꓲ ꓔꓯ ꓠꓬꓲ ꓛꓱ ꓟꓴ ꓠꓹ ꓐꓯ ꓟꓵꓽ ꓪꓴꓽ ꓠꓴ ꓟ ꓥ ꓟꓴꓽ ꓗꓪ ꓑꓯꓹ ꓓꓳ ꓟꓵꓽ ꓪꓴꓽ ꓠꓴ ꓟ ꓕꓱ ꓡꓱ ꓚꓳ ꓚꓳ ꓓ ꓬꓲ ꓙꓬ ꓠꓯꓸ ꓓꓴ ꓮ ꓬꓰ ꓬꓲ ꓡꓳ ꓐꓱ ꓖꓳ ꓗꓶꓸ ꓛꓲ ꓫꓬꓻ ꓟ ꓪꓴꓽˍ ꓟ ꓠꓯꓸ ꓟ ꓔꓯ ꓶꓻ ꓡꓳ ꓐꓱ ꓡꓯ ꓠꓬꓲ ꓗꓷ ꓔꓯ ꓮ ꓟ ꓚꓰ ꓔ ꓪꓴ-ꓢ ꓚꓰ ꓔ ꓥ꓿ ꓢꓲ ꓒꓽ ꓬꓰ-ꓢꓴ ꓚꓰ ꓔ ꓥ꓿ ꓪꓽ ꓠꓬꓲ ꓢꓴ ꓢꓲ ꓒꓽ ꓬꓰ-ꓢꓴ ꓬꓲ ꓥꓳ ꓥ꓿ ꓚꓰ ꓔ ꓟ ꓠꓬꓹ ꓤ ꓦꓯꓹ ꓤ ꓔꓯ ꓧꓹ ꓣꓳ ꓔꓱꓹ ꓠꓬꓲ ꓥ꓾ ꓧꓪ ꓫꓵ ꓧꓪ ꓙꓰ ꓔꓯ ꓧꓹ ꓣꓳ ꓡꓳꓸ ꓠꓬꓲ ꓕꓱ ꓟꓬ ꓟ ꓙꓱ ꓔꓯ ꓚꓰ ꓢꓴ ꓠꓬ ꓟ ꓥ ꓢꓲ ꓒꓽ ꓬꓰ-ꓢꓴ ꓥꓳ ꓐꓰ ꓓꓵꓽ ꓙ ꓑꓰ ꓡ ꓡꓳ꓿ ꓕꓱ ꓟꓬ ꓫꓵꓽ ꓟ ꓔꓯ ꓚꓰ ꓢꓴ ꓠꓬ ꓙꓲ ꓠꓬ ꓟ ꓥ ꓢꓲ ꓒꓽ ꓬꓰ-ꓢꓴ ꓥꓳ꓿ ꓬꓲ ꓟꓲ ꓣꓳ ꓔꓳ ꓕꓲ ꓕꓱ ꓢ ꓞꓲ ꓗꓪ ꓣꓳ ꓔꓱꓹ ꓠꓬꓲ ꓗꓷ ꓕꓯ ꓢꓲ ꓒꓽ ꓬꓰ-ꓢꓴ ꓠꓬ ꓪꓴ-ꓢ ꓬꓲ ꓐꓬꓱꓼ ꓡꓱˍ ꓟ ꓣꓳ ꓓꓳ ꓡ ꓔꓴ ꓥ ꓢꓲ ꓠꓬꓲ ꓪꓴ-ꓢ ꓬꓲ ꓒꓬꓱꓽ ꓬꓲ ꓚꓵ ꓥ ꓥ ꓢꓲ ꓠꓬꓲ ꓬꓲ ꓪꓽ ꓠꓬꓲˍ ꓟ ꓐꓯ ꓘꓶꓽ ꓡꓰ ꓙꓳˍ ꓟ ꓥ ꓕ ꓑꓳꓸ ꓔꓯ ꓪꓴꓸ ꓔ ꓖꓶ ꓔꓬ ꓡꓳ꓿ ꓠꓲꓹ ꓟꓲ ꓟꓲ ꓛꓬ ꓕꓱ ꓟ ꓠꓴ ꓬꓲ ꓫꓵꓻ ꓗꓪ ꓮ ꓔꓬ ꓟ ꓕꓱ ꓟ ꓧꓶ ꓢꓲ ꓒꓽ ꓬꓰ-ꓢꓴ ꓡꓰ ꓪꓴꓸ ꓔ ꓖꓶ ꓔꓬ ꓟ ꓗꓪ ꓕꓱ ꓬꓲ ꓕꓱ ꓡꓱ ꓮ ꓔꓬ꓿ ꓬꓰ-ꓢꓴ ꓡꓰ ꓟꓽ ꓔꓳꓹ ꓔ ꓖꓶ ꓕꓲ ꓠꓬꓲ ꓑꓰꓺ ꓔꓯ ꓟꓲ ꓠꓯ ꓕꓱ ꓟ ꓡꓳꓹ ꓬꓲ ꓝꓲ ꓕꓲ ꓠꓬꓲ ꓑꓰꓺ ꓔꓯ ꓬꓰ-ꓢꓴ ꓡꓰ ꓟꓵꓽ ꓕꓱ ꓟ ꓔꓯ ꓟꓽ ꓔꓳꓹ ꓔ ꓬꓲ ꓔꓯ ꓙꓵꓻ ꓢꓴ ꓚꓵ ꓔꓯ ꓧꓳꓽ ꓔꓯ ꓦꓲ ꓠꓬꓲ ꓟꓴꓽ ꓗꓪ ꓟꓲ ꓠꓯ ꓫꓵꓼ ꓗꓪ ꓪꓴꓽ ꓔꓯ ꓧꓳꓽ ꓙꓱ ꓕꓲ ꓠꓬꓲ ꓗꓪ ꓑꓰꓺ ꓔꓯ ꓟꓲ ꓠꓯ ꓕꓱ ꓟ ꓠꓬꓲ ꓧꓶꓽ ꓙꓰ ꓔꓬ꓿ ꓠꓲꓹ ꓟꓲ ꓠꓬ ꓬꓰ-ꓢꓴ ꓬꓲ ꓪꓽ ꓠꓬꓲˍ ꓟ ꓡꓯꓼ ꓐꓱ ꓗꓪ ꓚꓳ ꓟꓲ ꓠꓯ ꓕꓱ ꓟ ꓔꓯ ꓔꓳꓹ ꓔ ꓖꓶˍ ꓟ ꓗꓴꓸ ꓓꓴ ꓮ ꓣꓳ ꓐꓴ ꓥ ꓟꓲ ꓗꓹ ꓛꓲ ꓛꓲ ꓡꓰ ꓪꓴ-ꓢ ꓔꓯ ꓫꓱꓸ ꓖꓶ ꓠꓬꓲ ꓚꓬ ꓪ ꓥꓳ꓿ ꓪꓴ-ꓢ ꓔꓯ ꓫꓸ ꓟꓳ꓿ ꓥ ꓟꓲ ꓠꓬ ꓪꓴ-ꓢ ꓐꓯ ꓬꓰ-ꓢꓴ ꓬꓲ ꓪꓽ ꓠꓬꓲˍ ꓟ ꓪꓴ-ꓢ ꓥ ꓟ ꓗꓪ ꓝꓴꓲ ꓠꓬꓲ ꓟꓬꓱꓽ ꓓꓽ ꓟ ꓕꓱ ꓠꓬꓲꓸ ꓠꓬꓲ ꓗꓪ ꓛꓲ ꓕꓱ ꓡꓱ ꓬꓰ ꓔꓬ ꓫꓵꓽ ꓡꓳ꓿ ꓟꓲ ꓠꓯ ꓗꓪ ꓙꓳˍ ꓟ ꓥ ꓕ ꓑꓳꓸ ꓠꓬ ꓢꓲ ꓒꓽ ꓬꓰ-ꓢꓴ ꓬꓲ ꓪꓽ ꓠꓬꓲˍ ꓟ ꓗꓪ ꓐꓰ ꓙꓳ ꓔꓬ ꓡꓳ ꓐꓯ꓿ ꓟꓵꓽ ꓘꓳꓽˍ ꓐꓰ ꓬꓲ ꓝꓲꓸ ꓥ ꓟꓲ ꓢꓲ ꓒꓽ ꓬꓰ-ꓢꓴ ꓗꓪ ꓐꓰ ꓒꓬꓱꓼ ꓡ ꓔꓬ ꓟ ꓥꓳ꓿ ꓢꓲ ꓒꓽ ꓠꓬ ꓪꓽ ꓠꓬꓲˍ ꓟ ꓪꓴ-ꓢ ꓥꓳ꓿ ꓟꓵꓽ ꓪꓴꓽˍ ꓐꓰ ꓟꓲ ꓠꓯ ꓗꓪ ꓙꓳˍ ꓟ ꓮꓽ ꓙꓵ ꓠꓬ ꓪꓴ-ꓢ ꓗꓪ ꓐꓰ ꓬꓲ ꓟꓶˍ ꓟ ꓥ ꓬꓲ ꓖꓶ ꓡ ꓟ ꓡꓯꓼ ꓪ ꓥꓳ꓿ ꓬꓲ ꓐꓲ ꓣꓳ ꓕꓳ ꓶ ꓕꓲ ꓕꓱ ꓠꓬꓲ ꓞꓲ ꓗꓪ ꓥ ꓟꓲ ꓡꓳꓸ ꓠꓬꓲ ꓠꓬ ꓡꓳꓹ ꓬꓰˍ ꓟ ꓥ ꓦꓬꓼ ꓠꓬꓲ ꓕꓱ ꓟ ꓗꓪ ꓠꓬ ꓬꓲ ꓤ ꓗꓪ ꓐꓰ ꓞꓹ ꓕꓱˍ ꓡꓳ ꓐꓯ꓿ ꓪꓴ-ꓢ ꓠꓬ ꓬꓲ ꓤ ꓔꓯ ꓠꓬ ꓙꓳˍ ꓟ ꓥ ꓕ ꓑꓳꓸ ꓬꓲ ꓪꓽ ꓬꓲ ꓡꓯꓼ ꓪ ꓟꓶ ꓢꓴ ꓬꓲ ꓞꓲ ꓠꓹ ꓟ ꓢꓲꓽ ꓚꓰ ꓔ ꓢꓲ ꓟꓴꓽ ꓗꓪ ꓟꓲ ꓠꓯ ꓮꓽ ꓙꓵˍ ꓟꓲ ꓬꓲ ꓗꓪ ꓐꓰ ꓚꓰꓼ ꓔ ꓟ ꓥ ꓡꓳ꓿ ꓪꓴ-ꓢ ꓠꓬ ꓬꓲ ꓮ ꓐꓲ ꓗꓪ ꓐꓰ ꓟꓵꓽ ꓪꓴꓽ ꓔꓯ ꓚꓰꓼ ꓔ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓴꓽ ꓗꓪ ꓐꓰ ꓟꓲ ꓠꓯ ꓗꓪ ꓙꓳˍ ꓟ ꓥ ꓕ ꓑꓳꓸ ꓡꓯꓼ ꓪ ꓟꓶ ꓢꓴ ꓥ ꓢꓲ ꓡꓳ꓿ ꓬꓲ ꓚꓰꓼ ꓔ ꓟ ꓕꓲ ꓧꓪ ꓬꓲ ꓟꓲ ꓞꓲ ꓛꓬ ꓟꓲ ꓢ ꓬꓲ ꓡꓯꓼ ꓪ ꓟꓶ ꓢꓲ ꓥ꓿ ꓙꓽ ꓧꓪ ꓐꓴ ꓟ-ꓕꓲ ꓕꓳ ꓶ 28 ꓕꓱ 18 ꓝꓲꓸ ꓗꓪ ꓥ ꓟꓲ ꓢꓲ ꓒꓽ ꓬꓰ-ꓢꓴ ꓡꓰ ꓬꓲ ꓚꓴ ꓒꓯꓹ ꓐꓴ ꓔꓯ ꓐꓯ ꓖꓶˍ ꓟ ꓐꓯ ꓘꓶ ꓙꓳˍ꓿ ꓬꓰ-ꓢꓴ ꓡꓰ ꓐꓯ ꓠꓬ ꓬꓲ ꓪꓽ ꓔꓯ ꓡ ꓢꓲ ꓠꓬ ꓡꓰ ꓐꓯˍ ꓐꓰ ꓕꓲ ꓠꓬ ꓟꓴꓽ ꓗꓪ ꓟꓲ ꓠꓯ ꓗꓪ ꓟ ꓙꓵꓽ ꓪ ꓮꓽ ꓚꓵ ꓥꓪ ꓔꓯ ꓖꓶ ꓔ ꓡꓳ꓿ ꓮ ꓟꓶ ꓬꓰ-ꓢꓴ ꓠꓬ ꓟꓴꓽ ꓗꓪ ꓗꓪ ꓥ ꓟꓲ ꓟꓲ ꓠꓯ ꓗꓪ ꓥ ꓟꓲ ꓪꓴꓽˍ ꓟ ꓐꓰ ꓪꓽ ꓠꓬꓲ ꓖꓴ ꓡꓰˍ ꓟ ꓪꓴ-ꓢ ꓬꓲ ꓕꓲ ꓣꓳ ꓡꓰ ꓙꓳˍ ꓡꓳ꓿ ꓙꓽ ꓧꓪ ꓐꓴ ꓪꓴ-ꓢ ꓕꓲ ꓕꓲ ꓣꓳ ꓢꓲ ꓒꓽ ꓬꓰ-ꓢꓴ ꓕꓲ ꓕꓲ ꓣꓳ ꓠꓲꓹ ꓟꓬ ꓣꓳ ꓟꓲ ꓠꓯ ꓗꓪ ꓣꓳ ꓔꓱꓹ ꓠꓬꓲ ꓠꓲꓽ ꓪ ꓔꓲ ꓢ-ꓓꓯ ꓥꓶˍ ꓟ ꓦ ꓜꓴ ꓟꓲ ꓠꓯ ꓕꓱ ꓟ ꓗꓪ ꓐꓲ ꓞꓹ ꓐꓯ ꓥ ꓟꓲ ꓠꓱꓸ ꓐꓯꓼ ꓦ ꓡꓱ ꓚꓱꓹ ꓗꓪ ꓐꓰ ꓠꓱꓸ ꓐꓯꓼ ꓦ ꓡꓱ ꓚꓱꓹ ꓗꓪ ꓐꓰ ꓢꓲ ꓒꓽ ꓬꓰ-ꓢꓴ ꓮ ꓡꓲ ꓐꓯ ꓠꓲꓽ ꓔꓯ ꓧꓪꓸ ꓡꓰˍ ꓟ ꓟꓽ ꓙꓳ꓿ ꓢꓲ ꓒꓽ ꓬꓰ-ꓢꓴ ꓕꓱ ꓕꓲ ꓣꓳ ꓗꓪ ꓚꓳ ꓠꓲꓽ ꓔꓯ ꓧꓪꓸ ꓡꓰ ꓥꓶˍ ꓟ ꓠꓲꓽ ꓢ-ꓓꓯ ꓔꓯ ꓧꓪꓸ ꓡꓰ ꓞꓳ ꓤ ꓔꓯ ꓘꓶꓻ ꓡꓰ ꓔꓬ ꓟ ꓚꓵ ꓔꓯ ꓧꓪꓸ ꓡꓰ ꓐ ꓡ ꓪꓽ ꓠꓬꓲˍ ꓟ ꓪꓴ-ꓢ ꓕꓱ ꓕꓲ ꓣꓳ ꓗꓪ ꓚꓳ ꓥꓳ꓿ ꓡꓲ ꓘꓶꓽ ꓕꓲ ꓘꓶꓽ ꓗꓪ ꓢꓲ ꓒꓽ ꓬꓰ-ꓢꓴ ꓬꓲ ꓟꓬꓱ ꓬꓲ-ꓢ-ꓬ ꓡꓰ ꓟꓷꓽ ꓠꓷꓹ ꓝꓸ ꓔ ꓟ ꓗꓪ ꓕꓲ ꓞꓲꓼ ꓕꓲ ꓑ ꓟ ꓐꓹ ꓐ ꓕꓱ ꓡꓱ ꓐꓯ ꓔ꓿ ꓕꓲ ꓞꓲꓼ ꓕꓲ ꓑ ꓟ ꓐꓹ ꓐ ꓢꓲ ꓒꓽ ꓬꓰ-ꓢꓴ ꓠꓬ ꓬꓲ ꓟꓬꓱ ꓠꓬ ꓢꓲꓽ ꓫꓬ ꓕꓳ ꓶ ꓗꓪ ꓐꓯ ꓔ ꓟ ꓡꓰ ꓐꓰ ꓕꓲ ꓞꓲꓼ ꓕꓲ ꓑ ꓟ ꓐꓹ ꓐ ꓥꓳ ꓥ꓿ ꓬꓲ ꓟꓸ ꓟꓲ ꓠꓬ ꓢꓲ ꓒꓽ ꓬꓰ-ꓢꓴ ꓠꓬ ꓙꓳˍ ꓟ ꓮꓽ ꓚꓵ ꓔꓯ ꓚꓰꓼ ꓢꓴˍ ꓐꓰ ꓣꓳ ꓐꓴ ꓬꓲ ꓔꓯ ꓙꓵꓻ ꓢꓴ ꓧꓳ ꓣꓴ ꓢꓴ ꓮꓽ ꓙꓵ ꓔꓯ ꓥ ꓑꓳꓼ ꓙ ꓢꓴ ꓡꓳꓸ ꓙ ꓢꓴ ꓞꓳ ꓤ ꓡꓲꓽ ꓗꓪ ꓐꓯ ꓠꓬ ꓬꓲ ꓞꓳ ꓤ ꓕꓲ ꓣꓳ ꓠꓬ ꓡꓰ ꓐꓯ ꓐꓹ ꓐ ꓣꓱꓽ ꓢꓴ ꓕꓲ ꓣꓳ ꓥꓳ ꓐꓯ ꓕꓯ ꓠꓬ ꓬꓲ ꓤ ꓠꓱ ꓙꓳ ꓡ ꓕꓯ ꓬꓲ ꓤ ꓠꓱ ꓔꓯ ꓞꓲ ꓪꓴꓽ ꓔꓲꓹ ꓡꓯꓸ ꓗꓪ ꓛꓲ ꓗꓪꓽ ꓫꓵꓽ ꓔ ꓙ ꓢꓴ ꓠꓬ ꓐꓹ ꓐ ꓥꓳ ꓥ꓿ ꓥꓪ ꓠꓬ ꓣꓳ ꓠꓬ ꓢꓲ ꓒꓽ ꓬꓰ-ꓢꓴ ꓬꓲ ꓪꓽ ꓠꓬꓲˍ ꓟ ꓫꓵꓽ ꓔꓯ ꓙꓵꓻ ꓢꓲ ꓠꓬꓲ ꓬꓲ ꓔꓯ ꓘꓳ ꓣꓴ ꓢꓲ ꓠꓬꓲ ꓬꓲ ꓢꓲ ꓒꓽ ꓬꓰ-ꓢꓴ ꓔꓯ ꓠꓬ ꓣꓳ ꓢꓰꓽ ꓠꓬ ꓢꓲ ꓒꓽ ꓬꓲ ꓔꓯ ꓮ ꓪꓴꓽ ꓠꓬ ꓪꓴ-ꓢ ꓬꓲ ꓤ ꓮ ꓐꓯ ꓒꓬꓱꓼ ꓡ ꓟ ꓥꓳ꓿ ꓬꓳ-ꓦ ꓕꓳ 1 ꓕꓱ 12 ꓝꓲ ꓗꓪ ꓐꓯ ꓠꓬ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓔꓯ ꓠꓬ ꓪꓴ-ꓢ ꓬꓲ ꓤ ꓒꓬꓱꓼ ꓡ ꓝꓲ ꓥ ꓓꓳ꓿ ꓠꓲꓹ ꓟꓲ ꓠꓴ ꓥꓪ ꓢꓲ ꓒꓽ ꓬꓰ-ꓢꓴ ꓔꓯ ꓘꓳ ꓣꓴ ꓢꓴ ꓥꓳ ꓐꓯ ꓠꓬ ꓘꓳ ꓣꓴ ꓔ ꓢꓴ ꓥꓳ ꓐꓯ ꓠꓬ ꓮ ꓐꓲ ꓗꓷ ꓟ ꓑ ꓠꓲ ꓗꓪ ꓗꓪ ꓝꓳ ꓪꓽ ꓘꓴ ꓖꓶ ꓢꓲ ꓠꓲ ꓢꓲ ꓒꓯꓹ ꓞꓳ ꓔꓯ ꓘꓳ ꓣꓴ ꓠꓲꓹ ꓟ ꓗꓪ ꓘꓳ ꓣꓴ ꓢꓴ ꓥ ꓕ ꓑꓳꓸ ꓠꓬ ꓪꓴ-ꓢ ꓤ ꓒꓲ ꓡꓳ꓿ ꓪꓴ-ꓢ ꓤ ꓠꓱ ꓕꓲ ꓣꓳ ꓥꓳ ꓐꓯˍ ꓟ ꓔꓯ ꓠꓴ ꓕꓽ ꓟꓲ ꓡꓲ ꓝꓲ꓿ ꓖꓳ ꓡꓱ ꓥꓳ ꓐꓯ ꓠꓬ ꓪꓴ-ꓢ ꓤ ꓠꓱ ꓕꓲ ꓣꓳ ꓥꓳ ꓐꓯ ꓠꓬ ꓪꓴ-ꓢ ꓡꓰ ꓑꓪꓽ ꓙ ꓡꓳꓸ ꓙ ꓔ ꓙ ꓢꓴ ꓥꓳ꓿ ꓠꓴ ꓔꓯ ꓮꓽ ꓔꓳ ꓫꓵꓽ ꓟꓽ ꓗꓷ ꓡꓰ ꓝꓲ꓿ ꓠꓲꓽ ꓪ ꓔꓲ ꓢ-ꓓꓯ ꓠꓴ ꓔꓯ ꓮꓽ ꓔꓳ ꓒꓬꓹ ꓡ ꓟꓽ ꓓ꓾ ꓠꓻ ꓡ ꓚꓰ ꓟꓽ ꓓ꓿ ꓪꓴ-ꓢ ꓦ ꓡꓱ ꓢꓴ ꓮꓽ ꓟꓬꓹ ꓐꓱ ꓕꓲ ꓐꓱ ꓠꓬ ꓪꓴ-ꓢ ꓔꓯ ꓦ ꓡꓱ ꓢꓴ ꓬꓲ ꓔꓯ ꓐꓯ ꓥ ꓟꓲ ꓠꓲꓽ ꓔꓯ ꓗꓶꓸ ꓙꓳ ꓔꓬ꓿ ꓥꓶ ꓟ ꓟꓽ ꓧ ꓟ ꓬꓲ ꓫꓵꓹ ꓙꓰ ꓔꓯ ꓗꓶꓸ ꓙꓳ ꓔꓬ꓿ ꓬꓲ ꓤꓶꓻ ꓦꓬꓼ ꓠꓬꓲ ꓗꓪ ꓬꓲ ꓦ ꓡꓱ ꓟꓽ ꓐꓳ꓿ ꓮꓸ ꓫꓵ ꓠꓬ ꓪꓴ-ꓢ ꓡꓯ ꓦ ꓡꓱ ꓟꓽ ꓐꓳ ꓟꓽ ꓑꓶꓸ ꓓꓴ꓿ ꓬꓰ-ꓢꓴ ꓔꓯ ꓬꓲ ꓢꓲ ꓫꓬꓼ ꓟꓬ ꓢꓲ ꓒꓽ ꓟꓽ ꓘꓳ ꓣꓴ ꓔ ꓟ ꓑꓶꓸ ꓓꓴ꓿ ꓪꓴ-ꓢ ꓔꓯ ꓬꓲ ꓐꓹ ꓐ ꓟꓽ ꓢꓪ ꓔ ꓟ ꓑꓶꓸ ꓓꓴ꓿ ꓬꓲ ꓤꓶꓻ ꓠꓯꓸꓼ ꓗꓪ ꓘꓶꓻ ꓡꓶꓽ ꓓꓴ ꓙꓳˍ ꓕꓯ ꓡꓯꓼ ꓕꓱ ꓗꓴꓸ ꓢꓴ ꓔꓯ ꓙꓰ ꓔꓱꓹ ꓠꓬꓲ꓿ ꓬꓯꓼ ꓢꓳꓸ ꓔꓳꓸ ꓦꓲ ꓠꓬꓲ ꓢꓪꓸ ꓟꓲ ꓢꓪꓸ ꓗꓴꓸ ꓢꓴ ꓔꓯ ꓙꓰ ꓔꓱꓹ ꓠꓬꓲ꓿ ꓪꓴ-ꓢ ꓦ ꓡꓱ ꓢꓴ ꓮꓽ ꓟꓬꓹ ꓕꓲ ꓐꓱ ꓦ ꓕꓲ ꓒꓳꓹ ꓗꓪ ꓪꓴ-ꓢ ꓔꓯ ꓪꓴ-ꓢ ꓤ ꓠꓱ ꓟꓽ ꓒꓬꓱꓼ ꓡ ꓢꓴ ꓠꓬ ꓬꓲ ꓕꓱ ꓡꓱ ꓬꓲ ꓔꓬ ꓟ ꓙꓳˍ ꓡꓳ꓿ ꓕꓱ ꓟ ꓠꓬ ꓬꓰ-ꓢꓴ ꓔꓯ ꓟꓽ ꓘꓳ ꓣꓴ ꓟ ꓑꓶꓸ ꓓꓴ ꓪꓴ-ꓢ ꓔꓯ ꓬꓲ ꓐꓹ ꓐ ꓢꓲ ꓒꓯꓹ ꓬꓰ-ꓢꓴ ꓔꓯ ꓬꓲ ꓐꓹ ꓐ ꓟꓽ ꓬꓲ ꓔ ꓟ ꓗꓪ ꓝꓴꓲ ꓦꓲ ꓠꓬꓲ ꓬꓲ ꓠꓯꓸꓼ ꓗꓪ ꓠꓲꓹ ꓟ ꓪꓴꓽ ꓓꓴ ꓟꓽ ꓙꓳ꓿ ꓥꓪ ꓑꓶꓸ ꓓꓴ ꓠꓲꓹ ꓟ ꓪꓴꓽ ꓓꓴ ꓠꓬꓲ ꓠꓲꓹ ꓢꓳ ꓟ ꓙꓰ ꓧꓪ ꓬꓰ ꓡꓳ꓿ ꓖꓳ ꓠꓬꓲ ꓖꓳ ꓡꓱ ꓕꓯ ꓗꓷ ꓞꓲ ꓡꓯ ꓠꓲꓹ ꓟꓬ ꓣꓳ ꓠꓬꓲ ꓗꓪ ꓠꓬ ꓬꓰ-ꓢꓴ ꓠꓬ ꓮ ꓣꓳ ꓕꓲ ꓞꓲꓼ ꓕꓲ ꓑ ꓟ ꓮ ꓣꓳ ꓐꓹ ꓐ ꓥꓳ꓿ ꓮ ꓪꓴꓽ ꓔꓯ ꓑꓪ ꓙ ꓡꓳꓸ ꓙ ꓔ ꓙ ꓢꓴ ꓥꓳ ꓐꓯˍ ꓟ ꓕꓱ ꓡꓱ ꓫꓬꓼ ꓖꓶ ꓠꓲꓹ ꓫꓵˍ ꓡꓳ꓿ ꓠꓲꓹ ꓠꓯꓼ ꓗꓪ ꓥ ꓬꓰ-ꓢꓴ ꓟꓬꓱ ꓢ ꓡꓲ ꓥꓪ ꓘꓶꓽ ꓕꓲ ꓘꓶꓽ ꓗꓪ ꓢꓲ ꓕꓯ ꓗꓪ ꓬꓲ-ꓢ-ꓬ ꓡꓰ ꓟꓷꓽ ꓠꓷꓹ ꓝꓸ ꓔ ꓟ ꓘꓴ ꓠꓯꓸꓼ ꓗꓪ ꓬꓰ-ꓢꓴ ꓟꓬꓱ ꓕꓱ ꓟ ꓔꓯ ꓟꓴ ꓗꓪ ꓮ ꓡꓲ ꓝꓸ ꓔ ꓐꓴˍ ꓢꓲ ꓡꓲ ꓟ ꓪ ꓔꓲ ꓕꓱ ꓡꓱ ꓐꓯ ꓔ꓿ ꓢꓴ ꓧꓪ ꓐꓴ ꓠꓲꓹ ꓟꓲ ꓟꓲ ꓠꓯ ꓕꓱ ꓟ ꓗꓪ ꓪ ꓔꓲ ꓮꓽ ꓟꓬꓹ ꓙꓳˍ ꓡꓳ꓿ ꓞꓲ ꓠꓬꓲ ꓗꓳ ꓡ ꓟ ꓗꓪ ꓥ ꓠꓬꓲ ꓮ ꓡꓲ ꓐꓯ ꓞꓲ ꓦ ꓕꓯ ꓮ ꓣꓳ ꓥ ꓮ ꓣꓳ ꓕꓯ ꓟꓵꓽ ꓪ ꓔꓲ ꓥ ꓮ ꓣꓳ ꓕꓯ ꓟꓵꓽ ꓪ ꓔꓲ ꓡꓯꓸ ꓐꓯ ꓓ ꓥꓳ ꓥ꓿ ꓢꓴ ꓟ ꓣꓳ ꓮ ꓐ ꓐꓯ ꓐꓯ ꓓ ꓥꓳ ꓕꓯ ꓟꓵꓽ ꓗꓪ ꓥ꓿ ꓣꓳ ꓕꓯ ꓟꓵꓽ ꓪ ꓔꓲ ꓫꓵꓻ ꓮ ꓡꓲ ꓐꓯ ꓫꓵꓻ ꓟ ꓗꓪ ꓥ ꓠꓬ ꓬꓲ ꓫꓵꓻ ꓟꓳ ꓛꓴˍ ꓕꓯ ꓪ ꓔꓲ ꓮ ꓟꓬ ꓟꓵꓽ ꓗꓪ ꓚꓳ ꓡ ꓐꓯ꓿ ꓮ ꓣꓳ ꓕꓲ ꓪꓰ ꓗꓪ ꓔꓱꓹ ꓠꓬ ꓕꓯ ꓕꓲ ꓐꓱ ꓠꓬ ꓢꓲ ꓓ ꓐꓴ ꓥꓳ ꓪ ꓔꓲ ꓮ ꓟꓬ ꓟꓵꓽ ꓗꓪ ꓚꓳ ꓡ꓿ ꓟꓲ ꓠꓯ ꓗꓪ ꓪ ꓔꓲ ꓮ ꓟꓬ ꓙꓳˍ꓿ ꓖꓳ ꓡꓱ ꓥ ꓟꓲ ꓪ ꓔꓲ ꓕꓲ ꓕꓲ ꓠꓬ ꓕꓲ ꓞꓲꓼ ꓕꓲ ꓑ ꓕꓶꓻˍ ꓟ ꓟꓽ ꓥ꓾ ꓕꓲ ꓞꓲꓼ ꓕꓲ ꓑ ꓢꓲ ꓡꓲ ꓟ ꓖꓶ ꓐ ꓡ ꓫꓵꓽ ꓪ ꓔꓲ ꓟꓽ ꓥ꓿ ꓢꓲ ꓡꓲ ꓟ ꓪ ꓔꓲ ꓐꓯ ꓕꓲ ꓠꓬ ꓢꓲ ꓒꓽ ꓬꓰ-ꓢꓴ ꓕꓲ ꓕꓲ ꓣꓳ ꓡꓰ ꓥꓳ ꓐꓯˍ ꓟ ꓬꓲ-ꓢꓯꓼ ꓡꓰ ꓟꓷꓽ ꓠꓷꓹ ꓝꓸ ꓔ ꓡꓳ꓿ ꓟꓲ ꓠꓯ ꓕꓱ ꓟ ꓗꓪ ꓠꓬ ꓫꓵꓽ ꓧꓪ ꓐꓴ ꓞꓳ ꓤ ꓚ ꓟꓲꓽ ꓗꓪ ꓔꓱꓹ ꓠꓬ ꓕꓯ ꓡꓳꓸ ꓠꓬꓲ ꓗꓷ ꓥꓳ ꓐꓯ ꓕꓯ ꓠꓬ ꓥ ꓘꓶꓻ ꓡꓶꓽ ꓓꓴ ꓙꓳˍ ꓟ ꓐꓯ ꓖꓴ ꓟꓽ ꓓ꓿ ꓮꓽ ꓠꓬꓲ ꓟꓲ ꓠꓯ ꓪꓴꓸ ꓔꓴ ꓗꓪ ꓝꓴꓲ ꓦꓲ ꓠꓬꓲ ꓠꓲꓸ ꓟꓲ ꓗꓪ ꓛꓲ ꓥ ꓟꓲ ꓟꓲ ꓠꓯ ꓕꓱ ꓟ ꓗꓪ ꓘꓶꓻ ꓡꓶꓽ ꓓꓴ ꓥ ꓢꓴ ꓔꓬ ꓟ ꓮꓽ ꓘꓶꓸ ꓕꓱ ꓙꓳ ꓔꓬ ꓡꓳ꓿ ꓗꓪ ꓑꓴꓸ ꓓꓴ ꓕꓱ ꓗꓪ ꓥ ꓚ ꓟꓲꓽ ꓗꓪ ꓔꓱꓹ ꓠꓬꓲ ꓗꓷ ꓕꓯ ꓠꓬ ꓮꓽ ꓠꓱ ꓢꓷꓸ ꓠꓲꓹ ꓙꓳ ꓒ ꓥ ꓪꓰ ꓕꓲ ꓢ ꓔꓯ ꓟꓳꓸ ꓢꓷꓸ ꓢꓴ ꓬꓲ ꓪꓴꓸ ꓧꓪ ꓟꓶ ꓢꓴ ꓕꓲ ꓣꓳ ꓥ ꓠꓬ ꓔꓳ ꓔꓶ ꓮ ꓥ ꓐꓯ ꓮꓸ ꓢꓲ ꓔ ꓐꓯ ꓕꓲ ꓣꓳ ꓟꓲ ꓠꓯ ꓢꓷꓸ ꓠꓲꓹ ꓙꓳ ꓟ ꓥ ꓔ ꓐ ꓓꓻ ꓟ ꓕꓲ ꓣꓳ ꓕꓲ ꓣꓳ ꓡꓰ ꓐꓯ ꓠꓬ ꓮ ꓡꓲ ꓐꓯ ꓔ ꓐꓯ ꓕꓲ ꓕꓱ ꓐꓯ ꓔ ꓐꓴ ꓓꓴ ꓥ꓿ ꓪꓰ ꓕꓲ ꓢ ꓠꓬ ꓥ ꓢꓷꓸ ꓠꓲꓹ ꓪꓰ ꓕꓲ ꓢ ꓕꓱ ꓟ ꓠꓬ ꓞꓳ ꓤ ꓡꓲꓽ ꓒꓰꓼ ꓚꓱꓹ ꓒꓰꓼ ꓔꓯ ꓐꓬ ꓡꓰ ꓝꓲˍ ꓟ ꓔꓯ ꓧꓪꓸ ꓡꓰ ꓟꓽ ꓘꓴ ꓓꓴ꓿ ꓢꓷꓸ ꓠꓲꓹ ꓟꓲ ꓠꓯ ꓢꓷꓸ ꓠꓲꓹ ꓪꓰ ꓕꓲ ꓢ ꓮ ꓟꓬ ꓛꓲ ꓙꓳ ꓐꓯ ꓥ ꓟꓲ ꓞꓳ ꓤ ꓡꓲꓽ ꓒꓰꓼ ꓚꓱꓹ ꓒꓰꓼ ꓐꓬ ꓡꓰ ꓟ ꓕꓱ ꓟ ꓔꓯ ꓗꓽ ꓙ ꓑꓳꓽ ꓙ ꓡꓳꓸ ꓙ ꓟꓽ ꓐꓬ ꓬꓰ ꓢꓲ ꓠꓹ ꓟ ꓗꓽ ꓙ ꓟꓽ ꓐ ꓡ ꓓꓴ꓿ ꓚꓵ ꓥꓳ꓿ ꓠꓲꓹ ꓟꓬ ꓣꓳ ꓦꓬꓼ ꓠꓬꓲ ꓗꓪ ꓢꓷꓸ ꓠꓲꓹ ꓕꓱ ꓟ ꓗꓶꓸ ꓙꓳ ꓡꓳ꓿ ꓔꓯ ꓠꓴ ꓡꓴ ꓬꓯꓼ ꓟꓬ ꓟꓲ ꓙꓳ ꓡ꓿ ꓠꓲꓹ ꓟꓲ ꓤ ꓠꓱ ꓤ ꓥ ꓮꓽ ꓠꓴ ꓐ ꓗꓴ ꓢꓳ ꓢꓳ ꓡ ꓞꓳ ꓥꓳ ꓢꓷꓸ ꓡ ꓥ ꓪꓽ ꓛꓴꓽ ꓟꓽ ꓗꓴꓸ ꓡ ꓞꓳ ꓥꓳ ꓢꓷꓸ ꓡ ꓢꓴ ꓡ ꓢ ꓠꓬꓲ ꓗꓴ ꓡꓶꓽ ꓡꓶꓽ ꓗꓴ ꓤ ꓠꓱ ꓕꓲ ꓕꓲ ꓣꓳ ꓣꓳ ꓟ ꓕꓳ ꓡ ꓢ ꓟꓽ ꓖꓶ ꓗꓹ ꓠꓬ ꓬꓲ ꓐꓹ ꓐ ꓕꓳ ꓡ ꓬꓲ ꓟꓹ ꓟ ꓕꓳ ꓡ ꓢ ꓟꓽ ꓖꓶ ꓗꓹ ꓠꓬ ꓮꓸ ꓚꓵ ꓟꓽ ꓟꓽ ꓛꓵꓽ ꓙꓽ ꓟꓽ ꓙꓽ ꓶ ꓮ ꓗꓪ ꓥꓴ ꓥꓴ ꓬꓰ ꓕꓳ ꓢ ꓖꓶ ꓦꓯ ꓢꓲ ꓡꓲ ꓟꓳ꓿ ꓤ ꓠꓱ ꓤ ꓞꓳ ꓫꓵꓽ ꓤ ꓗꓪ ꓞꓲ ꓗꓷ ꓕꓱ ꓡꓱ ꓣꓱꓽ ꓐ ꓡ ꓐꓯ ꓦꓲ ꓠꓲꓹ ꓟꓲ ꓢꓷꓸ ꓠꓲꓹ ꓕꓱ ꓡꓱ ꓙꓳ ꓡꓳ꓿ ꓖꓳ ꓡꓱ ꓥ ꓟꓲ ꓞꓳ ꓤ ꓡꓲꓽ ꓒꓰꓼ ꓕꓱ ꓟ ꓔꓯ ꓐꓬ ꓡꓰ ꓝꓲˍ ꓟ ꓞꓳ ꓤ ꓡꓲꓽ ꓚꓱꓹ ꓕꓱ ꓟ ꓔꓯ ꓟꓶꓽ ꓬꓰ ꓚꓬ ꓟ ꓔꓯ ꓗꓽ ꓙ ꓐ ꓡ ꓗꓽ ꓙ ꓟꓽ ꓐ ꓡ꓿ ꓢꓷꓸ ꓠꓲꓹ ꓠꓬ ꓙꓳ ꓡ ꓥꓳ꓿ ꓮ ꓡꓲ ꓞꓳ ꓤ ꓡꓲꓽ ꓮꓽ ꓘꓶꓸ ꓐꓬ ꓡꓰ ꓪꓽ ꓒꓴ ꓢꓷꓸ ꓠꓲꓹ ꓙꓳ ꓒ ꓕꓲ ꓣꓳ ꓔꓳ ꓔꓶ ꓥ ꓗꓰ ꓡꓳ ꓐꓷ ꓐꓯ ꓫꓵ ꓕꓲ ꓣꓳ ꓙꓳ꓿ ꓬꓲ ꓕꓲ ꓣꓳ ꓗꓪ ꓝꓳꓸ ꓥ ꓟꓲ ꓬꓲ ꓕꓲ ꓘꓶꓽ ꓐꓯ ꓔ ꓟ ꓕꓱ ꓡꓱ ꓐꓯ꓿ ꓬꓲ ꓡꓰ ꓐꓯ ꓟ ꓠꓬ ꓟꓲ ꓠꓯ ꓝꓮꓲ ꓕꓲ ꓧꓪꓹ ꓢꓰꓼ ꓡꓯꓽ ꓘꓳˍ ꓟ ꓗꓪ ꓠꓬ ꓞꓳ ꓤ ꓮ ꓔꓲꓸ ꓤ ꓡꓰ ꓙꓰ ꓡꓰ ꓢꓲ ꓞꓳ ꓤ ꓫꓵꓻ ꓟꓳ ꓔꓯ ꓖꓳ ꓔꓱꓸ ꓟꓽ ꓐ ꓡ ꓕꓲ ꓧꓪꓹ ꓗꓷ ꓡꓰ ꓥꓳ ꓓꓳ꓿ ꓕꓱ ꓝꓲ ꓗꓪ ꓗꓳꓸ ꓡ ꓟ ꓦ ꓐ ꓠꓬꓲꓽ ꓢ ꓟ ꓕꓯ ꓗꓷ ꓡꓰ ꓔ ꓑ ꓗꓷ ꓡꓰ ꓠꓶꓽ ꓟ ꓔꓯ ꓟꓳꓸ ꓗꓪ ꓫꓵꓽ ꓪ ꓗꓷ ꓙꓳ ꓡꓯ ꓥꓳ꓿ ꓟꓽ ꓒꓴ ꓕꓲ ꓒꓳꓹ ꓚꓳ ꓐꓯ ꓠꓬ ꓗꓷ ꓡꓰ ꓠꓶꓽ ꓕꓱ ꓟ ꓔꓯ ꓬꓲ ꓧꓶꓽ ꓣꓴ ꓓꓴ ꓥꓳ꓿ ꓢꓪ ꓦꓲ ꓠꓬꓲ ꓡꓲ ꓗꓪ ꓚꓳ ꓥ ꓟꓲ ꓥ ꓮꓽ ꓘꓶꓸ ꓓꓵ ꓙꓽ ꓖꓶ ꓡ꓿ ꓗꓳ ꓡꓱ ꓥ ꓟꓲ ꓠꓱꓸ ꓐꓯꓼ ꓟꓵꓽ ꓢꓴ ꓒ ꓕꓲ ꓑ ꓕꓱ ꓗꓪ ꓚꓳ ꓡꓳ ꓗꓪ ꓔꓬ ꓟ ꓕꓯ ꓟꓵꓽ ꓟꓽ ꓐꓯ ꓥ꓾ ꓕꓱ ꓗꓪ ꓡꓳꓸ ꓟꓵꓽ ꓟꓽ ꓐꓯ ꓕꓱ ꓗꓪ ꓚꓳ ꓡꓳ ꓗꓪ ꓔꓬ ꓟ ꓕ ꓑꓳꓸ ꓗꓪ ꓑꓳꓸ ꓕ ꓐꓽ ꓖꓳ ꓐꓽ ꓗꓪ ꓔꓬ ꓟ ꓥ ꓗꓷ ꓡꓰ ꓟꓵꓽ ꓕ ꓐꓽ ꓖꓳ ꓐꓽ ꓔꓬ ꓢꓴ ꓠꓬ ꓮꓽ ꓘꓶꓸ ꓙꓳ ꓬꓰ꓿ ꓗꓪ ꓒꓴ ꓠꓬꓲ ꓗꓪ ꓚꓳ ꓫꓵꓽ ꓪ ꓐꓯ ꓥ ꓟꓲ ꓕꓱ ꓟ ꓕ ꓚꓳ ꓔꓯ ꓔꓯ ꓬꓲ ꓖꓶ ꓖꓶ ꓜꓲ ꓟ ꓩꓴ ꓟ ꓑꓳꓽ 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 ꓕꓲ ꓔꓯ ꓮ ꓟꓶ ꓗꓽ ꓗꓽ ꓟ ꓐ ꓡꓳ ꓡꓯ꓿ ꓖꓳ ꓕꓯ ꓠꓬꓲ ꓕꓲ ꓖꓶ ꓢꓴ ꓟ ꓢꓯꓼ ꓡꓰ ꓟꓳꓸ ꓔ ꓖꓳ ꓡ ꓙꓵꓽ ꓮ ꓡꓲ ꓕꓲ ꓮ ꓡꓲ ꓕꓲ ꓗꓪ ꓟ ꓔꓯ ꓮ ꓡꓲ ꓐꓬ ꓬꓲ ꓛꓲ ꓠꓹ ꓟ ꓙꓵꓽ ꓙꓽ ꓗꓷ ꓔ ꓖꓳ ꓡ꓿ ꓠꓬꓲ ꓕꓲ ꓖꓶ ꓑꓳꓽ ꓑꓳꓽ ꓡ ꓠꓯ ꓕꓲ ꓡꓯ꓿ ꓮ ꓡ ꓞꓳ ꓡ ꓥ ꓟꓽ ꓢꓷꓸ ꓞꓹ ꓟꓲ ꓟꓲ ꓠꓯ ꓞꓳ ꓙꓽ ꓙꓽ ꓞꓹ ꓡ ꓥ ꓟꓽ ꓢꓷꓸ꓿ ꓗꓪ ꓐꓶꓽ ꓡ ꓕꓯ ꓦꓲ ꓢꓷꓸ ꓧꓳ꓿ ꓐꓶꓽ ꓡ ꓥ ꓟꓲ ꓞꓲꓼ ꓞꓲꓼ ꓢꓲꓽ ꓐꓶꓽ ꓕꓱ ꓡꓯ ꓕꓱ ꓡꓯ ꓠꓬ ꓧꓹ ꓐꓶꓽ ꓡ ꓟ ꓗꓪ ꓔꓴ ꓦꓲ ꓠꓬꓲ ꓟꓲꓽ ꓟꓲꓽ ꓦꓲ ꓙꓱꓽ ꓑꓰꓹ ꓕ ꓑꓳꓸ ꓬꓲ ꓠꓻ ꓫꓵꓽ ꓖꓳ ꓟ ꓡ ꓦꓲ ꓞꓳ ꓤ ꓔꓯ ꓧꓶ ꓒꓬꓽ ꓟꓶ ꓡꓰ ꓢꓲ ꓒ ꓢꓴ ꓧꓪ ꓐꓴ ꓖꓪ ꓑꓳꓸ ꓓꓴ ꓕꓱ ꓗꓪ ꓥ ꓪꓽ ꓒꓴ ꓢꓷꓸ ꓠꓲꓹ ꓙꓳ ꓒ ꓡꓰ ꓐꓯˍ ꓟꓲ ꓠꓬ ꓟꓲ ꓠꓯ ꓝꓮꓲ ꓕꓲ ꓧꓪꓹ ꓫꓵꓽ ꓡꓯꓽ ꓧꓪ ꓟ ꓘꓴꓽ ꓠꓯꓸꓼ ꓗꓪ ꓞꓳ ꓤ ꓮꓸ ꓔꓲꓸ ꓤ ꓡꓰ ꓙꓰ ꓡꓰˍ ꓥꓳ꓿ ꓞꓳ ꓤ ꓙꓰ ꓡꓰˍ ꓟ ꓠꓬ ꓞꓳ ꓤ ꓫꓴ ꓟꓳ ꓔꓯ ꓖꓳ ꓔꓱꓹˍ ꓟ ꓗꓪ ꓖꓳ ꓔꓱꓹ ꓟꓽ ꓐ ꓡ ꓕꓲ ꓧꓪꓹ ꓗꓷ ꓡꓰ꓿ ꓪꓽ ꓒꓴ ꓢꓷꓸ ꓠꓲꓹ ꓙꓳ ꓒ ꓝꓮꓲ ꓠꓬ ꓗꓷ ꓠꓯ ꓔꓲ ꓡꓰ ꓔꓯ ꓕꓲ ꓥ ꓡꓰ ꓐꓯˍ ꓟ ꓠꓬ ꓡꓰ ꓐꓯˍ ꓕꓯ ꓠꓬ ꓞꓳ ꓤ ꓢꓰꓼ ꓡꓯꓽ ꓘꓳˍ ꓟ ꓔꓯ ꓞꓳ ꓤ ꓡꓰ ꓢꓰꓼ ꓡꓯꓽ ꓘꓳˍ ꓟ ꓔꓯ ꓟꓽ ꓠꓽ ꓡꓰ ꓞꓲ ꓥꓳ ꓐꓯ ꓠꓬ ꓠꓽ ꓡꓰ ꓞꓲ ꓟꓽ ꓐ ꓡ ꓥꓳ ꓐꓯ ꓠꓬ ꓢꓰꓼ ꓡꓯꓽ ꓘꓳˍ ꓟ ꓡꓰ ꓞꓳ ꓤ ꓔꓯ ꓟꓶꓽ ꓬꓲ ꓞꓲ ꓞꓲ ꓥꓳ꓿ ꓗꓷ ꓠꓬ ꓬꓲ ꓐꓯˍ ꓟ ꓠꓬ ꓠꓬꓲꓸ ꓠꓬꓲꓸ ꓤ ꓮꓽ ꓫꓵ ꓕꓽ ꓐꓯ ꓟꓲ ꓠꓯ ꓕꓱ ꓟ ꓗꓪ ꓠꓬ ꓞꓳ ꓤ ꓗꓪ ꓙꓳ ꓞꓳ ꓤ ꓡꓰ ꓢꓰꓼ ꓡꓯꓽ ꓘꓳˍ ꓟ ꓔꓯ ꓕꓽ ꓢꓰꓼ ꓡꓯꓽ ꓘꓳ ꓡꓯ ꓠꓽ ꓶꓻ ꓡ ꓟ ꓧꓶ ꓕꓱ ꓟ ꓟꓽ ꓬꓰ ꓥꓳ ꓐꓯ ꓠꓬ ꓢꓰꓼ ꓡꓯꓽ ꓘꓳˍ ꓟ ꓗꓪ ꓚꓳ ꓞꓳ ꓤ ꓔꓯ ꓒꓬꓼ ꓟꓶ ꓡꓰ ꓢꓰ ꓢꓪ ꓠꓬ ꓫꓬꓹ ꓧꓪ ꓐꓴ ꓟꓲ ꓠꓯ ꓗꓪ ꓢꓲ ꓡꓲ ꓟ ꓙꓳ ꓠꓹ ꓠꓹ ꓗꓹ꓿ ꓟꓲ ꓠꓯ ꓕꓱ ꓟ ꓗꓪ ꓢꓲ ꓡꓲ ꓟ ꓙꓳ ꓠꓹ ꓠꓹ ꓗꓹ꓿ ꓡꓴꓽ ꓘꓹ ꓔꓳ 21 ꓕꓱ 10 ꓝꓲꓸ ꓗꓪ ꓐꓰ 11 ꓝꓲꓸ ꓗꓪ ꓟꓸ ꓖꓶ ꓔ ꓟ ꓠꓬ ꓞꓳ ꓫꓵꓽ ꓞꓳ ꓙꓰ ꓖꓳ ꓡꓯꓽ ꓘꓳ ꓔꓴ ꓡ ꓡꓳ꓿ ꓗꓴꓷꓼ ꓞꓳ ꓗꓴꓷꓼ ꓓꓶꓽ ꓡꓯꓽ ꓘꓳ ꓔꓴ ꓡ ꓡꓳ꓿ ꓟꓵꓽˍ ꓟꓲ ꓮꓽ ꓘꓶꓸ ꓓꓵ ꓡ ꓥꓳ꓿ ꓕꓲ ꓖ ꓕꓲ ꓔꓳꓸ ꓗꓪ ꓦꓰꓼ ꓟꓷꓼ ꓘꓳꓼ ꓐꓰ ꓠꓻ ꓓꓱꓽ ꓟꓲ ꓓꓳ ꓡ ꓥꓳ꓿ ꓝꓮꓲ ꓕꓲ ꓟꓵꓽ ꓟꓵꓽ ꓝꓮꓲ ꓟꓵꓽ ꓪꓴꓽ ꓗꓪ ꓥ ꓟꓲ ꓢꓷꓸ ꓡꓰ ꓓꓴ ꓥ ꓟꓲ ꓓꓳ ꓡ ꓥꓳ꓿ ꓕꓲ ꓖ ꓕꓲ ꓔꓳꓸ ꓗꓪ ꓠꓬ ꓦꓰꓽ ꓟꓶꓽ ꓘꓳˍ ꓐꓰ ꓠꓻ ꓓꓱꓽˍ ꓟꓲ ꓓꓳ ꓡ ꓢꓲ ꓠꓬꓲ ꓝꓮꓲ ꓟꓴꓽ ꓗꓪ ꓗꓪ ꓐꓰ ꓟꓬ ꓑꓬ ꓓꓴ ꓜꓲꓻ ꓣꓴꓽ ꓓꓴ ꓬꓲ ꓓꓽ ꓟ ꓟꓳꓸ ꓖꓶ ꓡ ꓥꓳ ꓓꓴ꓿ ꓖꓳ ꓟ ꓠꓬ ꓡꓴꓽ ꓘꓹ ꯊꓳ ꓪꓴꓽ ꓗꓪ ꓟꓲ ꓕꓯꓽ ꓢꓲ ꓗꓪ ꓒꓬꓱꓼ ꓡ ꓠꓹ ꓟ ꓬꓰ-ꓢꓴ ꓝꓮꓲ ꓕꓲ ꓧꓪꓹ ꓬꓲꓼ ꓡ ꓟ ꓟꓽ ꓬꓲꓼ ꓡ ꓧꓶꓸ ꓕꓯ ꓗꓪ ꓒꓬꓱꓼ ꓡ ꓠꓹ ꓟ ꓔꓯ ꓟꓳꓸ ꓐꓳ ꓔ ꓟ ꓥꓳ꓿ ꓮ ꓕꓲ ꓠꓬꓲ ꓫꓵꓽ ꓧꓪ ꓐꓴ ꓕꓱ ꓟꓬ ꓫꓵꓽ ꓔꓯ ꓣꓳ ꓡꓳꓸ ꓠꓬꓲ ꓗꓷ ꓕꓯ ꓟꓲ ꓠꓯ ꓕꓱ ꓟ ꓗꓪ ꓣꓳ ꓓꓵꓽ ꓙ ꓠꓬꓲ ꓠꓬ ꓢꓲ ꓡꓲ ꓟ ꓣꓳ ꓠꓹ ꓠꓹ ꓗꓹ ꓗꓷ ꓡꓰ ꓓꓳ ꓕꓲ ꓫꓵꓽ ꓙꓳˍ ꓟ ꓠꓬ ꓟꓲ ꓠꓯ ꓞꓳ ꓤ ꓠꓬ ꓢꓲ ꓡꓲ ꓟ ꓮ ꓡꓲ ꓗꓪ ꓚꓳ ꓗꓪ ꓟꓶ ꓓꓻ ꓡ꓿ ꓮ ꓡꓲ ꓗꓪ ꓐꓰ ꓧꓪ ꓠꓯꓹ ꓡ꓿ ꓣꓳ ꓞꓳ ꓤ ꓫꓬꓼ ꓪꓽ ꓗꓪ ꓐꓰ ꓫꓬꓼ ꓕꓵꓼ ꓢꓲ ꓢꓲ ꓡꓲ ꓟ ꓔꓯ ꓧꓪ ꓟꓶˍ ꓟ ꓠꓬ ꓮ ꓡꓲ ꓥ ꓟꓲ ꓧꓪ ꓟꓶ ꓡꓰ ꓟꓽ ꓓ꓿ ꓫꓬꓹ ꓧꓪ ꓐꓴ ꓠꓴ ꓧꓪ ꓠꓬꓲ ꓛꓳ ꓠꓲꓸ ꓐꓯ ꓪ ꓕꓯ ꓐꓯ ꓠꓲꓸ ꓟꓬ ꓣꓳ ꓕꓲ ꓦꓲ ꓘꓴꓽ ꓠꓯꓸꓼ ꓗꓪ ꓤ ꓖꓴ ꓤ ꓟꓶ ꓦꓲ ꓢꓲ ꓒꓽ ꓦꓲ ꓢꓲ ꓟ ꓕꓲ ꓦꓲ ꓡ ꓞꓳ ꓬꓲ ꓢꓲ ꓡꓲ ꓟ ꓧꓪ ꓟꓶ ꓟꓽ ꓓ ꓬꓲ ꓕꓲ ꓪꓽ ꓡ ꓧꓳ ꓓꓴ ꓐꓯ ꓡ ꓧꓳ ꓓꓴ ꓮꓽ ꓘꓶꓸ ꓙꓳ ꓔꓬ꓿ ꓪꓴ-ꓢ ꓟꓽ ꓙꓳ ꓐꓯ ꓠꓬ ꓪꓴ-ꓢ ꓣꓳ ꓦꓲ ꓘꓴꓽ ꓠꓯꓸꓼ ꓗꓪ ꓟꓽ ꓙꓵꓽ ꓔꓬ ꓝꓲ ꓥꓳ ꓐꓯ ꓠꓬ ꓪꓴ-ꓢ ꓔꓯ ꓣꓳ ꓦꓲ ꓘꓴꓽ ꓠꓯꓸꓼ ꓗꓪ ꓟ ꓢꓲ ꓡꓲ ꓟ ꓪ ꓔꓲ ꓟꓽ ꓣꓱꓽ ꓝꓲ ꓥꓳ ꓐꓯ ꓠꓬ ꓣꓳ ꓦꓲ ꓘꓴꓽ ꓗꓪ ꓧꓶ ꓢꓲ ꓡꓲ ꓟ ꓟꓽ ꓙꓳ꓿ ꓞꓳ ꓡ ꓧꓳ ꓓꓴ ꓡꓰ ꓥꓳ꓿ ꓪꓴꓸ ꓠꓬꓲ ꓢꓲ ꓡꓲ ꓟ ꓕꓱ ꓟ ꓣꓳ ꓡꓰ ꓗꓪ ꓞꓳ ꓗꓪ ꓞꓳ ꓤ ꓗꓷ ꓗꓽ ꓧꓪ ꓔꓬ ꓢꓲ ꓡꓲ ꓟ ꓙꓳ ꓠꓹ ꓟ ꓥ꓿ ꓮ ꓥꓪ ꓟꓬꓱꓽ ꓕꓱ ꓗꓪ ꓬꓰ ꓔꓬ ꓐꓯ ꓢꓲ ꓠꓬꓲ ꓕꓲ ꓐꓱ ꓐꓱ ꓟ ꓐꓳ ꓡꓰ ꓞꓹ ꓟꓬꓱꓽ ꓔꓯ ꓗꓷ ꓓꓳ ꓤ ꓠꓱꓸ ꓐꓯ ꓕꓲ ꓐꓯ ꓕꓲ ꓗꓹ ꓗꓪ ꓞꓹ ꓬꓰ ꓢꓲ ꓡꓲ ꓟ ꓙꓳ ꓑ ꓟꓽ ꓙꓳ ꓗꓪ ꓗꓪ ꓙꓳ꓿ ꓟꓲ ꓠꓯ ꓗꓪ ꓠꓬ ꓧꓪ ꓟꓳ ꓟꓽ ꓓꓳ ꓥ꓿ ꓮ ꓟꓶ ꓠꓬꓲꓸ ꓠꓬꓲ ꓠꓬ ꓢꓲ ꓒꓽ ꓬꓰ-ꓢꓴ ꓬꓲ ꓪꓴꓸ ꓕꓲ ꓧꓪꓹ ꓞꓳ ꓫꓵꓽ ꓥ꓾ ꓞꓳ ꓫꓵꓽ ꓤ ꓒꓬꓱꓼ ꓡ ꓢꓲ ꓠꓬꓲ ꓥ ꓒꓬꓱꓼ ꓡ ꓗꓷ ꓟ ꓔꓯ ꓣꓳ ꓝꓲꓸ ꓟꓶ ꓓꓴ ꓒꓽ ꓬꓰ ꓔꓬ ꓡꓳ꓿ ꓖꓳ ꓟ ꓡꓰ ꓐꓰ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓟ ꓔꓯ ꓠꓲꓹ ꓟ ꓪꓴꓸ ꓓꓵ ꓗꓪ ꓗꓷ ꓔ ꓢꓲ ꓠꓬꓲ ꓦꓴ ꓠꓬꓹ ꓓꓴ ꓬꓰ ꓡꓯ꓿ ꓬꓲ ꓪꓴꓸ ꓕꓲ ꓧꓪꓹ ꓬꓰ-ꓢꓴ ꓢꓲ ꓡ ꓟ ꓠꓬ ꓠꓲꓹ ꓟꓲ ꓢꓲ ꓡ ꓗꓷꓳ꓿ ꓖꓳ ꓢꓲ ꓠꓲꓹ ꓟꓲ ꓬꓰ ꓪꓴꓽ ꓠꓬ ꓖꓳ ꓟ ꓔꓯ ꓝꓲꓸ ꓟꓶ ꓦꓲ ꓔꓯ ꓫꓱꓸ ꓖꓶ ꓓꓳ ꓟꓳꓸ ꓟꓬꓱ ꓓꓳꓽ ꓖꓶ ꓔꓬ꓿ ꓖꓳ ꓥ ꓟꓲ ꓢꓲ ꓒꓽ ꓬꓰ-ꓢꓴ ꓝꓮꓲ ꓪꓴꓽ ꓔꓯ ꓐꓯ ꓔ ꓖꓶ ꓬꓰ ꓟ ꓠꓬ ꓝꓮꓲ ꓕꓲ ꓧꓪꓹ ꓬꓰ ꓡ ꓬꓰ꓿ ꓝꓮꓲ ꓕꓲ ꓧꓪꓹ ꓡ ꓢꓲ ꓠꓬꓲ ꓮ ꓪꓴꓽ ꓔꓯ ꓧꓳꓽ ꓡ ꓥꓳ ꓔꓯ꓿ ꓥꓪ ꓠꓬꓲ ꓬꓰ-ꓢꓴ ꓝꓮꓲ ꓕꓲ ꓧꓪꓹ ꓡ ꓟ ꓔꓯ ꓮꓽ ꓣꓳ ꓬꓲ ꓧꓹ ꓠꓬꓲ ꓟ ꓓꓳ ꓗꓷ ꓔ ꓢꓲ ꓠꓬꓲ ꓬꓲ ꓟꓷꓽ ꓠꓷꓹ ꓝꓸ ꓘꓶꓽ ꓕꓱ ꓟ ꓔꓯ ꓮꓽ ꓣꓳ ꓦꓴ ꓠꓬꓹ ꓓꓴ ꓬꓰ ꓡꓯ꓿ ꓬꓲ-ꓢ-ꓬ ꓡꓰ ꓟꓷꓽ ꓠꓷꓹ ꓝꓸ ꓔ ꓟ ꓠꓬ ꓮꓽ ꓙꓵ ꓒꓬꓱꓼ ꓡ ꓖꓳ꓿ ꓔꓯ ꓠꓬꓲ ꓢꓲ ꓡꓲ ꓟ ꓪ ꓔꓲ ꓐꓯ ꓟꓴ ꓢ ꓟꓽ ꓒꓬꓱꓼ ꓟꓲ ꓔꓯ ꓫꓴ ꓗꓪ ꓒꓬꓱꓼ ꓡ ꓠꓬꓲ ꓟꓲ ꓮꓽ ꓪꓴꓽ ꓠꓯꓸꓼ ꓗꓪ ꓥ ꓟꓲ ꓪꓴ-ꓢ ꓬꓲ ꓢꓲ ꓡꓲ ꓟ ꓪ ꓔꓲ ꓣꓱꓽ ꓔꓬ ꓥꓳ꓿ ꓥ ꓮꓽ ꓠꓱ ꓮꓸ ꓓꓯ ꓦꓬꓼ ꓠꓬꓲ ꓗꓪ ꓚꓳ ꓢꓲ ꓒꓽ ꓬꓰ-ꓢꓴ ꓦꓬꓼ ꓠꓬꓲ ꓗꓪ ꓛꓲ ꓟꓲ ꓠꓯ ꓞꓳ ꓤ ꓠꓬ ꓚꓱꓸ ꓙ ꓢꓴ ꓚꓱꓸ ꓢꓲ ꓒꓽ ꓥ ꓚꓱꓸ ꓢꓲ ꓒꓽ ꓔꓯ ꓗꓪ ꓩꓴ ꓡ ꓟ ꓟꓶ ꓫꓵ ꓫꓵ ꓙꓳˍ ꓟ ꓥꓳ꓿ ꓕꓱ ꓟ ꓠꓬ ꓞꓳ ꓤ ꓚ ꓟꓲꓽ ꓗꓪ ꓥ ꓟꓲ ꓐꓳ ꓚꓲ ꓔ ꓗꓷ ꓫꓵꓽ ꓥ꓿ ꓥꓪ ꓝꓲ ꓟꓶ ꓝꓲ ꓞꓲꓼ ꓐꓯ ꓕꓯ ꓠꓬ ꓪꓴ-ꓢ ꓠꓬ ꓢꓯꓼ ꓕꓳ ꓗꓪ ꓣꓳ ꓔꓳꓸ ꓠꓬꓲ ꓗꓷ ꓕꓯ ꓪꓴ-ꓢ ꓬꓲ ꓔꓲ ꓪꓴꓸ ꓕꓳ ꓗꓪ ꓞꓳ ꓤ ꓐꓰ ꓕꓲ ꓪꓺꓼ ꓔꓬ꓿ ꓞꓳ ꓤ ꓔꓯ ꓕꓲ ꓦꓬꓼ ꓡꓰ ꓕꓲ ꓦꓬꓼ ꓙꓻ ꓡꓯꓽ ꓘꓳ ꓡ꓿ ꓗꓪ ꓟꓲ ꓞꓳ ꓤ ꓝꓴꓲ ꓬꓰ ꓗꓷ ꓕꓲ ꓠꓬꓲ ꓗꓪ ꓚꓳ ꓪꓴ-ꓢ ꓠꓬ ꓞꓳ ꓤ ꓐꓰ ꓙꓻ ꓡꓯꓽ ꓘꓳ ꓟ꓿ ꓢꓯꓼ ꓕꓳ ꓗꓪ ꓣꓳ ꓟ ꓕꓳ ꓐꓯ ꓠꓬ ꓝꓴꓲ ꓙꓳ ꓢꓴ ꓗꓷ ꓟ ꓑꓶꓸ ꓓꓴ ꓪꓴ-ꓢ ꓐꓰ ꓙꓻ ꓡꓯꓽ ꓘꓳ ꓟ ꓠꓳ꓿ ꓬꓳ-ꓦ ꓕꓳ ꓢ ꓔꓱꓹ ꓮ ꓣꓳ ꓟ ꓕꓳ ꓢ ꓔꓱꓹ ꓠꓬꓲ ꓢꓲ ꓢ ꓞꓳ ꓐꓯ ꓠꓬ ꓮꓽ ꓙꓵ ꓢꓴ ꓠꓬ ꓝꓴꓲ ꓬꓰ ꓗꓷ ꓢꓲ ꓠꓬꓲ ꓪꓴ-ꓢ ꓟꓬꓱ ꓓꓳꓽ ꓔꓯ ꓡꓯꓼ ꓟꓽ ꓛꓲ ꓪꓴ-ꓢ ꓔꓯ ꓧꓪ ꓟꓶ ꓟꓽ ꓓꓳ꓿ ꓪꓴ-ꓢ ꓐꓰ ꓗꓷ ꓶ ꓡꓰꓳ꓿ ꓥꓪ ꓤ ꓠꓱ ꓮ ꓕꓯ ꓥꓪ ꓮ ꓟ ꓗꓪ ꓚꓳ ꓪ ꓗꓷ ꓤ ꓟꓲ ꓚ ꓟꓸ ꓖꓶ ꓡ ꓪꓳ ꓫꓵꓽ ꓤ ꓠꓱ ꓥꓪ ꓗꓷ ꓠ ꓠꓹ ꓠꓬꓲ ꓠꓬꓲ ꓫꓵ ꓔꓬ ꓖꓳ ꓕꓯ ꓖꓳ ꓟ ꓥ ꓟꓲ ꓪꓴ-ꓢ ꓡꓰ ꓙꓽ ꓖꓶ ꓔ ꓟ ꓕꓲ ꓫꓵꓽ ꓐꓯ ꓶ ꓐꓯ ꓓꓽ ꓥꓳ ꓕꓯ ꓡꓰ ꓤ ꓠꓱ ꓮ ꓕꓯ ꓡꓰ ꓪꓴ ꓔꓯ ꓮ ꓡꓲ ꓐꓯ ꓪꓴꓸ ꓠꓱꓸ ꓗꓪ ꓠꓲꓹ ꓟ ꓗꓪ ꓗꓷ ꓔ ꓖꓶ ꓟ ꓕꓲ ꓫꓵꓽ ꓥꓪ ꓟ ꓡꓰ ꓥꓪ ꓔꓯ ꓚ ꓟꓸ ꓖꓶ ꓟ ꓡꓰ ꓐꓯ ꓪ ꓔꓯ ꓠꓬ ꓮ ꓠꓱ ꓔꓯ ꓠꓬ ꓮ ꓣꓳ ꓪꓴ-ꓢ ꓠꓬ ꓮ ꓣꓳ ꓦꓲ ꓒ ꓟꓶ ꓓꓳ ꓚ ꓥ ꓓꓳ꓿ ꓥ ꓗꓪ ꓐꓳ ꓥꓪ ꓟ ꓚ ꓟꓸ ꓖꓶ ꓟ ꓕꓱ ꓟ ꓠꓬ ꓟꓽ ꓦ ꓡꓴ ꓕꓯ ꓠꓲꓽ ꓡ ꓞꓳ ꓬꓲ ꓔꓬ ꓕꓯ ꓮ ꓣꓳ ꓪꓴ-ꓢ ꓠꓬ ꓦꓲ ꓒ ꓟꓶ ꓓꓳ ꓚ ꓥ꓿ ꓖꓳ ꓡꓱ ꓥ ꓟꓲ ꓮ ꓡꓲ ꓐꓯ ꓦꓲ ꓘꓴ ꓠꓯꓸ ꓗꓪ ꓮ ꓟ ꓣꓱꓽ ꓢꓴ ꓕꓲ ꓧꓳꓽ ꓟ ꓠꓬ ꓬꓲ ꓤ ꓠꓱ ꓐꓴ ꓘꓰꓽ ꓘꓰꓽ ꓬꓲ ꓤ ꓠꓱ ꓘꓰꓽ ꓤꓲꓽ ꓫꓵꓹ ꓕꓯ ꓬꓲ ꓤ ꓠꓱ ꓥ ꓟꓽ ꓕꓲ ꓜꓲꓽ ꓗꓷ ꓡꓰ ꓕꓯ ꓪꓴ-ꓢꓺꓳ ꓪꓴ-ꓢꓺꓳ ꓘꓴꓻ ꓓꓳ ꓥ ꓕꓯ ꓶ ꓠꓲꓹ ꓟ ꓦꓶ ꓓꓳ ꓙꓳ ꓪꓴ-ꓢꓺꓳ ꓘꓴꓻ ꓓꓳ꓿ ꓗꓰꓽ ꓕꓲ ꓟ ꓗꓰꓽ ꓶ ꓪꓴ-ꓢꓺꓳ ꓘꓴꓻ ꓓꓳ꓿ ꓤꓲꓽ ꓕꓲ ꓟ ꓫꓵꓻ ꓶ ꓪꓴ-ꓢꓺꓳ ꓘꓴꓻ ꓓꓳ꓿ ꓮ ꓔꓯ ꓪꓴ-ꓢ ꓠꓸ ꓟꓲ ꓦꓲ ꓘꓰꓳ ꓐꓯ ꓓꓳ ꓠꓽ ꓟꓳꓸ ꓟ ꓔꓯ ꓬꓲ ꓔꓯ ꓑꓳꓸ ꓟ ꓠꓬ ꓧꓪ ꓟꓳ ꓓꓳ ꓪꓴ-ꓢ ꓡꓯ꓿ ꓥ ꓢꓲ ꓕꓲ ꓐꓱ ꓕꓲ ꓐꓱ ꓟ ꓬꓲ ꓚ ꓟꓲ ꓕꓱ ꓟ ꓪꓴ ꓕꓲ ꓐꓱ ꓟ ꓠꓬ ꓔꓯ ꓶ ꓥ ꓣꓳ ꓐꓹ ꓟ ꓞꓳ ꓚ ꓟꓸ ꓖꓶ ꓡ ꓟ ꓙꓳ ꓥ ꓟꓲ ꓞꓳ ꓟꓳ ꓕꓲ ꓐꓱ ꓠꓬ ꓢꓷꓸ ꓐꓷ ꓥꓳ꓿ ꓥꓪ ꓐꓯ ꓠꓲꓹ ꓫꓵˍ ꓟ ꓠꓬ ꓪꓴ-ꓢ ꓙꓳˍ ꓥ ꓐꓯˍ ꓟ ꓮ ꓣꓳ ꓞꓳ ꓔꓯ ꓐꓯˍ ꓟ ꓦ ꓡꓱ ꓔꓬ ꓕꓯ ꓡꓰ ꓪꓴ-ꓢ ꓕꓲ ꓣꓳ ꓙꓳˍ ꓡꓳ ꓐꓯˍ ꓟ ꓠꓬ ꓮ ꓪꓴꓽ ꓠꓯꓸꓼ ꓗꓪ ꓙꓳˍ ꓥ꓿ ꓝꓮꓲ ꓖꓶ ꓩꓴ ꓡ ꓟ ꓖꓳ ꓥ ꓟꓲ ꓬꓲ ꓚꓵ ꓟ ꓔꓯ ꓣꓳ ꓣꓳ ꓟꓽ ꓟꓶ ꓪꓴ-ꓢ ꓔꓯ ꓣꓳ ꓕꓱ ꓡꓱ ꓗꓪ ꓚꓳ ꓔꓬ ꓥ꓿ ꓗꓪ ꓚꓳ ꓔꓬ ꓟ ꓬꓲ ꓢꓷꓸ ꓓꓴ ꓪꓴ-ꓢ ꓘꓰꓳ ꓐꓯˍ ꓟ ꓬꓲ ꓢꓷꓸ ꓓꓴ ꓕꓱ ꓡꓱ ꓙꓳ ꓔꓬ ꓡꓳ꓿ ꓝꓮꓲ ꓬꓰ-ꓢꓴ ꓫꓵꓻ ꓢꓲ ꓫꓬꓹ ꓬꓲꓼ ꓡ ꓗꓷ ꓗꓸ ꓠꓯꓸ ꓥ ꓟꓲ ꓟꓴꓽ ꓗꓪ ꓗꓪ ꓔꓯ ꓙꓰꓳ꓿ ꓟꓲ ꓠꓯ ꓞꓳ ꓤ ꓚ ꓟꓲꓽ ꓗꓪ ꓠꓬ ꓬꓰ-ꓢꓴ ꓠꓬ ꓪ ꓔꓲ ꓕꓯꓽ ꓢꓲ ꓟ ꓪ ꓔꓲ꓾ ꓢꓲꓽ ꓒ ꓕꓯꓽ ꓢꓲ ꓟ ꓢꓲꓽ ꓒ꓾ ꓙꓴꓽ ꓪ ꓗꓪ ꓢꓲꓽ ꓒ ꓙꓴꓽ ꓪ ꓗꓪ ꓐꓰ ꓝꓮꓲ ꓠꓬꓲꓽ ꓧꓪꓹ ꓕꓲ ꓧꓪꓹ ꓬꓲ ꓡ ꓥꓳ꓿ ꓖꓳ ꓟ ꓔꓯ ꓮꓽ ꓣꓳ ꓙꓲ-ꓢꓴ ꓥꓳ ꓡꓳ ꓔ ꓓꓴ ꓬꓲꓼ ꓡꓯ꓿ ꓬꓰ-ꓢꓴ ꓠꓬ ꓪ ꓔꓲ ꓕꓯꓽ ꓢꓲ ꓟ ꓪ ꓔꓲ꓾ ꓢꓲꓽ ꓒ ꓕꓯꓽ ꓢꓲ ꓟ ꓢꓲꓽ ꓒ꓾ ꓙꓴꓽ ꓪ ꓙꓳ ꓢꓴ ꓕꓯꓽ ꓢꓲ ꓟ ꓙꓴꓽ ꓪ ꓙꓳ ꓢꓴ꓾ ꓪꓽ ꓠꓬꓲ ꓠꓬꓲ ꓡꓰ ꓟꓴꓽ ꓗꓴꓷꓼ ꓬꓲ ꓬꓯꓼ ꓡ ꓢꓲ ꓠꓬ ꓪꓴꓽ ꓔꓯ ꓧꓳꓽ ꓡ ꓥꓳ ꓕꓱ ꓡꓱ ꓐꓯ꓿ ꓖꓳ ꓠꓬꓲ ꓞꓲꓼ ꓤ ꓧꓪ ꓐꓴ ꓠꓲꓹ ꓟꓯꓼ ꓣꓳ ꓦ ꓡꓱ ꓔꓬ ꓟ ꓬꓰ-ꓢꓴ ꓕꓲ ꓕꓲ ꓣꓳ꓾ ꓠꓲꓹ ꓟꓯꓼ ꓣꓳ ꓐꓱ ꓶ ꓦꓵꓻ ꓔ ꓟ ꓤ ꓔꓲ ꓤ ꓕꓲ ꓕꓳ ꓕꓲ ꓕꓲ ꓣꓳ꓿ ꓢꓲ ꓒꓽ ꓬꓰ-ꓢꓴ ꓠꓬ ꓪꓽ ꓠꓬꓲ ꓖꓴ ꓡꓰ ꓢꓴ ꓣꓳ ꓢꓴ ꓗꓷ ꓟ ꓠꓯꓸꓼ ꓗꓪ ꓓꓵꓽ ꓙꓽ ꓟꓶˍ ꓟ ꓪꓽ ꓙꓱ ꓙ ꓒ꓾ ꓓꓵꓽ ꓙꓽ ꓟꓶˍ ꓟ ꓪꓽ ꓙꓱ ꓙ ꓒ꓾ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ꓿ ꓖꓳ ꓟ ꓠꓬ ꓮꓽ ꓠꓱ ꓬꓰ-ꓢꓴ ꓟꓽ ꓢꓲ ꓡꓯ ꓕꓯ ꓡꓰ ꓬꓲ-ꓢꓯꓼ ꓡꓰ ꓟꓷꓽ ꓠꓷꓹ ꓝꓸ ꓔ ꓟ ꓐꓯ ꓘꓶ ꓥ꓿ ꓖꓳ ꓢꓲ ꓠꓲ ꓬꓲ-ꓢꓯꓼ ꓡꓰ ꓟꓷꓽ ꓠꓷꓹ ꓝꓸ ꓔ ꓟ ꓐꓯ ꓘꓶ ꓕꓱ ꓟ ꓮꓽ ꓚꓵ ꓠꓬꓲ ꓟꓲ ꓢꓲ ꓒꓽ ꓬꓰ-ꓢꓴ ꓠꓯꓸꓼ ꓗꓪ ꓐꓲ ꓡꓰ ꓦꓲ ꓠꓬꓲ ꓝꓮꓲ ꓕꓲ ꓧꓪꓹ ꓡ ꓠꓹ ꓟ ꓔꓯ ꓟꓴ ꓗꓪ ꓣꓳ ꓦ ꓡꓱ ꓢꓲ ꓠꓬꓲ ꓮꓽ ꓣꓳ ꓙꓵꓻ ꓢꓲ ꓠꓬꓲ ꓥꓳ ꓡꓳꓸ ꓔꓯ ꓓꓴ ꓬꓲ ꓡꓯ꓿ ꓬꓲ ꓟꓶꓽ ꓗꓪ ꓢꓲ ꓒꓽ ꓬꓰ-ꓢꓴ ꓠꓬ ꓟꓽ ꓡꓶꓸ ꓟꓽ ꓑ ꓡꓰ꓿ ꓢꓲ ꓒꓽ ꓬꓰ-ꓢꓴ ꓠꓬ ꓮꓽ ꓠꓱ ꓕꓯ ꓮꓽ ꓟꓶ ꓢ ꓖꓪ ꓢ ꓖꓶ ꓟꓽ ꓦꓬꓼ ꓠꓬꓲ ꓗꓪ ꓛꓲ ꓡꓰ ꓟꓽ ꓢꓲ ꓠꓬꓲ ꓬꓲ ꓟꓬꓱ ꓥ ꓟꓲ ꓣꓳ ꓟꓲ ꓠꓯ ꓞꓳ ꓤ ꓐꓱ ꓶ ꓓꓵꓽ ꓙꓽ ꓟꓶ ꓓꓴ ꓥꓳ꓿ ꓟꓲ ꓠꓯ ꓞꓳ ꓤ ꓔꓯ ꓚꓴꓽ ꓬꓲꓹ ꓖꓶ ꓢꓴ ꓖꓪ ꓙꓱ ꓙ ꓒ ꓥꓳ꓿ ꓪꓽ ꓠꓬꓲˍ ꓟ ꓪꓴ-ꓢ ꓪꓴꓽ ꓔꓯ ꓑꓪꓽ ꓙ ꓡꓳꓸ ꓙ ꓢꓴ ꓥꓳ꓿ ꓬꓲ ꓠꓬ ꓪꓴꓽ ꓕꓲ ꓞꓲꓼ ꓕꓲ ꓑ ꓦ ꓡꓱ ꓐꓳ ꓓꓻˍ ꓟ ꓠꓬꓲꓸ ꓪꓴꓽ ꓓꓻˍ ꓟ ꓣꓳ ꓐꓹ ꓐ ꓥꓳ꓿ ꓠꓲꓹ ꓟ ꓗꓪ ꓢꓲ ꓡꓲ ꓟ ꓗꓹ ꓛꓲ ꓟ ꓟꓶ ꓠꓹ ꓟ ꓬꓲ ꓠꓬ ꓢꓲ ꓡꓲ ꓟ ꓪ ꓔꓲ ꓥꓳ꓿ ꓬꓰ-ꓢꓴ ꓔꓯ ꓟꓳꓸ ꓠꓴ ꓧꓳꓹ ꓡ ꓢꓲ ꓠꓬꓲ꓾ ꓬꓰ-ꓢꓴ ꓔꓯ ꓟꓳꓸ ꓗꓪ ꓣꓳ ꓧꓳꓹ ꓡ ꓢꓲ ꓠꓬꓲ꓾ ꓬꓲ ꓔꓯ ꓣꓳ ꓘꓳ ꓣꓴ ꓡꓯ꓿ ꓠꓬꓲꓸ ꓠꓬꓲ ꓠꓴ ꓬꓰ-ꓢꓴ ꓔꓯ ꓘꓳ ꓣꓴ ꓢꓲ ꓠꓴ ꓫꓬꓼ ꓟꓬ ꓢꓲ ꓒꓽ ꓬꓲ ꓝꓲ ꓝꓲ ꓠꓬ ꓠꓴ ꓠꓽ ꓠꓴ ꓕꓲ ꓤꓶꓻ ꓡꓱꓸ ꓗꓪ ꓝꓮꓲ ꓠꓬ ꓠꓴ ꓪꓴꓸ ꓙꓳˍ ꓟ ꓘꓴ ꓠꓯꓸꓼ ꓗꓪ ꓠꓴ ꓟꓬꓱꓽ ꓬꓰˍ ꓟ ꓗꓪ ꓠꓴ ꓦꓬꓼ ꓠꓬꓲ ꓮꓽ ꓙꓵ ꓗꓪ ꓠꓴ ꓕꓲ ꓦꓲ ꓘꓴ ꓠꓯꓸꓼ ꓗꓪ ꓢꓲ ꓡꓲ ꓗꓹ ꓛꓲˍ ꓟ ꓠꓲꓹ ꓒꓴ ꓗꓹ ꓛꓲ ꓕꓳ ꓮ ꓑꓲꓸ ꓟꓶˍ ꓥꓳ꓿ ꓣꓳ ꓐꓱ ꓶ ꓦꓵꓻ ꓡ ꓗꓷ ꓟ ꓢꓲ ꓒꓽ ꓬꓰ-ꓢꓴ ꓕꓲ ꓣꓳ ꓣꓳ ꓠꓬ ꓕꓱ ꓡꓱ ꓗꓹ ꓫꓵꓽ ꓕꓲ ꓣꓳ ꓔꓯ ꓠꓲꓹ ꓟꓯꓼ ꓣꓳ ꓦ ꓡꓱ ꓔꓬ ꓡꓳ꓿ ꓕꓱ ꓡꓱ ꓗꓹ ꓫꓵꓽ ꓕꓲ ꓣꓳ ꓔꓯ ꓣꓳ ꓠꓲꓹ ꓟꓲ ꓑꓮꓲ ꓬꓰ ꓢꓲ ꓠꓬꓲ ꓬꓲ ꓔꓯ ꓫꓱꓸ ꓖꓶ ꓓꓳꓹ ꓟꓴ ꓔꓬ ꓡꓳ꓿ ꓕꓱ ꓟ ꓬꓲ ꓟꓸ ꓟꓲ ꓮꓽ ꓙꓵ ꓠꓲꓹ ꓟꓯꓼ ꓣꓳ ꓠꓲꓹ ꓟ ꓠꓯꓸꓼ ꓗꓪ ꓣꓳ ꓡꓰ ꓢꓲ ꓠꓲ ꓣꓳ ꓐꓱ ꓶ ꓦ ꓗꓪ ꓪꓴꓽ ꓡ ꓓꓴ ꓣꓳ ꓐꓱ ꓶ ꓪꓴ-ꓢ ꓔꓯ ꓢꓷꓸ ꓟ ꓗꓪ ꓟꓬꓽ ꓠꓬꓲ ꓢꓷꓸ ꓔꓲ ꓓꓴ ꓒꓬꓱꓼ ꓡ ꓝꓲ ꓡ ꓐꓰ ꓠꓲꓹ ꓟꓲ ꓠꓯꓼ ꓗꓪ ꓫꓬꓼ ꓖꓶˍ ꓟ ꓕꓱ ꓗꓪ ꓛꓲ ꓥꓳ꓿ ꓪꓴ-ꓢ ꓖꓶ ꓡ ꓫꓴꓸ ꓤ ꓚꓵ ꓢꓴ ꓘꓳ ꓙꓳ ꓟ ꓝꓲ